ꓔꓲ ꓢꓲ ꓠꓬ ꓬꓰ-ꓢꓴ ꓥ ꓡꓳ ꓐꓯˍ ꓟ ꓠꓬ ꓙꓲ-ꓢꓴ ꓢꓷꓸ ꓥ ꓥ꓿ ꓮ ꓡꓲ ꓗꓹ ꓐꓯ ꓠꓬ ꓟ-ꓕꓲ-ꓕꓳ 16 ꓕꓱ 12 ꓝꓲ ꓪ ꓠꓬ ꓥꓪ ꓔꓱꓹ ꓔꓱꓹꓼ ꓐꓰ ꓠꓴ ꓔꓯ ꓐꓯ ꓖꓶ ꓠꓬꓲ ꓠꓴ ꓠꓽ ꓒꓲ-ꓕꓱ ꓥ ꓡꓳ꓿ ꓡꓳ ꓓꓰ ꓕꓲ ꓟ ꓕꓯꓽ ꓢꓲ ꓗꓪ ꓥꓪ ꓘꓴ ꓜꓲ ꓞꓳ ꓔꓯ ꓥꓪ ꓫꓬꓹ ꓔ ꓬꓰ ꓥꓳ꓾ ꓥꓪ ꓔꓶ ꓔ ꓬꓰ ꓥꓳ꓿ ꓟꓸ ꓟꓲ ꓟꓵꓽ ꓪꓽ ꓠꓬꓲˍ ꓟ ꓡꓰ ꓘꓴ ꓜꓲ ꓞꓳ ꓔꓯ ꓧꓪꓸ ꓡꓰ ꓟ ꓓ꓿ ꓥꓪ ꓘꓴ ꓜꓲ ꓞꓳ ꓔꓯ ꓥꓪ ꓔꓶ ꓔ ꓬꓰ ꓥꓳ ꓐꓯˍ ꓟ ꓠꓬ ꓢꓲ ꓒꓽ ꓬꓰ-ꓢꓴ ꓙꓲ-ꓢꓴ ꓡꓰ ꓘꓶꓽ ꓫꓵꓽ ꓡꓱ ꓗꓪ ꓘꓴ ꓜꓲ ꓞꓳ ꓐꓯˍ ꓟ ꓟꓽ ꓙꓳ꓿ ꓥꓪ ꓘꓶꓽ ꓫꓵꓽ ꓡꓱ ꓕꓲ ꓒꓱ ꓗꓪ ꓘꓴ ꓜꓲ ꓞꓳ ꓐꓯˍ ꓟ ꓙꓳ꓿ ꓘꓴ ꓜꓲ ꓞꓳ ꓐꓯ ꓠꓬ ꓢꓲ ꓒꓽ ꓬꓰ-ꓢꓴ ꓙꓲ-ꓢꓴ ꓬꓲ ꓐꓯ ꓘꓶꓽ ꓗꓪ ꓐꓰ ꓬꓲ ꓘꓴ ꓜꓲ ꓞꓳ ꓔꓯ ꓬꓲ ꓔꓶ ꓔꓲꓸ ꓗꓪ ꓐꓰ ꓓꓳ ꓡꓳ ꓫꓵꓽ ꓠꓬ ꓛꓬ ꓫꓵꓽ ꓐꓯˍ ꓟ ꓕꓱ ꓟ ꓐꓯ ꓘꓶꓽ ꓠꓬ ꓕꓲ ꓗꓪ ꓐꓰ ꓡꓳ ꓫꓵꓽ꓿ ꓖꓳ ꓠꓬ ꓮꓸ ꓫꓵ ꓪꓴꓸ ꓠꓬꓲ ꓐꓯ ꓠꓬ ꓡꓳ ꓓꓰ ꓕꓱ ꓟ ꓕꓯꓽ ꓢꓲ ꓗꓪ ꓐꓯˍ ꓟ ꓕꓱ ꓟ ꓫꓵꓽ ꓥ꓿ ꓠꓴ ꓠꓽ ꓒꓲ-ꓕꓱ ꓥ ꓡꓳ꓿ ꓒꓲ-ꓕꓱ ꓬꓲ ꓪꓴ-ꓢ ꓙ ꓖꓴ ꓔꓯ ꓢꓷꓸˍ ꓟ ꓤ ꓜꓲꓼ ꓠꓲꓹ ꓕꓯꓽ ꓢꓲ ꓗꓪ ꓔꓶꓸ ꓡꓳ ꓐꓯ ꓫꓵꓽ꓿ ꓮ ꓡꓲ ꓗꓹ ꓐꓯ ꓠꓬ ꓬꓲ ꓞꓳ ꓒꓯꓹ 12 ꓣꓳ ꓔꓯ ꓬꓲ ꓢꓲ ꓒꓽ ꓬꓰ-ꓢꓴ ꓙꓲ-ꓢꓴ ꓡꓰ ꓠꓱꓸ ꓐꓯꓼ ꓢꓴ ꓥꓪ ꓙ ꓖꓴ ꓪ ꓡꓰ ꓐꓯ ꓔꓬ ꓥꓪ ꓮꓽ ꓟ ꓥ ꓡꓳ ꓐꓰ ꓐꓯ ꓔꓬ ꓡ ꓐꓯ ꓠ ꓠꓬꓲ ꓠꓬ ꓟꓷꓽ ꓠꓷꓹ ꓝꓸ ꓢꓴ ꓕꓲ ꓣꓳ ꓥ ꓡꓳ꓾ ꓬꓲ-ꓡꓲ-ꓬ ꓥ ꓡꓳ꓾ ꓟꓳ-ꓫꓲ ꓥ ꓡꓳ꓾ ꓕꓱ ꓡꓱ ꓕꓲ ꓫꓵꓽ ꓕꓲ ꓫꓵꓽ ꓐꓯ ꓔꓬ ꓥ ꓐꓯ꓿ ꓠꓴ ꓪꓽ ꓠꓬ ꓮ ꓡꓲ ꓐꓰ ꓙꓵꓻ ꓐꓰ 12 ꓣꓳ ꓔꓯ ꓕꓲ ꓧꓪꓹ ꓡꓯꓼ ꓠꓬꓲ ꓖꓴ ꓕꓯ ꓠꓬ ꓮꓽ ꓟ ꓡꓰ ꓐꓯ꓿ ꓮꓽ ꓟ ꓡꓰ ꓐꓯ ꓟꓴ ꓗꓴ ꓒꓲ-ꓕꓱ ꓕꓲ ꓣꓳ ꓡꓰ ꓮꓸ ꓫꓵ ꓐꓯ꓿ ꓠꓴ ꓠꓬ ꓢꓯꓸ ꓔꓬ ꓟ ꓪꓴ-ꓢ ꓬꓲ ꓤ ꓟꓲ-ꓢ-ꓬ ꓥ ꓡꓳ꓿ ꓕꓱ ꓡꓱ ꓐꓯ ꓖꓶ ꓡ ꓠꓬꓲ ꓢꓲ ꓒꓽ ꓬꓰ-ꓢꓴ ꓙꓲ-ꓢꓴ ꓙ ꓖꓴ ꓒꓲ-ꓕꓱ ꓠꓬ ꓙꓽ ꓜꓲꓼ ꓔ ꓟ ꓢꓷꓸ ꓔꓲ ꓢꓲꓽ ꓔ ꓟ ꓕꓱ ꓕꓲ ꓣꓳ ꓟ ꓥ ꓟꓲ ꓖꓳ ꓠꓬꓲ ꓬꓲ ꓔꓯ ꓢꓷꓸ ꓔꓲ ꓢꓲꓽ ꓟ ꓞꓳ ꓤ ꓕꓯꓽ ꓢꓲ ꓗꓪ ꓔꓶꓸ ꓡꓳ ꓐꓯ ꓠꓲꓹ ꓫꓵ ꓫꓵ꓿ ꓠꓬꓲꓸ ꓟꓲ ꓣꓳ ꓘꓴ ꓜꓲ ꓞꓳ ꓮ ꓡꓲ ꓠꓬꓲ ꓠ ꓗꓹ ꓖꓳ ꓡꓱ ꓠꓬꓲ ꓕꓲ ꓠꓬꓲ ꓕꓲ ꓠꓬꓲ ꓣꓳ ꓟꓸ ꓟꓲ ꓢꓳ ꓔꓬ ꓟ ꓠꓬ ꓕꓲ ꓟ ꓑꓴꓸ ꓓꓴ ꓥꓳ ꓫꓵ꓿ ꓪꓴ-ꓢ ꓙ ꓖꓴ ꓪ ꓜꓲ ꓔꓲ ꓢꓲꓽ ꓠꓬ ꓪ ꓜꓲ ꓣꓳ ꓘꓴ ꓜꓲ ꓞꓳ ꓪ ꓜꓲ ꓕꓶ ꓪꓴ-ꓢ ꓙ ꓖꓴ ꓮꓽ ꓘꓶꓸ ꓟꓽ ꓔꓲ ꓢꓲꓽ ꓟ ꓠꓬ ꓟꓽ ꓠꓽ ꓠꓽ ꓫꓬꓼ ꓡꓯꓽ ꓘꓳ ꓥꓳ ꓗꓪ ꓡꓯꓽ ꓘꓳ ꓐꓲ ꓡꓯꓽ ꓘꓳ ꓟ ꓠꓬ ꓕꓱ ꓪꓴ-ꓢ ꓙ ꓖꓴ ꓔꓯ ꓞꓳ ꓡꓳ ꓓꓰ ꓡꓰ ꓐꓰ ꓕꓶꓻ ꓟ ꓠꓬ ꓫꓵꓽ ꓥ꓿ ꓪꓴ-ꓢ ꓙ ꓖꓴ ꓔꓯ ꓚꓵ ꓚꓵ ꓟ ꓔꓲ ꓢꓲꓽ ꓡꓰ ꓢꓴ ꓪꓴ ꓠꓲꓹ ꓟ ꓗꓪ ꓠꓬ ꓙꓵꓻ ꓠꓲꓹ ꓖꓳ ꓟ ꓠꓬ ꓡꓳ ꓓꓰ ꓡꓰ ꓐꓰ ꓕꓶꓻ ꓖꓳ ꓠꓬꓲ ꓡꓳ ꓓꓰ ꓕꓱ ꓟ ꓕꓯꓽ ꓢꓲ ꓗꓪ ꓐꓯ ꓟ ꓕꓱ ꓟ ꓐꓯ ꓘꓶꓽ ꓕꓲ ꓪꓽ ꓡꓳ ꓥꓰ꓿ ꓖꓳ ꓠꓬ ꓟꓶ ꓠꓬꓲ ꓘꓶꓽ ꓕꓲ ꓘꓶꓽ ꓪ ꓟ ꓠꓲꓹ ꓫꓵ ꓘꓴ ꓜꓲ ꓞꓳ ꓠꓬ ꓮꓽ ꓟ ꓥ ꓐꓯ ꓠꓬ ꓙꓲ-ꓢꓴ ꓬꓲ ꓖꓳ ꓓꓱ ꓥ ꓡꓳ ꓙꓳ꓿ The church is the body of Christ. ꓗꓳ-ꓡꓳ-ꓫꓲ ꓕꓳ ꓶ 1 ꓕꓱ 24 ꓝꓲ ꓪ ꓮ ꓟꓶ ꓥꓪ ꓠꓴ ꓪꓽ ꓐꓱ ꓶ ꓫꓸ ꓙꓵˍ ꓟ ꓗꓪ ꓐꓰ ꓗꓹ ꓛꓲˍ ꓡꓳ꓿ ꓮ ꓡꓲꓳ ꓐꓯ ꓠꓬ ꓥꓪ ꓧꓪꓽ ꓖꓳ ꓓꓱ ꓗꓪ ꓙꓲ-ꓢꓴ ꓖꓳ ꓓꓱ ꓐꓱ ꓶ ꓙꓲ-ꓢꓴ ꓬꓲ ꓖꓳ ꓓꓱ ꓐꓱ ꓶ ꓫꓸ ꓙꓵˍ ꓟ ꓟꓽ ꓡꓳꓼ ꓟ ꓔꓯ ꓥꓪ ꓐꓲ ꓡ ꓝꓲˍ ꓥꓳ꓿ ꓬꓲ ꓖꓳ ꓓꓱ ꓐꓯˍ ꓟ ꓠꓬ ꓘꓴ ꓜꓲ ꓞꓳ ꓥ ꓡꓳ꓿ ꓥꓪ ꓖꓳ ꓓꓱ ꓗꓪ ꓬꓰ-ꓢꓴ ꓬꓲ ꓖꓳ ꓓꓱ ꓐꓲ ꓡ ꓝꓲ ꓠꓹ ꓟ ꓥꓪ ꓢꓯꓼ ꓕꓵꓼˍ ꓥꓳ ꓙꓳ꓿ ꓬꓲ ꓖꓳ ꓓꓱ ꓐꓯˍ ꓟ ꓬꓲ ꓫꓵꓽ ꓥ ꓘꓴ ꓜꓲ ꓞꓳ ꓡꓯ ꓐꓯˍ ꓡꓳ꓿ ꓕꓲ ꓬꓰ-ꓢꓴ ꓡꓰ ꓔꓲ ꓔꓬ ꓐꓯˍ ꓡꓳ꓿ ꓬꓰ-ꓢꓴ ꓬꓲ ꓖꓳ ꓓꓱ ꓐꓯˍ ꓟ ꓠꓬ ꓮꓸ ꓫꓵ ꓡꓯ ꓐꓯ꓾ ꓘꓴ ꓜꓲ ꓞꓳ ꓡꓯ꓿ ꓖꓳ ꓡꓱ ꓠꓬꓲ ꓘꓴ ꓜꓲ ꓞꓳ ꓔꓯ ꓘꓴ ꓜꓲ ꓞꓳ ꓐꓯˍ ꓟ ꓠꓬ ꓬꓲ ꓟ ꓬꓰ ꓬꓲ ꓟꓽ ꓛꓵ ꓟꓸ ꓟꓲ ꓢꓷꓸ ꓠꓬ ꓓꓳ ꓟꓸ ꓟꓲ ꓢꓳ ꓠꓬ ꓓꓳ ꓥꓳ꓿ ꓮꓸ ꓫꓵ ꓐꓯ ꓐꓯ ꓕꓱ ꓡꓱ ꓖꓼ ꓐꓯ ꓒꓬꓹ ꓔꓬ ꓢꓴ ꓡ ꓞꓳ ꓮꓽ ꓟꓬꓹ ꓙꓳ꓿ ꓘꓴ ꓜꓲ ꓞꓳ ꓪ ꓮ ꓔꓲ ꓟꓲ ꓟꓽ ꓦ ꓡꓱ ꓐꓳ꓿ ꓘꓴ ꓜꓲ ꓞꓳ ꓐꓯˍ ꓟ ꓠꓬ ꓡ ꓞꓳ ꓡꓰ ꓔꓶ ꓔ ꓟ ꓥ ꓐꓯ꓾ ꓟꓸ ꓒ ꓡꓯꓼ ꓒ ꓚꓰꓹ ꓟ ꓟꓲ ꓡ ꓞꓳ ꓡꓰ ꓬꓰ ꓟ ꓥ ꓐꓯ꓿ ꓕꓱ ꓟ ꓮꓽ ꓙꓵ ꓕꓱ ꓟ ꓠꓬ ꓣꓳ ꓙꓽ ꓠꓲꓹ ꓗꓪ ꓢꓲꓽ ꓫꓬ ꓟ ꓪꓴ-ꓢ ꓐꓯ ꓘꓶ ꓗꓪ ꓡꓻ ꓟ ꓔꓯ ꓟꓽ ꓧꓪꓸ ꓛꓲ ꓛꓲ ꓘꓴ ꓜꓲ ꓞꓳ ꓢꓲ ꓤ ꓐꓴ ꓔꓯ ꓙꓵꓹ ꓙꓽ ꓠꓲꓹ ꓫꓵ ꓢꓴ ꓟꓲꓽ ꓕꓯꓽ ꓢꓴ ꓗꓪ ꓟꓬ ꓡ ꓗꓸ ꓠꓯꓸ ꓢꓲ ꓐꓰ ꓙꓵꓻ ꓠꓬꓲ ꓖꓳ ꓙꓽ ꓠꓲꓹ ꓫꓵ ꓢꓴ ꓪꓰ ꓕꓳ ꓐꓴ ꓬꓰ ꓟ ꓟꓲꓽ ꓐꓬꓱꓼ ꓘꓶꓽ ꓠꓬ ꓫꓵꓽ ꓥ ꓐꓯ ꓘꓴ ꓜꓲ ꓞꓳ ꓬꓰ ꓟꓽ ꓬꓰ꓿ ꓖꓳ ꓠꓬ ꓘꓴ ꓜꓲ ꓞꓳ ꓐꓯ ꓟꓬꓱꓽ ꓟꓽ ꓙꓳ ꓟꓽ ꓓ꓿ ꓢꓲ ꓒꓽ ꓬꓰ-ꓢꓴ ꓬꓲ ꓖꓳ ꓓꓱ ꓗꓹ ꓡꓳ ꓐꓯ ꓟ ꓕꓲ ꓟ ꓗꓪ ꓔꓯ ꓣꓳ ꓔꓲ ꓢꓲꓽ ꓢꓲ ꓮ ꓟꓬꓹ ꓟꓽ ꓐꓯ ꓔꓯ ꓬꓲ ꓙꓵꓹ ꓟꓽ ꓙꓳ꓿ ꓥꓪ ꓬꓲ ꓙꓵꓹ ꓟ ꓢꓲ ꓧꓶ ꓘꓴꓽ ꓔꓯ ꓬꓲ ꓐꓳ ꓮ ꓟ ꓘꓴꓽ ꓐꓯ ꓮꓽ ꓙꓵ ꓢꓴ ꓘꓴꓽ ꓥꓳ ꓡꓯ ꓐꓯ ꓗꓸ ꓠꓯꓸ ꓛꓲ ꓡꓰ ꓟ ꓗꓪ ꓐꓰ ꓘꓴ ꓜꓲ ꓞꓳ ꓪꓴꓸ ꓓꓵ ꓠꓬ ꓙꓲ-ꓢꓴ ꓥ ꓢꓲ ꓪꓴꓽ ꓡ ꓟꓴ ꓡ ꓠꓹ ꓟ ꓥꓳ ꓞꓹ ꓡꓯꓽ ꓘꓳ ꓠ ꓗꓹ ꓡꓳ꓿ ꓪ ꓢꓳ ꓣꓳ ꓟꓴ ꓗꓪ ꓗꓪ ꓥꓳ꓿ ꓙꓲ-ꓢꓴ ꓘꓴ ꓜꓲ ꓞꓳ ꓬꓲ ꓖꓳ ꓓꓱ ꓐꓯ ꓥꓳ ꓟ ꓥ꓿ ꓪꓴꓸ ꓓꓵ ꓢꓲ ꓒꓽ ꓬꓰ-ꓢꓴ ꓪꓴꓸ ꓓꓵ ꓣꓱꓽ ꓟ ꓗꓪ ꓡꓯꓼ ꓗꓸ ꓠꓹ ꓐꓳ ꓝꓸ ꓡꓯꓽ ꓘꓳ ꓢꓲ ꓠꓬꓲ ꓪꓴꓽ ꓡ ꓟꓴ ꓡ ꓠꓹ ꓟ ꓐꓯ ꓕꓱ ꓟ ꓥꓳ ꓕꓱ ꓟ꓿ ꓮ ꓡꓲ ꓥ ꓗꓳ-ꓡꓳ-ꓫꓲ ꓕꓳ ꓶ 1 ꓕꓱ 24 ꓝꓲ ꓗꓪ ꓮ ꓡꓲ ꓐꓯ ꓪꓴꓸ ꓓꓵ ꓠꓬ ꓙꓲ-ꓢꓴ ꓥ ꓢꓲ ꓪꓴꓽ ꓡ ꓟꓴ ꓡ ꓠꓹ ꓟ ꓙꓳ ꓠꓬ ꓡꓴ ꓡꓯꓼ ꓗꓸ ꓠꓬ ꓮꓽ ꓙꓵ ꓥꓳ ꓞꓹ ꓡꓯꓽ ꓘꓳ ꓠ ꓗꓹ ꓡꓳ ꓙꓳ꓿ ꓖꓳ ꓡꓱ ꓢꓲ ꓥꓳ ꓞꓹ ꓡꓯꓽ ꓘꓳ ꓟ ꓗꓪ ꓐꓰ ꓠꓴ ꓪꓴꓸ ꓓꓵ ꓗꓪ ꓐꓰ ꓡꓻ ꓟ ꓶ ꓙꓳ ꓫꓱ ꓙꓳ ꓟ ꓕꓱ ꓟ ꓮꓽ ꓙꓵ ꓠꓬ ꓕꓱ ꓕꓲ ꓖꓳ ꓓꓱ ꓗꓪ ꓙꓰ ꓕꓲ ꓡꓰ ꓐꓰ ꓟꓬꓱꓽ ꓬꓲꓼ ꓡꓯꓽ ꓘꓳ ꓟ ꓗꓪ ꓐꓰ ꓫꓱ ꓡ ꓡꓳ꓿ ꓕꓲ ꓡꓰ ꓐꓯ ꓕꓯ ꓠꓬ ꓢ ꓢ ꓐꓰ ꓐꓯ ꓠꓬ ꓖꓴ ꓡꓳ꓿ ꓖꓳ ꓟꓲ ꓘꓴ ꓜꓲ ꓞꓳ ꓗꓪ ꓝꓸ ꓡꓯꓽ ꓘꓳ ꓢꓲ ꓠꓬꓲ ꓪꓴꓽ ꓡ ꓟꓴ ꓡ ꓠꓹ ꓟ ꓕꓲ ꓡꓰ ꓐꓰ ꓟꓬꓱꓽ ꓬꓰ ꓡꓳ꓿ ꓪꓴꓸ ꓓꓵ ꓥ ꓟ ꓬꓰ-ꓢꓴ ꓐꓰ ꓝꓸ ꓡꓯꓽ ꓘꓳ ꓢꓲ ꓠꓬꓲ ꓣꓳ ꓠꓬ ꓕꓲ ꓡꓰ ꓐꓰ ꓟꓬꓱꓽ ꓬꓰ ꓡꓳ ꓐꓯ ꓟ ꓕꓲ ꓟ ꓮꓽ ꓙꓵ ꓢꓲ ꓓꓴ ꓤ ꓠꓬꓲ ꓕꓲ ꓟ ꓪꓴꓽ ꓡ ꓟꓴ ꓡ ꓠꓹ ꓟ ꓕꓲ ꓣꓳ ꓡꓰ ꓕꓲ ꓣꓳ ꓶꓻ ꓟꓽ ꓙꓳ ꓠꓹ ꓐꓯ ꓟꓸ ꓒ ꓡ ꓪꓴꓽ ꓡꓰ ꓶꓻ ꓙꓳ ꓫꓵꓽ ꓟꓽ ꓥ ꓡꓳ꓿ ꓟꓽ ꓥ꓿ ꓗꓳ ꓟ ꓔꓲ ꓕꓲ ꓧꓳꓽ ꓟ ꓡꓰ ꓶꓻ ꓙꓳ ꓫꓵꓽ ꓟꓽ ꓥ ꓡꓳ꓿ ꓗꓳ ꓧꓳꓽ ꓟ ꓶꓻ ꓟꓽ ꓙꓳ ꓟꓽ ꓐꓯ ꓡꓯ꓿ ꓖꓳ ꓡꓱ ꓟꓲ ꓕꓲ ꓣꓳ ꓡꓰ ꓕꓲ ꓣꓳ ꓙꓱ ꓤ ꓠꓱ ꓤ ꓪ ꓛꓲ ꓢꓷꓸ ꓠꓲꓹ ꓙꓳ ꓢꓷꓸ ꓠꓲꓹ ꓪꓰ ꓪ ꓛꓲ ꓶꓻ ꓟꓽ ꓙꓳ ꓠꓽ ꓐꓯ꓿ ꓢꓲ ꓠꓲ ꓢꓲ ꓗꓴ ꓪ ꓢꓲ ꓠꓲ ꓜꓳ ꓢꓲ ꓠꓲ ꓪꓰ ꓪ ꓟꓽ ꓡꓳ ꓐꓯ ꓕꓯ ꓠꓬ ꓮ ꓡꓲ ꓗꓷ ꓡꓰ ꓦ ꓔ ꓔ ꓟꓽ ꓗꓷ ꓡꓰ ꓠꓽ ꓐꓯ꓿ ꓠꓴ ꓬꓲ ꓒꓽ ꓬꓲ ꓟꓽ ꓦ ꓟꓽ ꓖꓳ ꓫꓵꓽ ꓗꓷ ꓡꓰ ꓟꓽ ꓢꓲ ꓢꓲ ꓤ ꓐꓴ ꓮꓽ ꓙꓵ ꓢꓴ ꓥ ꓟꓲ ꓮ ꓡꓲ ꓗꓷ ꓡꓰ ꓐꓯ꓿ ꓡ ꓞꓳ ꓕꓲ ꓣꓳ ꓣꓳ ꓟꓽ ꓡ ꓗꓷ ꓡꓰ ꓕꓯ ꓠꓬ ꓖꓳ ꓡꓱ ꓟ ꓕꓲ ꓡꓰ ꓫꓬꓼ ꓕꓱ ꓟ ꓗꓪ ꓥ ꓟꓲ ꓮꓽ ꓙꓵ ꓢꓴ ꓪꓴꓽ ꓡ ꓠꓹ ꓟ ꓪꓴ-ꓢ ꓢꓴ ꓪꓴꓸ ꓓꓵ ꓣꓱꓽ ꓟ ꓗꓪ ꓞꓳ ꓢꓲ ꓕꓳ ꓣꓳ ꓕꓳ ꓣꓳ ꓥꓳ ꓢ ꓡꓯꓽ ꓘꓳ ꓢꓲ ꓕꓲ ꓣꓳ ꓕꓳ ꓣꓳ ꓔꓳꓹ ꓙ ꓬꓲ ꓡꓰ ꓬꓲ ꓙ ꓡꓯꓽ ꓘꓳ ꓢꓲ ꓠꓬꓲ ꓪꓴꓽ ꓡ ꓡꓳ꓿ ꓠꓴ ꓧꓳꓽ ꓟ ꓪꓴ-ꓢ ꓪ ꓡ ꓪꓴꓽ ꓓꓰ ꓪꓽ ꓘꓳ ꓟ ꓠꓬ ꓕꓲ ꓪꓽ ꓪꓽ ꓘꓴ ꓮ ꓡꓳ ꓠꓯ ꓗꓪ ꓗꓪ ꓟ ꓥ ꓫꓵ ꓪ ꓗꓷ ꓔꓬ ꓝꓲ ꓟꓽ ꓙꓳ꓿ ꓠꓴ ꓘꓴ ꓜꓲ ꓞꓳ ꓪ ꓠꓴ ꓟꓽ ꓗꓷ ꓠꓬꓲ ꓗꓪ ꓘꓪ ꓟ ꓠꓬ ꓕꓲ ꓪꓽ ꓘꓴ ꓠꓬꓲ ꓠꓴ ꓟꓶ ꓡꓰ ꓐꓯ ꓔꓯ ꓗꓪ ꓟꓽ ꓥ ꓫꓵ ꓪ ꓗꓷ ꓔꓬ ꓢꓴ ꓙꓳ ꓡꓯ꓿ ꓧꓪ ꓡ ꓟꓽ ꓧꓳ ꓡ ꓬꓲ ꓜꓲ ꓜꓲ ꓠꓬꓲ ꓠꓴ ꓕꓳ ꓟ ꓥꓳ ꓞꓹ ꓡꓯꓽ ꓘꓳ ꓢꓲ ꓠꓬꓲ ꓘꓴ ꓜꓲ ꓞꓳ ꓪꓴꓽ ꓡ ꓟꓳ ꓡ ꓠꓹ ꓟ ꓐꓱ ꓕꓲ ꓡꓰ ꓐꓰ ꓫꓬꓼ ꓕꓯ ꓟ ꓗꓪ ꓐꓰ ꓘꓴ ꓜꓲ ꓞꓳ ꓪꓴꓽ ꓡ ꓡꓳ꓿ ꓖꓶ ꓡ ꓟ ꓶ ꓤ ꓫꓱ ꓤ ꓠꓬ ꓬꓲ ꓒꓳꓹ ꓓꓽ ꓟ ꓬꓲ ꓘꓴ ꓓꓽ ꓟ ꓡꓰ ꓗꓪ ꓶ ꓤ ꓑꓰꓹ ꓦ ꓩꓴ ꓖꓶ ꓕꓽ ꓬꓲ ꓘꓴ ꓠꓯꓸ ꓪ ꓠꓬ ꓬꓲ ꓔꓯ ꓔꓯ ꓡꓰ ꓖꓶ ꓔꓬ ꓢꓴ ꓟꓽ ꓙꓳ꓿ ꓠꓽ ꓠꓯꓸ ꓗꓪ ꓟꓽ ꓙꓳ꓿ ꓦ ꓡꓱ ꓐꓳ ꓕꓲ ꓣꓳ ꓫꓵꓽ ꓙꓳ ꓫꓵꓽ ꓘꓴ ꓜꓲ ꓞꓳ ꓠꓬ ꓟꓬ ꓗꓷ ꓐꓯ ꓠꓬ ꓢꓲ ꓒꓯꓼ ꓠꓬꓲ ꓝꓲ ꓒꓯꓼ ꓮ ꓧꓪ ꓤ ꓠꓱ ꓤ ꓡꓳ ꓐꓯ ꓠꓬ ꓬꓲ ꓧꓶꓽ ꓬꓲ ꓠꓬ ꓗꓷ ꓠꓬꓲ ꓗꓷ ꓔꓬ ꓜꓲ ꓠꓬꓲ ꓗꓪ ꓠꓬ ꓞꓳ ꓞꓲ ꓫꓬ ꓕꓲ ꓦꓬ ꓫꓬ ꓪ ꓒꓳꓽ ꓒꓳꓽ ꓡꓳ ꓪ ꓡꓰ ꓗꓷ ꓠꓬ ꓕꓲ ꓦꓬ ꓝꓸ ꓟꓶ ꓟ ꓗꓪ ꓡꓰ ꓗꓷ ꓠꓲꓹ ꓫꓵ ꓣꓳ ꓘꓴ ꓜꓲ ꓞꓳ ꓐꓯ ꓢꓲ ꓠꓬꓲ ꓘꓴ ꓜꓲ ꓞꓳ ꓕꓲ ꓟ ꓠꓯꓸꓼ ꓗꓪ ꓔꓬ ꓢꓲ ꓟꓬꓱꓽ ꓬꓰ ꓡꓳ ꓐꓯ ꓠꓬ ꓘꓴ ꓜꓲ ꓞꓳ ꓪꓴꓽ ꓡ ꓟꓳ ꓡ ꓠꓹ ꓕꓲ ꓟ ꓟ ꓔꓯ ꓟꓳ ꓟꓽ ꓫꓬꓼ ꓕꓵꓼ ꓕꓵꓼ ꓐꓰ ꓮ ꓡꓲ ꓫꓵꓽ ꓔꓯ ꓫꓬꓼ ꓔꓬ ꓐꓯ ꓬꓲ ꓚꓲ ꓛꓬ ꓐꓱ ꓶ ꓕꓲ ꓦꓬ ꓝꓸ ꓟꓶ ꓜꓲ ꓐꓯ ꓠꓬꓲ ꓖꓪ ꓘꓶꓻ ꓔꓬ ꓕꓲ ꓪ ꓠꓬ ꓔꓯ ꓔꓯ ꓡꓰ ꓗꓷ ꓡꓯ꓿ ꓪꓴ-ꓢ ꓔꓯ ꓔꓲ ꓖꓶ ꓟ ꓟꓽ ꓥ ꓥ ꓐꓯ ꓠꓴ ꓐꓱ ꓶ ꓠꓴ ꓔꓲ ꓣꓴ ꓔꓬ ꓟ ꓡꓰ ꓥ ꓡꓯ ꓕꓲ ꓟ ꓠꓬ ꓥ꓿ ꓗꓴꓷ ꓠꓬꓲ ꓘꓴ ꓜꓲ ꓞꓳ ꓪꓴꓽ ꓡ ꓟꓳ ꓡ ꓠꓹ ꓟ ꓐꓯ ꓡꓰ ꓮꓽ ꓙꓵ ꓥꓳ ꓢꓯꓸ ꓡꓯꓽ ꓘꓳ ꓢꓲ ꓠꓬꓲ ꓕꓲ ꓣꓳ ꓕꓳ ꓕꓲ ꓣꓳ ꓢꓯꓼ ꓕꓱ ꓟ ꓠꓬ ꓘꓴ ꓜꓲ ꓞꓳ ꓐꓱ ꓶ ꓢꓯꓼ ꓕꓱ ꓟ ꓪꓴ-ꓢ ꓘꓴ ꓓꓵ ꓜꓲ ꓟꓳ ꓟ ꓗꓪ ꓢꓯꓼ ꓕꓱ ꓟ ꓟꓬꓱꓽ ꓕꓱ ꓟ ꓠꓬ ꓮꓽ ꓓꓲ ꓗꓸ ꓥ ꓡꓳ ꓐꓯ ꓟ ꓕꓱ ꓟ ꓔꓯ ꓥꓪ ꓐꓯ ꓠꓲꓹ ꓫꓵ ꓮꓽ ꓙꓵ ꓢꓴ ꓕꓱ ꓟ ꓡꓰ ꓟꓽ ꓧꓪ ꓛꓲ ꓡ ꓡꓯ꓿ ꓠꓴ ꓟꓳꓻ ꓡ ꓠꓹ ꓟ ꓠꓴ ꓙꓳ ꓡ ꓠꓹ ꓟ ꓐꓱ ꓶ ꓐꓯ ꓠꓬꓲ ꓕꓱ ꓠꓬ ꓪꓽ ꓘꓴ ꓟ ꓠꓬ ꓮ ꓡꓯ ꓪꓽ ꓘꓴ ꓙ ꓡꓯ ꓐꓯ ꓥꓳ꓿ ꓖꓳ ꓡꓱ ꓟꓲ ꓖꓪ ꓗꓷ ꓟ ꓠꓬ ꓕꓲ ꓦꓬꓼ ꓝꓸ ꓟꓶ ꓪꓽ ꓡꓰ ꓗꓷ ꓠꓲꓹ ꓫꓵ ꓙꓳ꓿ ꓕꓳ ꓠꓬ ꓗꓷ ꓠꓲꓹ ꓟꓽ ꓫꓵ꓿ ꓕꓳ ꓠꓬ ꓕꓲ ꓦꓬꓼ ꓝꓸ ꓟꓽ ꓟꓶ ꓮ ꓟꓬ ꓝꓸ ꓡꓰ ꓟꓶ ꓟꓽ ꓢꓷ ꓬꓰ ꓡꓰ ꓐꓰ ꓢꓲ ꓔ ꓡꓳ ꓟꓽ ꓢꓷ꓿ ꓖꓳ ꓡꓱ ꓫꓵꓽ ꓕꓽ ꓗꓷ ꓡꓰ ꓜꓲ ꓬꓰ ꓠꓬ ꓪꓴ ꓔꓲ ꓕꓲ ꓕꓳ ꓙꓬ ꓥꓳ꓿ ꓘꓴ ꓜꓲ ꓞꓳ ꓐꓯ ꓠꓬ ꓟꓬꓱꓽ ꓟꓯꓻ ꓢꓴ ꓠꓬꓲ ꓖꓴ ꓮ ꓟꓶ ꓟꓬꓱꓽ ꓟꓯꓻ ꓢꓴ ꓙ ꓖꓴ ꓣꓳ ꓠ ꓠꓹ ꓟꓽ ꓗꓴꓸ ꓟ ꓟꓬ ꓙꓳ꓿ ꓘꓴ ꓜꓲ ꓞꓳ ꓕꓲ ꓟ ꓕꓲ ꓟ ꓟꓽ ꓫꓱꓸ ꓡꓯꓽ ꓘꓳ ꓟ ꓟꓲ ꓠꓬꓲ ꓬꓲ ꓪꓽ ꓠꓬꓲ ꓖꓴ ꓕꓲ ꓟ ꓔꓯ ꓣꓳ ꓠ ꓠꓹ ꓗꓴꓸ ꓟ ꓙ ꓖꓴ ꓟꓽ ꓫꓱꓸ ꓡꓯꓽ ꓘꓳ ꓟ ꓟꓬ ꓙꓳ ꓕꓲ ꓪꓽ꓿ ꓘꓴ ꓜꓲ ꓞꓳ the roles and duties of church leaders ꓘꓴ ꓜꓲ ꓞꓳ ꓡꓯꓸ ꓘꓳ ꓢꓴ ꓟꓸ ꓒ ꓟꓸ ꓟ ꓐꓴ ꓕꓲ ꓟ ꓙ ꓖꓴ ꓔꓯ ꓬꓲ ꓪꓴꓸ ꓕꓲ ꓫꓵꓽ ꓡꓳꓸ ꓠꓬꓲ ꓬꓲ ꓪꓴꓸ ꓕꓲ ꓣꓳ ꓟ ꓠꓬ ꓟꓽ ꓥ ꓐꓯ ꓮ ꓣꓳ ꓡꓳꓸ ꓒ ꓢꓲ ꓒꓽ ꓬꓰ-ꓢꓴ ꓡꓰ ꓔꓶ ꓔ ꓟ ꓘꓴ ꓜꓲ ꓞꓳ ꓕꓲ ꓟ ꓔꓯ ꓧꓳꓽ ꓢꓴ ꓠꓬ ꓮꓽ ꓟ ꓥ ꓐꓯ ꓮ ꓣꓳ ꓡꓳꓸ ꓒ꓿ ꓮ ꓣꓳ ꓡꓳꓸ ꓒ ꓐꓯ ꓟ ꓠꓬ ꓮ ꓡꓲ ꓗꓪ ꓐꓯ ꓐꓯ ꓠꓬ ꓕꓲ ꓬꓲ-ꓡꓲ-ꓟꓲ ꓕꓳ ꓶ ꓟꓷꓽ ꓠꓷꓹ ꓝꓸ ꓒ ꓬꓲ-ꓡꓲ-ꓟꓲ ꓕꓳ ꓶ 3 ꓕꓱ 15 ꓝꓲ ꓗꓪ ꓮ ꓡꓲ ꓐꓳ ꓐꓳ ꓔ ꓠꓴ ꓠꓬ ꓖꓳ ꓡꓱ ꓢꓲ ꓢꓲ ꓠꓲꓹ ꓐꓰ ꓙꓽ ꓜꓲꓼ ꓠꓲꓹ ꓡꓰ ꓠꓴ ꓪꓽ ꓔꓯ ꓚꓸ ꓖꓶ ꓢꓴ ꓥꓪ ꓠꓲꓹ ꓟ ꓔꓯ ꓛꓳꓽˍ ꓟ ꓮ ꓣꓳ ꓡꓳꓸ ꓒ ꓐꓴ ꓠꓴ ꓪꓽ ꓔꓯ ꓖꓶˍ ꓥꓳ꓿ ꓕꓲ ꓣꓳ ꓡꓰ ꓟꓽ ꓐꓯ ꓡ ꓮ ꓟꓬ ꓐꓴ ꓕꓱ ꓘꓴ ꓜꓲ ꓞꓳ ꓔꓯ ꓡꓳꓸ ꓢꓴ ꓔꓲ ꓪꓴꓸ ꓢꓰꓽ ꓮ ꓣꓳ ꓡꓳꓸ ꓒ ꓐꓴ ꓠꓴ ꓪꓽ ꓔꓯ ꓖꓶˍ ꓥꓳ꓿ ꓬꓲ-ꓡꓲ-ꓟꓲ ꓟꓷꓽ ꓠꓷꓹ ꓝꓸ ꓒ ꓕꓯ ꓤꓲ ꓪ ꓡꓰ ꓪꓴ-ꓢ ꓡꓰ ꓐꓯ ꓔ ꓟ ꓐꓯ ꓘꓶ ꓕꓲ ꓟ ꓖꓳ ꓠꓬꓲ ꓠꓬꓲ ꓟꓲ ꓕꓽ ꓮ ꓣꓳ ꓡꓳꓸ ꓒ ꓬꓲ ꓔꓬ ꓧꓪ ꓟ ꓠꓬ ꓮ ꓔꓳ ꓔꓳ ꓕꓲ ꓟ ꓡ ꓞꓳ ꓡꓰ ꓢꓲ ꓠꓬꓲ ꓔꓯ ꓡꓲ ꓖꓴ ꓛꓲ ꓛꓲ ꓫꓵꓽ ꓥ ꓡ ꓠꓴ ꓐꓯ ꓬꓰ-ꓢꓴ ꓡꓰ ꓟꓽ ꓦꓵ ꓧꓶꓸ ꓕꓯ ꓪ ꓬꓲ ꓔꓴ ꓘꓳꓼ ꓕꓯ ꓡꓰ ꓟꓽ ꓡꓯ ꓟꓷꓽ ꓠꓷꓹ ꓝꓸ ꓒ ꓬꓲ-ꓡꓲ-ꓟꓲ ꓦꓬꓼ ꓠꓬꓲ ꓗꓪ ꓡꓰ ꓐꓯ ꓔ ꓟ ꓮꓸ ꓫꓵ ꓐꓯ ꓢꓷꓸ ꓠꓲꓹ ꓙꓳ ꓠ ꓔ ꓮ ꓣꓳ ꓡꓳꓸ ꓒ ꓗꓪ ꓟ ꓠꓬ ꓢꓷꓸ ꓠꓲꓹ ꓙꓳ ꓢꓴ ꓙꓽ ꓜꓲꓼ ꓢꓴ ꓝꓲ ꓠꓬ ꓫꓵꓽ ꓥ꓾ ꓪꓴ-ꓢ ꓠꓲꓹ ꓟ ꓔꓯ ꓛꓳ ꓢꓴ꓾ ꓪꓴ-ꓢ ꓠꓲꓹ ꓡꓶꓽ ꓔꓯ ꓛꓳ ꓢꓴ꓾ ꓢꓷꓸ ꓠꓲꓹ ꓙꓳ ꓢꓴ꓾ ꓙꓽ ꓜꓲꓼ ꓢꓴ꓾ ꓪꓴ-ꓢ ꓠꓲꓹ ꓡꓶꓽ ꓔꓯ ꓛꓳ ꓢꓴ꓾ ꓦ ꓫꓬꓼ ꓙꓳ ꓢꓴ꓾ ꓠꓴ ꓪꓽ ꓔꓯ ꓚꓸ ꓖꓶ ꓢꓴ ꓮ ꓣꓳ ꓡꓳꓸ ꓒ ꓐꓴ ꓠꓴ ꓪꓽ ꓔꓯ ꓖꓶˍ ꓥꓳ꓿ ꓦ ꓛꓲ ꓦ ꓓꓽ ꓟꓸ ꓒ ꓬꓲ ꓠꓬꓲ ꓫꓵ ꓢꓴ ꓥ ꓕ ꓑꓳ ꓮ ꓣꓳ ꓡꓳꓸ ꓒ ꓬꓰ ꓟ ꓠꓯ ꓡꓯ꓿ ꓢꓷꓸ ꓠꓲꓹ ꓙꓳ ꓢꓴ꓾ ꓙꓽ ꓜꓲꓼ ꓢꓴ ꓥꓳ꓿ ꓖꓳ ꓡꓱ ꓠꓬꓲ ꓣꓳ-ꓟ ꓗꓷ-ꓕꓷ-ꓡꓲ ꓠꓬ ꓬꓲ ꓔꓱꓹ ꓕꓲ ꓫꓵ꓾ ꓑꓱ-ꓕꓷ-ꓢꓲ-ꓔꓯ ꓟ ꓠꓱꓸ ꓐꓯ ꓘꓴ ꓜꓲ ꓞꓳ ꓮꓽ ꓙꓵ ꓠꓬ ꓡꓰ ꓥ ꓐꓯ ꓳ-ꓓꓲ-ꓠꓷ-ꓫꓲ ꓟꓬ ꓟ ꓕꓲ ꓟ ꓗꓷ ꓪꓴ ꓫꓵ꓿ ꓳ-ꓓ-ꓠꓲ-ꓫꓲ ꓐꓯˍ ꓟ ꓕꓱ ꓟ ꓮ ꓡꓲ ꓐꓰ ꓖꓶ ꓡ ꓐꓯˍ ꓟ ꓗꓷ ꓡꓯ ꓮ ꓧꓪ ꓠꓴ ꓥꓳ ꓐꓯˍ ꓥꓳ ꓠꓬ ꓖꓳ ꓠꓬ ꓮ ꓣꓳ ꓡꓳꓸ ꓒ ꓕꓱ ꓧꓳꓽ ꓟ ꓠꓬ ꓮ ꓡꓲ ꓗꓪ ꓐꓰ ꓪꓴꓸ ꓔꓴ ꓔꓴ ꓟ ꓟꓷꓽ ꓠꓷꓹ ꓝꓸ ꓒ ꓗꓪ ꓬꓲ ꓔꓴ ꓘꓳꓼ ꓕꓯ ꓡꓰ ꓟꓷꓽ ꓠꓷꓹ ꓝꓸ ꓔ ꓟ ꓖꓳ ꓟ ꓔꓯ ꓐꓲ ꓡ ꓝꓲˍ ꓟ ꓥ ꓡꓳ꓿ ꓖꓳ ꓠꓬ ཧི་བྷི་རི་ཐོ 13 ꓕꓱ 20 ꓝꓲ ꓪ ꓠꓬ ꓮ ꓣꓳ ꓡꓳꓸ ꓢꓴ ꓬꓲ ꓓꓽ ꓟ ꓪꓴꓽ ꓓꓰ ꓡꓰˍ ꓟ ꓠꓬ ꓮꓽ ꓟ ꓥ ꓙꓲ-ꓢꓴ ꓥ ꓡꓳ꓿ ꓮ ꓣꓳ ꓡꓳꓸ ꓒ ꓐꓯˍ ꓟ ꓠꓬ ꓬꓲ ꓘꓴꓽ ꓗꓪ ꓪꓴ-ꓢ ꓟꓬ ꓮ ꓣꓳ ꓡꓳꓸ ꓒ ꓟꓽ ꓥ꓿ ꓮ ꓡꓲ ꓗꓪ ꓐꓳ ꓔ ꓟꓴ ꓗꓪ ꓕꓳ ꓶ 23 ꓕꓱ ꓮ ꓡꓲ ꓐꓯ ꓬꓲ ꓘꓴꓽ ꓮ ꓣꓳ ꓡꓳꓸ ꓒ ꓡꓰ ꓐꓰ ꓥꓪ ꓔꓯ ꓡꓳꓸ ꓙ ꓢꓴ ꓥ ꓡꓳ꓿ ꓪꓴ-ꓢ ꓟꓬ ꓮ ꓣꓳ ꓡꓳꓸ ꓒ ꓥꓳ ꓡꓯ꓿ ꓢꓲ ꓒ ꓬꓰ-ꓢꓴ ꓠꓬ ꓖꓳ ꓮ ꓣꓳ ꓡꓳꓸ ꓒ ꓐꓴ ꓐꓯˍ ꓟ ꓗꓪ ꓪꓴꓽ ꓓꓰ ꓡꓰˍ ꓟ ꓖꓳ ꓕꓲ ꓣꓳ ꓟ ꓠꓬ ꓢꓲ ꓒ ꓬꓰ-ꓢꓴ ꓥ꓿ ꓔꓲ ꓕꓲ ꓘꓶꓽ ꓬꓰ-ꓢꓴ ꓡꓰ ꓝꓲ ꓓꓴ ꓐꓴ ꓗꓪ ꓐꓰ ꓕꓲ ꓚ ꓗꓸ ꓠꓯꓸ ꓕꓲ ꓚ ꓮ ꓣꓳ ꓡꓳꓸ ꓒ ꓟꓬꓱꓽ ꓔꓯ ꓡꓯꓼ ꓙꓱ ꓖꓶ ꓔ ꓡꓳ꓿ ꓕꓱ ꓟ ꓔꓯ ꓠꓬ apostolic succession ꓐꓯˍ ꓟ ꓐꓯ ꓘꓶ ꓕꓲ ꓟ ꓗꓪ ꓐꓰ ꓡꓳ ꓫꓵ꓿ ꓮ-ꓑꓳ-ꓢꓲ-ꓔꓳ-ꓡꓲ ꓐꓯˍ ꓟ ꓠꓬ ꓝꓲ ꓓꓴ ꓐꓴ ꓗꓳ ꓐꓰ ꓢꓯꓼ-ꓢꓷ-ꓫꓵ ꓟ ꓕꓲ ꓚ ꓗꓸ ꓡꓯ ꓕꓲ ꓚ ꓬꓲ ꓘꓪ ꓛꓱ ꓬꓲ ꓬꓯꓼ ꓡ ꓟ ꓡꓰ ꓐꓰ ꓐꓯ-ꓡꓯ-ꓢꓲ ꓖꓳ ꓟ ꓶꓻ ꓖꓳ ꓟ ꓔꓯ ꓡꓶꓸ ꓬꓲꓼ ꓶꓻ ꓬꓯꓼ ꓡ ꓟ ꓕꓲ ꓟ ꓥ꓿ ꓬꓳ-ꓦ ꓕꓳ ꓶ 21 ꓕꓱ 15 ꓝꓲ ꓗꓪ ꓝꓲ ꓗꓪ ꓐꓰ 17 ꓝꓲ ꓗꓪ ꓢꓰ ꓮ ꓟꓶ ꓟꓽ ꓟꓶ ꓔꓬ ꓬꓲ ꓙꓵ ꓟꓽ ꓙꓳ꓿ ꓢꓲ ꓒ ꓬꓰ-ꓢꓴ ꓡꓰ ꓒꓲ-ꓕꓱ ꓡꓰ ꓮ ꓡꓲ ꓐꓯ꓾ ꓒꓲ-ꓕꓱ ꓠꓴ ꓥꓪ ꓡꓯ ꓠꓲꓹ ꓠꓵ ꓡ ꓐꓯ꓾ ꓥꓪ ꓠꓲꓹ ꓠꓵ ꓡ ꓐꓯ꓾ ꓖꓳ ꓠꓬ ꓥꓪ ꓣꓳ ꓔꓯ ꓮ ꓡꓲ ꓐꓯ ꓡꓳꓸ ꓙ꓿ ꓝꓲ ꓕꓳ ꓐꓯ ꓒꓲ-ꓕꓱ ꓠꓴ ꓥꓪ ꓡꓯ ꓠꓲꓹ ꓠꓵ ꓡ ꓐꓯ ꓠꓬ ꓥꓪ ꓠꓲꓹ ꓠꓵ ꓡ ꓟ ꓐꓯ ꓬꓰ-ꓢꓴ ꓠꓴ ꓢꓷꓸ ꓥꓪ ꓡꓯ꓾ ꓢꓲ ꓒ ꓠꓴ ꓢꓷꓸ ꓥꓪ ꓡꓯ ꓐꓯ꓾ ꓖꓳ ꓡꓱ ꓠꓬ ꓥꓪ ꓣꓳ ꓔꓯ ꓝꓸ ꓖꓶ꓿ ꓝꓲ ꓕꓳ ꓢ ꓧꓪ ꓐꓯ ꓕꓲ ꓡꓳꓸ ꓙ ꓝꓸ ꓖꓶ꓿ ꓝꓲ ꓕꓲ ꓧꓪ ꓡꓰ ꓐꓯ ꓐꓯ ꓠꓬ ꓒꓲ-ꓕꓱ ꓠꓴ ꓥꓪ ꓡꓯ ꓠꓲꓹ ꓠꓵ ꓐꓯ ꓒꓲ-ꓕꓱ ꓮꓸ ꓔꓯ ꓠꓲꓹ ꓟ ꓦꓶ ꓡꓳ꓿ ꓢꓲ ꓒ ꓬꓰ-ꓢꓴ ꓠꓴ ꓔꓯ ꓥꓪ ꓠꓲꓹ ꓠꓵ ꓡ ꓐꓯ ꓟ ꓠꓴ ꓢꓲ ꓟ ꓥꓪ ꓡꓯ꓿ ꓖꓳ ꓡꓱ ꓠꓬ ꓠꓴ ꓥꓪ ꓣꓳ ꓔꓯ ꓥꓪ ꓣꓳ ꓤ ꓐꓴ ꓔꓯ ꓡꓳꓸ ꓙ꓿ ꓮ ꓣꓳ ꓡꓳꓸ ꓒ ꓕꓲ ꓧꓳꓽ ꓟ ꓠꓬ ꓮ ꓣꓳ ꓜꓴ ꓔꓯ ꓡꓳꓸ ꓙ ꓢꓴ ꓚ ꓖꓶ ꓢꓴ ꓧꓳꓽ ꓪꓴꓸ ꓟꓳꓽ ꓢꓴ ꓮ ꓣꓳ ꓡꓳꓸ ꓒ ꓘꓴ ꓜꓴ ꓕꓲ ꓟ ꓡꓱꓸ ꓔꓯ ꓡꓳꓸ ꓢꓴ ꓠꓬ ꓟ ꓥ꓿ ꓮ ꓣꓳ ꓡꓳꓸ ꓒ ꓕꓲ ꓟ ꓖꓳ ꓡꓱ ꓠꓬꓲ ꓢꓷꓸ ꓠꓲꓹ ꓙꓳ ꓢꓴ ꓙꓽ ꓙꓲ ꓢꓴ ꓪꓴ-ꓢ ꓠꓲꓹ ꓡꓶꓽ ꓔꓯ ꓛꓳ ꓢꓴ ꓖꓳ ꓟ ꓦꓲ ꓠꓬ ꓮ ꓣꓳ ꓡꓳꓸ ꓒ ꓬꓰ ꓠꓴ ꓔꓳ ꓫꓵ꓿ ꓖꓪ ꓘꓴ ꓜꓲ ꓞꓳ ꓕꓲ ꓟ ꓙꓳ ꓟ ꓖꓪ ꓮ ꓟꓴ ꓫꓵ ꓮ ꓟꓴ ꓠꓯ ꓞꓲ ꓘꓶꓸ ꓪꓴꓽ ꓡ ꓕꓯ ꓟ ꓖꓳ ꓟ ꓶꓻ ꓡꓯꓼ ꓟꓲ ꓬꓲ ꓘꓴ ꓜꓲ ꓞꓳ ꓟꓸ ꓒ ꓟꓲ ꓬꓲ ꓔꓬ ꓔꓳ ꓦꓬꓼ ꓟꓲ ꓕꓲ ꓕꓶꓻ ꓕꓲ ꓓꓵꓽ ꓔꓬ ꓗꓳ ꓬꓲ ꓗꓳ ꓡ ꓤ ꓟꓶ ꓡꓰ ꓠꓬꓲ ꓟꓴ ꓧꓪ ꓓꓳ ꓡ ꓚꓱꓹ ꓡ ꓝꓲ ꓕꓳ ꓬꓰ ꓟ ꓒ ꓝꓲ ꓕꓳ ꓬꓰ ꓔꓬ ꓮ ꓣꓳ ꓡꓳ ꓒ ꓠꓬꓲ ꓖꓳ ꓪ ꓬꓲ ꓔꓬ ꓡ ꓟ ꓔꓬ ꓖꓳ ꓡꓱ ꓫꓵꓽ ꓡꓰ ꓙꓳ꓿ ꓮ ꓣꓳ ꓡꓳ ꓒ ꓐꓯ ꓠꓬ ꓕꓱ ꓮ-ꓒꓳ-ꓢꓲ-ꓔꓳ-ꓡꓲ ꓢꓲ ꓢꓲ ꓝꓲ ꓓꓴ ꓒꓲ-ꓕꓱ ꓗꓪ ꓐꓰ ꓕꓲ ꓚ ꓗꓸ ꓠꓯ ꓕꓲ ꓚ ꓥꓪ ꓣꓳ ꓐꓳ ꓔꓯ ꓦꓵꓻ ꓙ ꓡꓳꓸ ꓙ ꓚ ꓖꓶ ꓐꓯ ꓟ ꓶꓻ ꓕꓱ ꓟ ꓔꓯ ꓥꓳ ꓬꓲ-ꓡꓲ-ꓟꓲ ꓕꓳ ꓕꓯ ꓡꓰ ꓖꓶ ꓔ ꓟ ꓕꓱ ꓟ ꓡ ꓬꓰ-ꓢꓴ ꓗꓪ ꓐꓰ ꓕꓲ ꓚ ꓬꓲ ꓝꓲ ꓓꓴ ꓐꓴ ꓔꓯ ꓕꓲ ꓐꓰ ꓕꓲ ꓚ ꓗꓸ ꓠꓯ ꓕꓲ ꓚ ꓕꓲ ꓖꓶ ꓬꓯꓼ ꓩꓴ ꓡ ꓟ ꓗꓪ ꓐꓰ ꓬꓯꓼ ꓡ ꓟ ꓗꓪ ꓐꓰ ꓮ-ꓒꓳ-ꓢꓲ-ꓔꓳ-ꓡꓲ ꓢꓲ-ꓢꓯ-ꓫꓲ ꓐꓯ ꓟ ꓕꓱ ꓟ ꓗꓪ ꓐꓰ ꓬꓲ ꓘꓪ ꓛꓲ ꓣꓱꓽ ꓟ ꓡꓰ ꓐꓰ ꓘꓴ ꓜꓲ ꓞꓳ ꓗꓪ ꓮ ꓣꓳ ꓡꓳꓸ ꓢꓴ ꓐꓯ ꓟ ꓕꓱ ꓟ ꓗꓷ ꓡ ꓡꓳ꓿ ꓖꓳ ꓠꓬꓲ ꓮ ꓣꓳ ꓡꓳꓸ ꓒ ꓕꓲ ꓣꓳ ꓢꓲ ꓡꓳ ꓐꓯ ꓟ ꓮ ꓡꓲ ꓫꓵꓽ ꓥ ꓐꓯ ꓠꓬ ꓕꓱ ꓟ ꓮꓽ ꓘꓶꓸ ꓬꓰ ꓚꓬ ꓟ ꓮ-ꓒꓳ-ꓢꓲ-ꓔꓳ-ꓡꓲ ꓢꓲ-ꓢꓯ-ꓫꓲ ꓕꓱ ꓟ ꓮꓽ ꓘꓶꓸ ꓬꓰ ꓚꓬ ꓠꓬꓲ ꓕꓱ ꓟ ꓡꓯꓼ ꓒꓯꓹ ꓚꓬ ꓡꓳ ꓐꓯ ꓟ ꓖ ꓬꓲ ꓕꓲ ꓖꓳ ꓢꓴ ꓞꓳ ꓢꓴ ꓡꓯꓼ ꓔꓳ ꓬꓲ ꓔꓯ ꓫꓵꓽ ꓡꓯ ꓪꓴ-ꓢ ꓬꓰ ꓫꓵꓽ ꓟ ꓥ ꓕꓽ ꓐꓯ ꓕꓱ ꓟ ꓬꓲ ꓗ ꓫꓵ ꓓꓴ ꓙꓳ ꓡꓰ ꓬꓲ ꓙꓬ ꓥꓳ ꓥ꓿ ꓖꓳ ꓗꓸ ꓠꓯ ꓠꓬ ꓫꓵꓽ ꓥ ꓐꓯ ꓟꓬꓱꓽ ꓡꓳꓸ ꓢꓴ ꓐꓯ ꓟ ꓠꓬ ꓐꓲ-ꓫꓴ ꓕꓱ ꓟ ꓕꓲ ꓕꓲ-ꓟꓳ-ꓕꓲ-ꓪꓴ 3 ꓕꓱ 1 ꓝꓲꓸ ꓐꓰ ꓒꓲ-ꓡꓲ-ꓒꓲ ꓕꓳ 1 ꓕꓱ 1 ꓝꓲꓸ ꓪ ꓠꓬ ꓐꓲ-ꓫꓴ ꓐꓯ ꓟ ꓐꓯ ꓘꓶ ꓔꓯ ꓣꓱꓽ ꓓ ꓖꓳ ꓟ ꓠꓬ ꓟꓬꓱꓽ ꓡꓳꓸ ꓢꓴ ꓣꓳ ꓡꓲ ꓢꓴ ꓠꓬ ꓕꓲ ꓟꓶ ꓓ ꓖꓳ ꓠꓬ ꓣꓳ ꓠꓽ ꓠꓲ ꓑꓱ-ꓕꓷ-ꓢꓲ-ꓔꓯ ꓐꓴ ꓠꓬ ꓐꓲ-ꓫꓴ ꓐꓯ ꓟ ꓟꓽ ꓣꓱꓽ꓿ ꓮ ꓟ ꓡꓰ ꓣꓱꓽ ꓗꓯ-ꓕ-ꓡꓲ ꓐꓴ ꓡꓰ ꓣꓱꓽ ꓫꓵ꓿ ꓖꓳ ꓟꓲ ꓢꓲꓽ ꓫꓬ ꓕꓳ ꓪ ꓐꓲ-ꓫꓴ ꓐꓯ ꓟ ꓓꓯ ꓞꓳ ꓥ꓿ ꓖꓳ ꓡꓱ ꓠꓬ ꓕꓱ ꓟ ꓠꓬ ꓮ ꓟ ꓥ ꓐꓯ ꓪꓴ-ꓢ ꓟꓬꓱꓽ ꓬꓰ ꓢꓴ ꓗꓳ ꓡꓳ ꓗꓪ ꓪ ꓜꓲ ꓪꓴꓽ ꓪ ꓕꓲ ꓣꓳ ꓟ ꓘꓴ ꓜꓲ ꓞꓳ ꓜꓴꓻ ꓜꓲ ꓮꓽ ꓟꓬꓹ ꓔꓯ ꓙꓵꓽ ꓡꓳ ꓢꓴ ꓐꓰ ꓕꓱ ꓟ ꓠꓬ ꓘꓴ ꓜꓲ ꓞꓳ ꓗ ꓫꓵ ꓐꓰ ꓗꓴꓸ ꓙꓲꓽ ꓙꓳ ꓢꓲ ꓠꓬꓲ ꓕꓱ ꓪ ꓖꓶ ꓐ ꓡ ꓢꓴ ꓡ ꓞꓳ ꓕꓱ ꓟ a senior member of Christian clergy, clergy ꓐꓯ ꓟ ꓠꓬ ꓗꓴ ꓫꓵ ꓮ ꓡꓲ ꓥ ꓣꓳ-ꓟ ꓗꓯ-ꓕ-ꓡꓲ ꓗꓪ ꓬꓲ ꓪꓽ ꓟꓸ ꓒ ꓔꓲ ꓐꓴ ꓔꓯ ꓘ-ꓡ-ꓙꓲ ꓐꓯ ꓥꓳ꓿ ꓘ-ꓡ-ꓙꓲ ꓗꓪ ꓠꓬ usually in charge of diocese, diocese ꓐꓯ ꓟ ꓠꓬ ꓬꓲ ꓪꓽ ꓟꓵ ꓘꓴ ꓜꓲ ꓞꓳ ꓮꓽ ꓟꓬꓹ ꓔꓯ ꓙꓵꓽ ꓢꓴ ꓖꓳ ꓟ ꓡꓯ ꓐꓲ-ꓫꓴ ꓐꓯ ꓡꓳ꓿ ꓗꓷ ꓠꓬ ꓬꓲ ꓠꓬ ꓫꓵ ꓐꓯ ꓘꓴ ꓜꓲ ꓞꓳ ꓗ ꓫꓵ ꓐꓰ ꓗꓴꓸ ꓙꓲꓽ ꓙꓳ ꓠꓬꓲ ꓠꓴ ꓕꓯ ꓢꓴ ꓐꓯ ꓐꓯ ꓡ ꓟ ꓐꓯ ꓑꓶ ꓓꓻ ꓟ ꓙꓵꓽ ꓪ ꓙꓳ ꓫꓵ꓿ ꓖꓳ ꓟ ꓡꓯ ꓧꓳꓽ ꓬꓰ ꓠꓹ ꓪ ꓙꓵꓽ ꓪ ꓙꓳ ꓫꓵ꓿ ꓣꓳ ꓠꓬ ꓖꓳ ꓟ ꓔꓯ ꓟꓽ ꓣꓱꓽ ꓔꓬ ꓡꓳꓸ ꓙ ꓒ ꓕꓯ ꓟꓬꓱꓽ ꓡꓳꓸ ꓒ ꓒ-ꓢꓲ-ꓔ ꓐꓯ ꓟ ꓕꓱ ꓟ ꓙ ꓠꓬ ꓦꓲ-ꓐꓱ-ꓣꓴ ꓕꓳ ꓶ 4 ꓕꓱ 11 ꓝꓲꓸ ꓪ ꓣꓱꓽ ꓕꓴ ꓡꓳ ꓕꓱ꓿ ꓒ-ꓢꓲ-ꓔ ꓐꓯ ꓟ ꓮꓽ ꓟ ꓥ ꓐꓯ ꓠꓬ ꓘꓴ ꓜꓲ ꓞꓳ ꓕꓲ ꓟ ꓡꓱꓸ ꓔꓯ ꓧꓳꓽ ꓢꓴ a member, a minister in church of a Christian church or congregation. in charge ꓐꓯˍ ꓟ ꓠꓬ ꓫꓵꓽ ꓥ ꓧꓳꓽ ꓢꓴ ꓕꓲ ꓟ ꓟꓶ ꓟꓬꓽ ꓐꓱ ꓑꓱ-ꓕꓷ-ꓢꓲ-ꓔꓯ ꓟ ꓠꓬ ꓒ-ꓢꓲ ꓕꓲ ꓟ ꓡꓯ ꓣꓱꓽ ꓐꓲ-ꓫꓴ ꓔꓯ ꓟ ꓣꓱꓽ ꓡꓳ꓿ ꓠꓬ ꓒ-ꓢꓲ-ꓔꓯ ꓕꓲ ꓟ ꓡꓯ ꓣꓱꓽ ꓥꓳ꓿ ꓗꓷ ꓮ ꓟ ꓠꓬ ꓝꓲ ꓕꓲ ꓫꓵꓽ ꓟ ꓠꓬ ꓟ ꓥ ꓟꓸ ꓒ ꓕꓲ-ꓛꓬ ꓮ ꓟ ꓥ ꓐꓯ ꓠꓬ ꓬꓲ-ꓩꓴ-ꓢꓴ ꓕꓳ ꓶ 1:4 ꓕꓱ 11 ꓝꓲ ꓪ ꓓꓯ ꓟ ꓠꓬ ꓟꓸ ꓒ ꓪꓴꓸ ꓕꓱ ꓧꓳꓽ ꓟ ꓠꓬ ꓡꓰ ꓥ ꓖꓶ ꓟꓸ ꓖꓶ ꓢꓴ ꓠꓬ ꓘꓴ ꓜꓲ ꓞꓳ ꓦ ꓡꓯꓼ ꓢꓴ ꓥ ꓙꓳ꓿ ꓬꓲ ꓠꓯ ꓟꓸ ꓖꓶ ꓠꓹ ꓟ ꓦ ꓡꓯꓼ ꓢꓴ ꓟꓶ ꓔ ꓢꓴ ꓐꓴ ꓟꓸ ꓒ ꓒꓵꓽ ꓡ ꓥꓳ꓿ ꓖꓳ ꓗꓸ ꓠꓯꓸ ꓮꓸ ꓫꓵ ꓥ ꓥꓳꓽ ꓫꓵꓽ ꓫꓸ ꓕꓱ ꓟ ꓕꓯꓽ ꓢꓲ ꓣꓱꓽ ꓬꓯꓼ ꓟꓸ ꓒ ꓪꓴꓸ ꓕꓳ ꓶ ꓟ ꓠꓬ ꓖꓳ ꓕꓯ ꓟ ꓦꓬꓼ ꓠꓬꓲ ꓗꓪ ꓥꓳꓽ ꓫꓵꓽ ꓫꓸ ꓕꓱ ꓫꓵꓽ ꓪꓽ ꓟꓬ ꓙꓳ ꓡꓯ꓿ ꓖꓳ ꓟ ꓡꓰ ꓮꓽ ꓘꓶꓸ ꓡꓰ ꓦ ꓡꓱ ꓐꓳ ꓕꓱ ꓟ ꓠꓬ ꓥꓳꓽ ꓫꓵꓽ ꓫꓸ ꓕꓱ ꓟ ꓗꓴꓸ ꓕꓱ ꓡꓱ ꓟ ꓟꓸ ꓒ ꓬꓰ ꓟꓽ ꓒꓲ ꓘꓴ ꓜꓲ ꓞꓳ ꓖꓳ ꓟ ꓠꓬ ꓠꓬ ꓕꓱ ꓡꓱ ꓐꓳ ꓫꓵꓽ ꓖꓳ ꓠꓬ ꓢꓲ ꓓꓴ ꓒꓳ-ꓡꓳ ꓐꓯˍ ꓟ ꓠꓬ ꓡꓰ ꓥ 1 ꓘꓳ-ꓡꓲ-ꓕꓴ ꓕꓳ ꓶ 14 ꓕꓱ 19 ꓝꓲ ꓪ ꓥꓪ ꓠꓬ ꓮ ꓡꓲ ꓐꓯ ꓥꓳꓽ ꓫꓵꓽ ꓕꓲ ꓟꓶꓽ ꓘꓶꓽ ꓫꓸ ꓕꓱ ꓟ ꓕꓯꓽ ꓢꓲ ꓮꓸ ꓫꓵ ꓐꓯ ꓔꓲ ꓢꓲꓽ ꓢꓲ ꓡꓰ ꓮꓽ ꓙꓵ ꓢꓴ ꓠ ꓠꓹ ꓗꓪ ꓟ ꓥꓪꓽ ꓘꓶꓽ ꓫꓸ ꓕꓱ ꓟ ꓔꓯ ꓥꓪ ꓪ ꓜꓲ ꓠꓲꓹ ꓡꓱˍ ꓡꓳ꓿ ꓟꓸ ꓒ ꓪꓴꓸ ꓕꓳ ꓟꓲ ꓔꓲ ꓢꓲꓽ ꓢꓲ ꓡꓰ ꓟꓸ ꓖꓶ ꓗꓴꓸ ꓢꓴ ꓥ꓿ ꓳ ꓘꓰ꓿ ꓝꓲ ꓕꓲ ꓫꓵ ꓟꓸ ꓒ ꓠꓬ ꓙꓲ-ꓢꓴ ꓮꓽ ꓙꓵ ꓕꓲ ꓠꓲꓹ ꓕꓲ ꓪꓽ ꓟꓬꓱꓽ ꓬꓰ ꓢꓲ ꓘꓴ ꓜꓲ ꓞꓳ ꓔꓯ ꓪꓴꓽ ꓡ ꓟꓳ ꓡ ꓝꓲ ꓠꓹ ꓟ ꓮ ꓣꓳ ꓡꓳꓸ ꓒ ꓔꓯ ꓬꓰ ꓙ ꓢꓴ꓿ ꓕꓱ ꓘꓳ ꓟ ꓠꓬ ꓮ ꓣꓳ ꓡꓳꓸ ꓒ ꓠꓬ ꓡꓰ ꓥ ꓙꓲ-ꓢꓴ ꓬꓲ ꓡꓳꓸ ꓙ ꓟ ꓮ ꓣꓳ ꓮꓽ ꓙꓵ ꓔꓯ ꓕꓲ ꓡꓰ ꓐꓰ ꓙꓻ ꓡꓯꓽ ꓘꓳ ꓚ ꓚ ꓚ ꓡꓯꓽ ꓘꓳ ꓢꓲ ꓠꓲꓹ ꓘꓳ ꓢꓴ ꓘꓳ ꓢꓲ ꓠꓬꓲ ꓘꓴ ꓜꓲ ꓞꓳ ꓡꓯ ꓪꓴꓽ ꓡ ꓝꓲ ꓠꓹ ꓟ ꓐꓱ ꓪꓴ ꓬꓰ-ꓢꓴ ꓬꓲ ꓖꓳ ꓓꓱ ꓡꓯ ꓪꓴꓽ ꓡ ꓝꓲ ꓠꓹ ꓟ ꓐꓱ ꓣꓱꓽ ꓬꓰ ꓟ ꓟꓬꓱꓽ ꓐꓱ ꓘꓶ ꓮ ꓣꓳ ꓡꓳꓸ ꓒ ꓬꓲ ꓔꓯ ꓶꓻ ꓙꓳ ꓥ꓿ ꓖꓳ ꓡꓱ ꓟꓲ ꓬꓲ ꓡꓰ ꓟꓽ ꓐ ꓡ ꓟ ꓬꓯꓼ ꓡꓯ ꓗꓪ ꓠꓬ ꓟꓸ ꓙ ꓟ ꓕꓲ ꓒꓳꓹ ꓗꓪ ꓐꓰ ꓖꓳ ꓡꓱ ꓐꓰ ꓪꓴꓽ ꓡ ꓝꓲ ꓠꓹ ꓟ ꓬꓲ ꓙ ꓢꓴ ꓟꓸ ꓒ ꓪꓴꓽ ꓥ ꓡꓳ꓿ ꓙꓲˍ ꓟ ꓗꓪ ꓠꓬ ꓟꓽ ꓚꓬ ꓖꓳ ꓡꓱ ꓟꓲ ꓡꓰ ꓟꓸ ꓖꓶ ꓢꓴ ꓓꓴ ꓟ ꓕꓲ ꓫꓵꓽ ꓙꓳ ꓥꓳ꓿ ꓞꓳ ꓞꓳ ꓔꓲ ꓮꓯꓸ-ꓓꓯ ꓠꓬꓲ ꓟꓲ ꓣꓳ ꓘꓴ ꓜꓲ ꓞꓳ ꓪ ꓕꓲ ꓪ ꓟꓲ ꓣꓳ ꓔꓬ ꓥ ꓞꓳ ꓔꓲ ꓔꓲ ꓟ ꓣꓳ ꓕꓲ-ꓔꓳ ꓕꓳ ꓶ 1 ꓕꓱ 5 ꓝꓲ ꓪ ꓞꓳ ꓞꓳ ꓔꓲ ꓐꓯ ꓟ ꓡꓯ ꓞꓲ ꓧꓳꓽ ꓡ ꓒꓳ-ꓡꓳ ꓬꓰ ꓗꓪ ꓘꓴ ꓜꓲ ꓞꓳ ꓪ ꓟꓸ ꓒ ꓟꓽ ꓙꓳ ꓗꓪ ꓧꓳꓽ ꓢꓴ ꓞꓳ ꓞꓳ ꓔꓲ ꓪꓰ ꓗꓷ ꓧꓳꓽ ꓫꓵ꓿ ꓮꓽ ꓟ ꓟꓽ ꓧꓳꓽ ꓔꓬ ꓪ ꓐꓯ ꓠꓬ ꓞꓳ ꓞꓳ ꓔꓲ ꓙꓳ ꓠ ꓔ ꓟ ꓡꓯ ꓥ ꓟ ꓡ꓿ ꓖꓳ ꓠꓬ ꓮꓽ ꓟ ꓥ ꓞꓳ ꓞꓳ ꓔꓲ ꓕꓲ ꓣꓳ ꓠꓬ ꓪ ꓜꓲ ꓞꓲ ꓪꓴꓽ ꓢꓴ ꓥ ꓢꓲ ꓠꓬ ꓦ ꓡꓱ ꓐꓳ ꓓꓻ ꓟ ꓘꓴ ꓜꓲ ꓞꓳ ꓗꓪ ꓖꓪ ꓙꓱ ꓖꓪ ꓟꓳ ꓖꓶ ꓢꓴ ꓖꓪ ꓢꓴ ꓬꓲ ꓫꓴ ꓮꓸ ꓫꓵ ꓓꓳ ꓡꓳ ꓐꓯ ꓠꓬ ꓧꓳꓽ ꓖꓪ ꓙꓱ ꓖꓶ ꓢꓴ ꓒꓶꓻ ꓫꓬꓼ ꓖꓶ ꓢꓴ ꓕꓲ ꓫꓵꓽ ꓟ ꓬꓲ ꓕꓲ ꓟ ꓣꓳ ꓫꓵꓽ ꓮꓯ-ꓓ ꓫꓵꓽ ꓕꓱ ꓟ ꓡꓯ ꓗꓷ ꓔ ꓪ ꓫꓵꓽ ꓞꓳ ꓞꓳ ꓚꓰ ꓐꓯ ꓥꓳ꓿ ꓢꓲ ꓣꓱꓽ ꓙꓲ ꓢꓴ ꓥꓳ ꓡ ꓟ ꓠꓬ ꓡꓳꓸ ꓬꓰ ꓟ ꓕꓲ ꓘꓶꓽ ꓟꓬ ꓟꓬꓱꓽ ꓙ ꓢꓴ ꓥ ꓕꓱ ꓟ ꓠꓬ 1 ꓕꓲ-ꓟꓳ-ꓕꓴ 3 ꓕꓱ 8 ꓝꓲ ꓪ ꓒꓲ-ꓡꓲ-ꓒꓲ ꓕꓳ ꓠꓱꓸ ꓐꓯ ꓪ ꓟꓬꓱꓽ ꓡꓯ ꓕꓱ ꓥꓪ ꓐꓳ ꓔ ꓟ ꓕꓲ ꓗ ꓟꓬꓱꓽ ꓙ ꓥꓳ ꓠꓬ ꓗꓴ ꓢꓴ ꓗꓪ ꓟꓬꓱꓽ ꓙ ꓢꓴ ꓐꓴ ꓠꓬ ꓮꓽ ꓘꓶꓸ ꓬꓰ ꓚꓬꓹ ꓟ ꓠꓬꓲ ꓖꓴ ꓪ ꓔꓬ ꓡꓳ꓿ ꓗꓴ ꓢꓴ ꓞꓳ ꓟꓬꓱꓽ ꓣꓳ ꓒ ꓔꓯ ꓪꓴ-ꓢ ꓐꓰ ꓙꓻ ꓡꓯꓽ ꓘꓳˍ ꓟ ꓐꓰ ꓪꓴ-ꓢ ꓐꓯ ꓘꓶꓽ ꓢꓳꓸˍ ꓟ ꓗꓪ ꓪ ꓜꓲ ꓢꓯꓼ ꓕꓵꓼ ꓬꓲ ꓙꓵꓹ ꓖꓶ ꓐ ꓡ ꓠꓹ ꓟ ꓘꓴ ꓜꓲ ꓞꓳ ꓔꓯ ꓙꓵꓽ ꓡꓳꓸ ꓚꓸ ꓖꓶˍ ꓟ ꓦꓵꓻ ꓙˍ ꓟ ꓟꓬꓱꓽ ꓥ ꓕꓳ ꓒꓳꓹ ꓗꓪ ꓬꓲꓻ ꓙ ꓢꓴ ꓐꓴ ꓥ ꓡꓳ꓿ ꓟꓬꓱꓽ ꓙ ꓕꓱ ꓧꓳꓽ ꓟ ꓠꓬ ꓟꓬꓱꓽ ꓡꓳꓸ ꓒ ꓬꓰ ꓠ ꓗꓹ ꓟ ꓮ ꓣꓳ ꓡꓳꓸ ꓒ ꓬꓰ ꓠ ꓗꓹ ꓟ ꓟꓬꓱꓽ ꓐꓬꓱꓼ ꓘꓶꓽ ꓗꓪ ꓮꓽ ꓟꓬꓹ ꓬꓰ ꓙ ꓢꓲ ꓠꓬꓲ ꓮ ꓣꓳ ꓡꓳꓸ ꓒ ꓠꓬ ꓡꓰ ꓗꓷ ꓪꓴ-ꓢ ꓐꓰ ꓙꓻ ꓡꓯꓽ ꓘꓳˍ ꓟ ꓬꓲ ꓙꓵꓹ ꓟꓬꓹ ꓮꓽ ꓟꓬꓹ ꓣꓳ ꓪ ꓡꓰ ꓝꓲ꓿ ꓢꓲꓽ ꓫꓬ ꓕꓳ ꓶ ꓢꓳꓸ ꓟ ꓗꓪ ꓬꓲ ꓙꓵꓹ ꓮꓽ ꓟꓬꓹ ꓣꓳ ꓪ ꓡꓰ ꓝꓲ꓿ ꓝꓲ ꓠꓬ ꓡꓰ ꓥ ꓪꓽ ꓘꓴˍ ꓟ ꓗꓪ ꓬꓲ ꓙꓵꓹ ꓮꓽ ꓟꓬꓹ ꓣꓳ ꓪ ꓡꓰ ꓝꓲ꓿ ꓕꓲ ꓘꓴ ꓜꓲ ꓞꓳ ꓟ ꓔꓯ ꓪ ꓟ ꓠꓬ ꓕꓲ ꓔꓴ ꓣꓳ ꓠꓬꓲ ꓔꓴ ꓣꓳ ꓙꓳ ꓟ ꓘꓴ ꓜꓲ ꓞꓳ ꓮ ꓣꓳ ꓡꓳꓸ ꓒ ꓕꓲ ꓣꓳ ꓔꓯ ꓐꓯ ꓬꓲ ꓮꓸ ꓫꓵ ꓐ ꓡ ꓟꓽ ꓐ ꓡꓳ ꓡꓯ ꓖꓳ ꓠꓬ ꓕꓱ ꓟ ꓔꓯ ꓬꓲꓻ ꓙ ꓢꓴ ꓠꓬ ꓕꓱ ꓟꓬꓱꓽ ꓙ ꓕꓱ ꓫꓵ ꓟ ꓫꓵ ꓮ ꓟꓶ ꓣꓳ ꓘꓴ ꓜꓲ ꓞꓳ ꓠꓬ ꓟꓬꓱꓽ ꓔꓯ ꓠꓬ ꓫꓵꓽ ꓣꓳ ꓙꓳ ꓕꓯ ꓟꓶ ꓓꓰ ꓡꓳ ꓡꓳ ꓢꓰ꓿ ꓖꓳ ꓡꓱ ꓠꓬ ꓮ ꓡꓲ ꓗꓹ ꓠꓬꓲ ꓟꓬꓽ ꓡ ꓐꓯ ꓠꓬ ꓕꓱ ꓬ-ꓗꓴ ꓕꓲ ꓟ ꓗꓪ ꓟꓬꓱꓽ ꓙ ꓕꓲ ꓣꓳ ꓖꓳ ꓬ-ꓗꓴ ꓕꓲ ꓟ ꓕꓱ ꓣꓳ ꓚꓪ ꓬ-ꓗꓴ ꓕꓲ ꓟ ꓙꓲ ꓙꓲ ꓡ ꓡ ꓢ ꓟ ꓔꓯ ꓞꓳ ꓢꓲ ꓠꓬꓲ ꓖꓳ ꓡꓱ ꓢꓲ ꓩꓴ ꓖꓶ ꓡꓳ꓿ ꓖꓳ ꓠꓬ ꓕꓱ ꓠꓴ ꓔꓬ ꓗꓪ ꓬ-ꓗꓴ ꓪ ꓟꓬꓱꓽ ꓙ ꓖꓳ ꓟ ꓠꓬ ꓮꓸ ꓫꓵ ꓞꓹ ꓟ ꓠꓬ ꓟꓬꓱꓽ ꓙ ꓐꓰ ꓖꓪ ꓓꓱ ꓡꓯꓽ ꓘꓳ ꓟꓬꓱꓽ ꓙ ꓠꓬ ꓟꓸ ꓒ ꓐꓰ ꓙ ꓡꓯꓽ ꓘꓳ ꓢꓲ ꓠꓬꓲ ꓕꓱ ꓡꓱ ꓒꓶꓻ ꓫꓬꓼ ꓡꓯꓽ ꓘꓳ ꓡꓳ ꓕꓱ꓿ ꓖꓳ ꓡꓱ ꓟꓬꓱꓽ ꓙ ꓠꓬ ꓚꓬ ꓡꓯꓽ ꓡꓯ ꓥ ꓟ ꓗꓪ ꓐꓰ ꓖꓳ ꓕꓲ ꓬ-ꓗꓴ ꓕꓲ ꓬꓰ ꓗꓪ ꓟ ꓗꓪ ꓫꓵꓽ ꓣꓳ ꓐꓯ ꓢꓲ ꓔ ꓥꓳ꓿ ꓮꓽ ꓙꓵ ꓟ ꓗꓪ ꓫꓵꓽ ꓣꓳ ꓢꓲ ꓥꓳ꓿ ꓘꓴ ꓜꓲ ꓞꓳ ꓮꓽ ꓘꓶꓸ ꓟꓬꓽ ꓡ ꓢꓲ ꓠꓬꓲ ꓕꓱ ꓡꓱ ꓗꓷ ꓡꓰ ꓥꓳ ꓐꓯ ꓠꓬ ꓖꓳ ꓡꓱ ꓗꓷ ꓡꓰ ꓧꓪ ꓒꓴ ꓫꓵꓽ ꓘꓴ ꓜꓲ ꓞꓳ ꓫꓱꓹ ꓐꓰ ꓘꓴ ꓜꓲ ꓞꓳ ꓕꓲ ꓟ ꓠꓬ ꓕꓲ ꓟꓶ ꓥꓪ ꓔꓴ ꓣꓳ ꓠꓬꓲ ꓟꓶ ꓣꓳ ꓙꓳ ꓥꓳ ꓐꓯ ꓠꓬ ꓕꓲ ꓫꓵꓽ ꓟ ꓬꓲ ꓟꓽ ꓓ ꓗꓷ ꓡꓰ ꓥꓳ ꓡꓯ꓿ ꓖꓳ ꓡꓱ ꓠꓬ ꓕꓱ ꓟ ꓠꓬ ꓟꓸ ꓒ ꓔꓯ ꓮ ꓣꓳ ꓡꓳꓸ ꓒ ꓔꓯ ꓔꓳꓹ ꓙ ꓬꓰ ꓙ ꓢꓲ ꓘꓴ ꓜꓲ ꓞꓳ ꓟꓬꓱꓽ ꓬꓰ ꓟ ꓮꓽ ꓙꓵ ꓗꓪ ꓐꓲ ꓜꓲ ꓜꓲ ꓡꓰ ꓬꓰ ꓐ ꓡ ꓠꓹ ꓟ ꓥ ꓙꓳ꓿ ꓮ ꓟꓶ ꓠꓬ structure of the church, church structure and function. Structure ꓐꓯ ꓠꓬ ꓬꓲ ꓚꓬ ꓝꓲ ꓔꓴ structure ꓐꓯ ꓡꓳ ꓟꓲ ꓥꓪ ꓡꓰ ꓐꓯ ꓒꓴ ꓝꓲ ꓑꓳ ꓑꓳ ꓤ ꓥꓳ structure ꓮ ꓡꓲ ꓐꓰ ꓒꓴ ꓝꓲ ꓔ ꓐꓯ ꓟ and function ꓮ ꓫꓵ ꓮ ꓡꓲ ꓐꓰ ꓟꓬꓱꓽ ꓬꓰ ꓐꓯ ꓟ ꓕꓱ ꓟ ꓣꓳ ꓟ ꓢꓲ ꓟ ꓓ ꓠꓬꓲ ꓟ ꓠꓬ one structure one ꓕꓱ ꓟ ꓔꓯ ꓥꓪ ꓠꓴ ꓬꓲ ꓪꓴꓸ ꓐꓯ ꓟ ꓖꓶ ꓥꓳ ꓥ꓿ ꓮꓸ ꓫꓵ ꓥ ꓐꓯ ꓕꓱ ꓡꓳ ꓠꓬꓲ ꓮ ꓣꓳ ꓡꓳ ꓒ ꓬꓲ ꓐꓲ ꓫꓬꓳ ꓥ ꓟꓲ ꓡꓳꓸ ꓒ ꓘꓴ ꓘꓴ ꓮ ꓡꓲ ꓐꓯˍ ꓐꓯ ꓔꓳꓹ ꓙ ꓢꓴ ꓠꓬꓲ ꓟꓬ ꓕꓱ ꓧꓪ ꓙꓳˍ ꓥꓳ꓿ ꓖꓳ ꓡꓱ ꓥ ꓟꓲ ꓖꓳ ꓧꓳꓽ ꓟ ꓬꓲ ꓔꓲ ꓫꓵ ꓮꓽ ꓟ ꓓꓵꓽ ꓡ ꓐꓯ ꓕꓲ ꓕꓱ ꓧꓳꓽ ꓟ ꓓꓵꓽ ꓡꓳ ꓕꓱ ꓕꓲ ꓚ ꓗꓸ ꓠꓯ ꓕꓲ ꓚ ꓙꓵꓽ ꓪ ꓙꓳ ꓢꓴ ꓐꓴ ꓠꓬ ꓗꓸ ꓔ ꓡꓰ ꓠꓬ ꓮꓽ ꓙꓵ ꓟ ꓕꓯꓽ ꓢꓲ ꓮ ꓣꓳ ꓡꓳꓸ ꓒ ꓓꓽ ꓟ ꓠꓬ ꓮꓽ ꓟ ꓥ ꓒꓳꓹ ꓒꓳꓹ ꓪꓯ ꓕꓲ ꓗꓷ ꓥꓪ ꓔꓬ ꓕꓲ ꓟꓲ ꓠꓯ ꓡꓰ ꓟ ꓘꓴ ꓜꓲ ꓞꓳ ꓮꓽ ꓙꓵ ꓔꓯ ꓙꓵꓽ ꓢꓴ ꓬꓲ ꓥ ꓮ ꓣꓳ ꓡꓳꓸ ꓒ ꓓꓽ ꓟ ꓬꓲ ꓥ ꓫꓵ ꓬꓲ ꓠꓯ ꓘꓳ ꓪ ꓤ ꓐꓯ ꓡꓰ ꓥ ꓮꓸ ꓫꓵ ꓐꓯ ꓠꓬ ꓖꓳ ꓫꓵ ꓗꓴꓷꓼ ꓕꓲ ꓟ ꓗꓪ ꓠꓬ ꓮ ꓣꓳ ꓖꓳ ꓫꓵ ꓒꓳꓹ ꓒꓶ ꓬꓲ ꓔꓲ ꓫꓵ ꓕꓲ ꓣꓳ ꓖꓳ ꓗꓸ ꓠꓯ ꓕꓲ ꓟꓵ ꓕꓲ ꓟꓵ ꓐꓯ ꓠꓬ ꓕꓲ ꓫꓵ ꓝꓸ ꓕꓲ ꓝꓸ ꓠꓬ ꓮꓸ ꓛꓲ ꓐꓲ ꓫꓬ ꓥꓳ ꓣꓳ ꓕꓲ ꓫꓵ ꓐꓯ ꓠꓬ ꓡꓳꓹ ꓬꓰ ꓕꓯ ꓐꓲ ꓫꓬ ꓐꓯ ꓠꓬ ꓘꓴ ꓜꓲ ꓞꓳ ꓠꓬ ꓩ ꓓ ꓪ ꓛꓲ ꓟ ꓓ ꓩ ꓓ ꓪ ꓛꓲ ꓟ ꓒ ꓔꓲ ꓕꓱ ꓡꓱ ꓐꓰ ꓙꓵꓽ ꓫꓵ ꓕꓲ ꓝꓸ ꓗꓸ ꓠꓯ ꓕꓲ ꓝꓸ ꓠꓲ ꓮ ꓣꓳ ꓡꓳꓸ ꓒ ꓠꓬꓲ ꓖꓴ ꓮꓽ ꓙꓵ ꓔꓯ ꓬꓲ ꓪꓽ ꓙꓴ ꓖꓶ ꓢꓲ ꓠꓬꓲ ꓕꓱ ꓕꓲ ꓧꓳꓽ ꓟ ꓡꓰ ꓙꓵꓽ ꓫꓵ ꓘꓴ ꓜꓲ ꓞꓳ ꓕꓲ ꓫꓵꓽ ꓖꓪ ꓙꓱ ꓞꓳ ꓢꓲ ꓠꓬꓲ ꓕꓲ ꓫꓵꓽ ꓬꓰ ꓠꓹ ꓟ ꓟꓰ-ꓙ ꓲ-ꓫꓴ ꓥꓳ ꓐꓯ ꓕꓯ ꓠꓬ ꓮ ꓟ ꓡꓯ ꓙꓰ ꓠ ꓗꓹ ꓒꓳꓹ ꓒꓶ ꓡꓯ ꓙꓰ ꓠ ꓗꓹ ꓕꓲ ꓮ ꓡꓲ ꓪꓴꓸ ꓫꓵꓽ ꓪꓴꓸ ꓓꓳ ꓡ ꓐꓯ ꓠꓬ ꓒꓳꓹ ꓒꓶ ꓬꓲ ꓚꓲ ꓛꓬ ꓡꓰ ꓒꓰꓹ ꓫꓵ ꓡ ꓠꓬꓲ ꓣꓳ-ꓟ ꓗꓷ ꓔ ꓡꓰ ꓠꓬ ꓕꓲ ꓟ ꓒ ꓔꓲ ꓐꓴ ꓤ ꓟꓶ ꓟꓽ ꓙꓳ ꓢꓴ ꓥ ꓟꓴ ꓗꓪ ꓐꓰ ꓕꓲ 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 ꓮ ꓖꓪ ꓢꓴ ꓤ ꓠꓲ ꓡꓯ ꓛꓬ ꓡꓰ ꓕꓲ ꓫꓵꓽ ꓟꓬ ꓙꓳ ꓡꓯ꓿ ꓮ ꓟꓶ ꓪ ꓛꓲ ꓕꓲ ꓟꓵ ꓗꓴ ꓕꓲ ꓕꓯ ꓟꓲ ꓟꓽ ꓠꓽ ꓠꓽ ꓕꓱ ꓟꓲ-ꓠꓲ-ꓢꓴ-ꓔ ꓪ ꓡꓰ ꓕꓲ ꓪꓽ ꓙꓳ ꓦꓲ ꓕꓲ ꓢꓲ ꓤ ꓠꓱ ꓡ ꓛꓬ ꓡꓰ ꓟ ꓕꓱ ꓟ ꓫꓴꓽ ꓪꓴ ꓐꓯ ꓕꓯ ꓠꓬ ꓔꓬ ꓝꓴꓲ ꓡ ꓘꓳ ꓐꓯ ꓠꓬ ꓒꓳꓹ ꓒꓶ ꓡꓰ ꓒꓰꓹ ꓫꓵ ꓪ ꓬꓲ꓿ ꓖꓳ ꓠꓬ ꓮꓽ ꓙꓵ ꓢꓴ ꓔꓯ ꓙꓵꓽ ꓢꓴ ꓠꓬ ꓒꓳꓹ ꓒꓶ ꓥ ꓕꓲ ꓟ ꓢ ꓥ ꓡꓯ ꓞꓲ ꓞꓹ ꓙꓽ ꓟ ꓑꓳ ꓤ ꓬꓲ ꓪꓴꓸ ꓕꓲ ꓟ ꓥ ꓝꓴꓲ ꓕꓲ ꓐꓱ ꓟ ꓠꓬ ꓡꓯ ꓢ ꓢꓲ ꓖꓴ ꓟꓵꓽ ꓪ ꓠꓬ ꓘꓴ ꓜꓲ ꓞꓳ ꓐꓯ ꓟ ꓕꓶꓻ ꓕꓶꓻ ꓗꓷ ꓔ ꓡꓰ ꓟꓽ ꓥ ꓖꓳ ꓡꓯ ꓟꓲ ꓣꓳ ꓢ ꓢꓲ ꓠꓽ ꓬꓲ ꓖꓴ ꓟꓵꓽ ꓪ ꓠꓬ ꓘꓴ ꓜꓲ ꓞꓳ ꓐꓯ ꓟ ꓕꓶꓻ ꓕꓶꓻ ꓠꓱ ꓢ ꓢꓲ ꓠꓽ ꓟ ꓒ ꓐꓴ ꓬꓲ ꓪꓽ ꓡꓰ ꓙꓲˍ ꓟ ꓦꓬꓼ ꓠꓬ ꓖꓶ ꓔ ꓟ ꓟꓬꓱꓽ ꓙ ꓟꓬꓱꓽ ꓡꓳꓸ ꓕꓲ ꓟ ꓥ ꓪ ꓫꓵ ꓕꓲ ꓟ ꓔꓯ ꓣꓳ ꓟꓽ ꓔꓲ ꓢꓲꓽ ꓢꓲ ꓕꓽ ꓗꓷ ꓡꓰ ꓜꓲ ꓥ꓿ ꓕꓲ ꓟ ꓠꓬ ꓮ ꓣꓳ ꓡꓳꓸ ꓒ ꓟꓽ ꓥ ꓠꓬꓲ ꓮ ꓣꓳ ꓡꓳꓸ ꓒ ꓠꓬ ꓠꓱ ꓕꓯꓽ ꓢꓲ ꓗꓪ ꓒꓳꓹ ꓒꓶ ꓪꓴꓸ ꓕꓲ ꓥ ꓠꓬ ꓢ ꓢꓲ ꓠꓽ ꓟ ꓒ ꓐꓴ ꓬꓲ ꓪꓽ ꓡꓯꓼ ꓶꓻ ꓣꓴ ꓫꓵ ꓮ ꓟꓶ ꓑꓳ ꓤ ꓠꓬꓲ ꓟ ꓕꓲ ꓟ ꓗꓪ ꓓꓵꓽ ꓡ ꓥꓳ ꓥ꓿ Two, church structure and function ꓟ ꓡꓯ ꓠꓬꓲ ꓟ ꓕꓲ ꓟ ꓗꓪ ꓡ ꓥꓳ ꓕꓲ꓿ ꓕꓲ ꓟ ꓠꓬ ꓮ ꓣꓳ ꓡꓳꓸ ꓒ ꓐꓯ ꓟ ꓠꓬ ꓮ ꓟ ꓥ ꓐꓯ ꓟꓬꓱ ꓡꓳꓸ ꓒ ꓒ-ꓢꓲ-ꓔ ꓕꓲ ꓟ ꓡꓳ ꓫꓵ꓿ ꓐꓲ-ꓫꓴ ꓟ ꓥ ꓡꓳ꓿ ꓒ-ꓢꓲ-ꓔ ꓡ ꓗꓴ ꓗꓸ ꓠꓯ ꓮ-ꓢꓲ-ꓢꓲ-ꓔꓯ ꓒ-ꓢꓲ-ꓔ ꓕꓱ ꓘꓳ ꓟ ꓠꓬ ꓡꓰ ꓥ꓿ ꓮꓽ ꓢꓳ ꓝꓲ ꓓꓴ ꓒꓲ-ꓕꓱ ꓡꓰ ꓡꓯꓼ ꓙꓱ ꓔꓯ ꓟ ꓮ-ꓑꓳ-ꓢꓲ-ꓔꓲ ꓢꓲ-ꓢꓯ-ꓫꓲ ꓐꓯ ꓟ ꓶꓻ ꓕꓲ ꓟ ꓗꓸ ꓠꓯ ꓟ ꓬꓯꓼ ꓡ ꓟ ꓕꓱ ꓘꓳ ꓟ ꓡꓯꓼ ꓒꓶ ꓪ ꓓꓯ ꓡ ꓪꓴ꓿ ꓖꓳ ꓠꓬ ꓕꓱ ꓒꓴꓽ ꓐꓴ ꓡꓯ ꓔꓳꓹ ꓙ ꓢꓴ ꓠꓬ ꓟꓽ ꓥ ꓐꓯ ꓟꓸ ꓒ ꓐꓴ ꓟꓬꓱꓽ ꓙ ꓐꓴ ꓐꓰ ꓠꓬꓲ ꓮꓯꓸ-ꓓꓯ ꓐꓯˍ ꓟ ꓟꓬꓱꓽ ꓙ ꓟꓬꓱꓽ ꓡꓳꓸ ꓠꓬꓲ ꓖꓴ ꓠꓬ ꓘꓴ ꓜꓲ ꓞꓳ ꓗꓳ ꓢꓲ ꓖꓪ ꓙꓲ-ꓢꓴ ꓟꓬ ꓘꓴ ꓜꓲ ꓞꓳ ꓗꓳ ꓢꓲ ꓓꓵꓽ ꓡꓳ ꓫꓵ꓿ ꓠꓬꓲ ꓟꓽ ꓣꓳ ꓘꓴ ꓜꓲ ꓞꓳ ꓑꓳ ꓤ ꓠꓬ ꓕꓲ ꓡꓳ ꓫꓵ꓿ ꓖꓳ ꓠꓬꓲ ꓣꓳ ꓬꓰ ꓟꓬꓱꓽ ꓙ ꓟꓬꓱꓽ ꓡꓳꓸ ꓐꓯ ꓫꓵ ꓙꓵꓽ ꓪ ꓖꓶ ꓔ ꓫꓬꓼ ꓟ ꓡꓰ ꓟꓽ ꓙꓳ ꓡꓯ꓿ ꓖꓪ ꓙꓱ ꓖꓪ ꓟꓳ ꓙ ꓒ ꓟ ꓠꓬ ꓖꓳ ꓟꓬꓱꓽ ꓙ ꓟꓬꓱꓽ ꓡꓳꓸ ꓖꓳ ꓟ ꓠꓬ ꓠꓬ ꓟꓽ ꓗꓷ ꓔ ꓔ ꓐꓰ ꓘꓴ ꓜꓲ ꓞꓳ ꓗꓳ ꓢꓲ ꓟ ꓖꓪ ꓙꓱ ꓡꓳ ꓫꓵ꓿ ꓟꓸ ꓒ ꓟꓸ ꓶ ꓢꓴ ꓙꓳ ꓥꓳ ꓟꓬꓱꓽ ꓙ ꓐꓴ ꓟꓬꓱꓽ ꓙꓳ ꓕꓱ ꓧꓳꓽ ꓟ ꓠꓬ ꓠꓱ ꓘꓴ ꓜꓲ ꓞꓳ ꓕꓲ ꓟ ꓔꓯ ꓡꓯ ꓡꓳꓸ ꓠꓹ ꓟ ꓙꓵꓽ ꓠꓹ ꓟ ꓝꓸ ꓖꓶ ꓠꓹ ꓟ ꓪꓴꓽ ꓡ ꓝꓲ ꓠꓹ ꓟ ꓶꓻ ꓙꓳ ꓢꓴ ꓟꓸ ꓒ ꓐꓴ ꓔꓯ ꓟꓬꓱꓽ ꓡꓳꓸ ꓒ ꓐꓴ ꓔꓯ ꓥ ꓠꓬ ꓮ ꓣꓳ ꓡꓳꓸ ꓒ ꓐꓴ ꓔꓯ ꓔꓳꓹ ꓙ ꓬꓰ ꓙ ꓢꓴ ꓥꓳ ꓫꓵ꓿ ꓪꓰ ꓢꓲ ꓠꓬꓲ ꓕꓲ ꓠꓲꓹ ꓕꓲ ꓪꓽ ꓐꓰ ꓕꓲ ꓡꓰ ꓪꓴꓽ ꓡꓳ ꓫꓵ꓿ ꓮ ꓟꓶ ꓝꓸ ꓢꓲ ꓠꓬ ꓮ ꓕꓲ ꓘꓴ ꓜꓲ ꓞꓳ ꓗꓳ ꓢꓲ ꓪ ꓝꓲ ꓕꓲ ꓪꓽ ꓓꓵꓽ ꓠꓬꓲ ꓡ ꓬꓲ ꓙꓲˍ ꓟ ꓑꓬ ꓛꓲ ꓮ ꓥꓪ ꓟꓽ ꓟꓳꓻ ꓠꓬꓲ꓿ ꓘꓴ ꓜꓲ ꓞꓳ ꓗꓳ ꓢꓲ ꓪ ꓝꓲ ꓕꓲ ꓪꓽ ꓓꓵꓽ ꓠꓬꓲ ꓡꓯ꓿ ꓘꓴ ꓜꓲ ꓞꓳ ꓗꓳ ꓢꓲ ꓐꓯˍ ꓟ ꓮ ꓟꓶ ꓣꓳ ꓬꓲ ꓔꓯ ꓟ ꓕꓲ ꓡꓰ ꓥꓳ꓿ ꓮ ꓣꓳ ꓡꓳꓸ ꓒ ꓕꓲ ꓪꓽ ꓚꓬꓹ ꓥꓳ꓿ ꓖꓳ ꓠꓬ ꓮ ꓡꓲ ꓗꓹ ꓠꓬꓲ ꓮ ꓡꓲ ꓐꓳ ꓣꓳ ꓡꓳꓸ ꓒ ꓚꓬꓹ ꓐꓯ ꓠꓬ ꓕꓲ ꓬꓲ ꓠꓬ ꓙꓵꓽ ꓙꓵꓽ ꓢꓴ ꓡꓳꓸ ꓙ ꓢꓴ ꓳ-ꓪ-ꓢꓲ-ꓬ ꓥ ꓟ ꓗꓪ ꓐꓰ ꓘꓴ ꓜꓲ ꓞꓳ ꓗꓳ ꓢꓲ ꓪ ꓚꓬꓹ ꓢꓲ ꓠꓬꓲ ꓮꓽ ꓙꓵ ꓔꓯ ꓚꓬꓴ ꓟꓳꓸ ꓶ ꓢꓴ ꓟꓽ ꓥ꓿ ꓙ ꓖꓴ ꓕꓴ ꓶ ꓢꓴ꓾ ꓦ ꓐꓬꓱꓽ ꓟꓳꓻ ꓶ ꓢꓴ ꓕꓱ ꓟ ꓮ ꓣꓳ ꓡꓳꓸ ꓒ ꓚꓬꓹ ꓥꓳ꓿ ꓖꓳ ꓗꓸ ꓠꓯ ꓢ ꓡ ꓙꓵ ꓐꓰ ꓔꓳꓹ ꓙ ꓢ ꓡ ꓙꓵ꓾ ꓢ ꓡ ꓙꓵ ꓟ ꓡꓯ ꓕꓱ ꓕꓯ ꓬꓲꓻ ꓙ ꓢꓴ ꓔꓳꓹ ꓙ ꓢ ꓡ ꓙꓵ꓾ ꓟꓬꓱꓽ ꓢꓲ ꓟꓬꓱꓽ ꓢꓲ ꓟ ꓡꓯ ꓕꓱ ꓕꓯ ꓟꓬꓱꓽ ꓢꓲ ꓠꓬꓲ ꓣꓳ ꓕꓱ ꓣꓳ ꓝꓲ ꓠꓬ ꓟꓬꓱꓽ ꓙ ꓜꓴ ꓐꓰ ꓠꓬꓲ ꓒꓵꓽ ꓶ ꓙꓵ ꓕꓲ ꓟꓸ ꓒ ꓐꓳ ꓕꓱ ꓕꓲ ꓡ ꓡꓳ꓿ ꓖꓳ ꓡꓱ ꓠꓬ ꓮ ꓟꓶ ꓣꓳ ꓘꓴ ꓜꓲ ꓞꓳ ꓗꓳ ꓫꓵ ꓘꓳ-ꓢꓲ-ꓔꓴ-ꓫꓵ ꓐꓯˍ ꓟ ꓔꓶ ꓚꓰ ꓕꓲ ꓟ ꓟꓽ ꓙꓳ ꓟꓽ ꓓ ꓐꓯˍ ꓟ ꓠꓬ ꓕꓱ ꓘꓳ ꓟ ꓮ ꓡꓲ ꓐꓰ ꓟꓬꓱꓽ ꓬꓯꓼ ꓐꓯˍ ꓟ ꓗ ꓫꓵ ꓔꓶ ꓐꓳ ꓞꓶꓸ ꓠ ꓔꓳ ꓫꓵ꓿ ꓖꓳ ꓠꓬ ꓮꓸ ꓫꓵ ꓡ ꓐꓯ ꓔꓶ ꓚꓰ ꓗꓪ ꓐꓰ ꓖꓶ ꓔ ꓟ ꓟꓬꓱꓽ ꓠꓬ ꓮ ꓡꓲ ꓙꓳ ꓡ ꓐꓯ ꓠꓬ ꓬꓲ ꓪꓴꓸ ꓕꓲ ꓣꓳ ꓕꓲ ꓮ ꓣꓳ ꓡꓳꓸ ꓒ ꓕꓲ ꓣꓳ ꓟ ꓠꓬ ꓙꓱ ꓟꓳꓸ ꓖꓶ ꓢꓴ ꓡꓳꓸ ꓙ ꓢꓴ꓿ ꓖꓳ ꓠꓬꓲ ꓘꓴ ꓢꓴ ꓗꓷ ꓢꓲ ꓪ ꓠꓬ ꓖꓪ ꓙꓱ ꓕꓲ ꓘꓳ ꓮ ꓣꓳ ꓡꓳꓸ ꓒ ꓔꓬ ꓠ ꓗꓹ ꓥꓳ꓿ ꓖꓳ ꓡꓱ ꓟꓲ ꓬꓲ ꓠꓬ ꓓꓵꓽ ꓙ ꓬꓲ ꓠꓬ ꓖꓪ ꓙꓱ ꓫꓵ ꓡꓯꓼ ꓒꓯꓹ ꓛꓱ ꓠꓬꓲ ꓕꓲ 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 ꓙꓲ ꓪ ꓟ ꓬꓲ ꓟ ꓬꓲ ꓬꓲ ꓠꓬ ꓡꓯ ꓟꓯ ꓙꓱ ꓟꓳꓸ ꓖꓶ ꓢꓴ ꓡꓰ ꓖꓪ ꓙꓱ ꓠꓬ ꓧꓹ ꓥ ꓕꓲ ꓬꓰ ꓥ ꓧꓹ ꓥ ꓐꓯ ꓟ ꓟꓲ ꓕꓯ ꓢꓲ ꓙ ꓖꓴ ꓕꓴ ꓶ ꓢꓴ ꓙꓱ ꓟꓳꓸ ꓖꓶ ꓢꓴ ꓖꓳ ꓡꓱ ꓢꓲ ꓠꓬ ꓡꓰ ꓥ ꓐꓯ ꓠꓬ ꓖꓪ ꓙꓱ ꓟ ꓠꓬ ꓕꓱ ꓠꓱ ꓐꓯ ꓗꓳ ꓢꓲ ꓡ ꓞꓳ ꓐꓳ ꓖꓪ ꓙꓱ ꓫꓵ ꓗꓪ ꓟꓲ ꓬꓲ ꓪꓽ ꓖꓪ ꓙꓱ ꓟ ꓮꓽ ꓙꓵ ꓠꓬ ꓟꓸ ꓒ ꓟꓲ ꓢꓲ ꓠꓽ ꓮ ꓣꓳ ꓡꓳꓸ ꓒ ꓟꓲ ꓢꓲ ꓠꓽ ꓗ ꓮ ꓣꓳ ꓡꓳꓸ ꓒ ꓬꓲ ꓒꓱ ꓡ ꓢꓲ ꓠꓬꓲ ꓫꓵ ꓟ ꓥ ꓟꓲ ꓕꓲ ꓮꓽ ꓙꓵ ꓢꓴ ꓔꓯ ꓐꓯ ꓟꓸ ꓥ ꓠ ꓗꓹ ꓕꓲ ꓕꓱ ꓟ ꓠꓬ ꓮ ꓣꓳ ꓡꓳꓸ ꓒ ꓐꓯ ꓟ ꓠꓬ ꓮꓽ ꓙꓵ ꓢꓴ ꓔꓯ ꓡꓳꓸ ꓢꓴ ꓥ ꓟꓳ ꓗꓪ ꓐꓯ ꓕꓱ ꓟ ꓟꓽ ꓙꓳ ꓟꓽ ꓓ ꓐꓯ ꓫꓵ꓿ ꓖꓳ ꓠꓬ ꓕꓲ 21 ꓫꓵꓽ ꓗꓪ ꓮ ꓕꓲ ꓬꓲ ꓢꓲꓽ ꓢꓲꓽ ꓡꓰ ꓐꓳ ꓔ ꓟ ꓖꓳ ꓫꓵꓽ ꓡ ꓞꓳ ꓥꓪꓽ ꓣꓳ ꓙꓳˍ ꓕꓲ ꓪꓽ ꓢ ꓡ ꓙꓵꓽ ꓔꓳꓹ ꓙ ꓢ ꓡ ꓙꓵꓽ ꓟꓲ ꓢꓲ ꓔꓳꓹ ꓙ ꓟꓲ ꓢꓲ ꓕꓱ ꓕꓲ ꓞꓳ ꓥꓪꓽ ꓣꓳ ꓟ ꓠꓬ ꓮꓸ ꓫꓵ ꓥ ꓐꓯ ꓠꓬ church officers ꓐꓯ church officers ꓐꓯˍ ꓟ ꓠꓬ ꓢ ꓡ ꓙꓵꓽ ꓐꓰ ꓔꓳꓹ ꓙ ꓢ ꓡ ꓙꓵꓽ ꓖꓪ ꓧꓳꓽ ꓖꓪ ꓙꓱ ꓢꓴ ꓟꓬꓱꓽ ꓢꓲ ꓠꓬ ꓐꓳ ꓚꓲ ꓢꓴ ꓐꓰ ꓟꓬꓱꓽ ꓔꓯ ꓧꓳꓽ ꓬꓰ ꓢꓴ ꓕꓱ ꓶ ꓙꓲ ꓙꓬ ꓒꓴ ꓤ ꓫꓵ ꓤ ꓐꓰ ꓚꓱ ꓗꓴꓸ ꓙꓲ ꓙꓳˍ ꓟ ꓗꓪ ꓜꓴꓻ ꓔꓯ ꓧꓳꓽ ꓢꓴ ꓕꓲ ꓡꓯ ꓡꓳ꓿ ꓟꓸ ꓒ ꓐꓴ ꓟꓲ ꓙ ꓢꓴ ꓠꓬ ꓟꓬ ꓮꓽ ꓙꓵ ꓢꓴ ꓖꓪ ꓙꓱ ꓜꓲ ꓓꓴ ꓪ ꓚꓬ ꓠ ꓔꓳ ꓫꓵ ꓔꓳ ꓙ ꓟꓸ ꓒ ꓐꓴ ꓟꓸ ꓟꓸ ꓤ ꓢꓴ ꓐꓴ ꓟꓲ ꓚꓬ ꓠ ꓔꓳ ꓫꓵ ꓪꓴꓸ ꓠꓬ ꓕꓲ ꓟ ꓠꓬ ꓘꓴ ꓜꓲ ꓞꓳ ꓕꓲ ꓟ ꓗꓳ ꓢꓲ ꓬꓰ ꓡꓰ ꓐꓰ ꓟꓲ ꓣꓱꓽ ꓐꓯ ꓠꓬ ꓕꓲ ꓟ ꓕꓯ ꓢꓲ ꓬꓰ ꓚꓬ ꓟ ꓐꓯ ꓘꓶ ꓟꓲ ꓶ ꓟꓲ ꓘꓴ ꓜꓲ ꓞꓳ ꓙꓵꓽ ꓪ local church autonomy ꓐꓯ ꓟ ꓐꓯ ꓘꓶ ꓕꓲ ꓕꓲ ꓘꓶ ꓥ꓿ Local church autonomy ꓐꓯ ꓟ ꓠꓬ ꓟꓲ ꓶ ꓟꓲ ꓘꓴ ꓜꓲ ꓞꓳ ꓔꓯ ꓙꓵꓽ ꓪ ꓡꓰ ꓐꓰ ꓙꓳˍ ꓐꓯ ꓠꓬ ꓕꓲ ꓪꓽ ꓘꓴ ꓜꓲ ꓞꓳ ꓙꓵꓽ ꓪ ꓠꓬ ꓟꓲ ꓶ ꓟꓲ ꓔꓯ ꓙꓳˍ ꓡꓳ ꓣꓳ꓿ ꓣꓳ ꓘꓴ ꓜꓲ ꓞꓳ ꓙꓵꓽ ꓪ ꓠꓬ ꓣꓳ ꓔꓯ ꓙꓳˍ꓿ ꓗꓳ ꓕꓲ ꓘꓴ ꓜꓲ ꓞꓳ ꓟ ꓡꓰ ꓠꓽ ꓠꓬ ꓕꓱ ꓡꓱ ꓬꓰ ꓖꓴ ꓡꓰ ꓐꓰ ꓙꓵꓽ ꓪ ꓖꓶ ꓟ ꓔ꓿ ꓖꓶ ꓟ ꓡꓯ ꓟꓽ ꓘꓳ ꓮ ꓟ ꓘꓴ ꓜꓲ ꓞꓳ ꓡꓯ ꓮ ꓟ ꓙꓵꓽ ꓠꓹ ꓟ ꓙꓵꓽ ꓪ local church ꓔꓯ ꓙꓳˍ ꓙꓳ꓿ ꓝꓲ ꓕꓲ ꓫꓵꓽ ꓟ ꓠꓬ ꓢꓲ ꓤ ꓥ ꓕ ꓑꓳꓸ ꓠꓬ ꓢꓲ ꓧꓳꓽ ꓠꓲꓹ ꓧꓳꓹ ꓙꓵꓽ ꓪ ꓐꓰ ꓡꓯꓼ ꓕꓲ ꓟꓬꓱꓽ ꓬꓰ ꓟ ꓕꓱ ꓗꓪ ꓟꓬꓱꓽ ꓢꓴ ꓮꓽ ꓙꓵ ꓔꓯ ꓠꓱ ꓔꓲ ꓪꓴꓸ ꓢꓰꓽ ꓡꓯ ꓔꓯ ꓗꓪ ꓛꓲ ꓟꓬꓱꓽ ꓡꓳꓸ ꓢꓴ ꓔꓯ ꓗꓪ ꓛꓲ ꓪꓽ ꓙꓵꓽ ꓗꓪ ꓟ ꓕꓲ ꓞꓳ ꓪꓴꓽ ꓞꓳ ꓟ ꓮꓽ ꓙꓵ ꓢꓴ ꓔꓯ ꓠꓬ ꓢꓲ ꓤ ꓐꓴ ꓡꓰ ꓢꓲ ꓙꓰ ꓠꓬꓲ ꓘꓴ ꓪꓽ ꓗꓷ ꓔꓳ ꓫꓵ ꓮꓸ ꓫꓵ ꓠꓬꓲ ꓢꓲ ꓤ ꓐꓴ ꓡꓰ ꓣꓳ ꓮꓽ ꓙꓵ ꓢꓴ ꓕꓲ ꓡꓰ ꓥꓪ ꓥꓪ ꓠꓴ ꓮꓽ ꓙꓵ ꓢꓴ ꓟ ꓔꓲ ꓫꓵ ꓠꓴ ꓪꓽ ꓡꓰ ꓧꓳꓽ ꓣꓴ ꓧꓳꓽ ꓪꓴꓸ ꓟꓴ ꓖꓶ ꓡꓯ ꓐꓰ ꓢꓲ ꓚꓰ ꓔꓳ ꓫꓵ ꓖꓳ ꓠꓬ ꓢꓲ ꓤ ꓐꓴ ꓠꓬ ꓢꓲ ꓚꓰ ꓙꓳ ꓙꓳ ꓝꓲ ꓠꓬ ꓠꓱ ꓕꓳ ꓧꓳꓽ ꓟ ꓡꓰ ꓧꓳꓽ ꓬꓰ ꓟ ꓔꓯ ꓪꓴꓸ ꓠꓬꓲ ꓘꓴ ꓜꓲ ꓞꓳ ꓢꓲ ꓤ ꓐꓴ ꓚꓱꓸ ꓬꓲ ꓚꓰ ꓪ church members ꓙ ꓮ ꓛꓬ ꓘꓹ ꓬꓲ ꓚꓰ ꓪ ꓓꓻ ꓡꓳ꓿ ꓪ ꓡꓯ ꓬꓲ ꓘꓴ ꓔꓳ ꓢꓲ ꓠꓬ ꓡꓯ ꓮ ꓟ ꓠꓬ ꓗꓪ ꓝꓲ ꓕꓲ ꓟ ꓡꓱ ꓔꓯ ꓕꓲ ꓧꓳꓽ ꓟ ꓡꓰ ꓜꓲ ꓔ ꓡꓳ꓿ ꓗꓪ ꓝꓲ ꓕꓲ ꓟ ꓡꓱ ꓠꓬ ꓢꓲ ꓘꓴ ꓕꓲ ꓘꓴ ꓜꓲ ꓞꓳ ꓢꓲ ꓤ ꓐꓴ ꓕꓯ ꓢꓴ ꓪ ꓓꓻ ꓡꓳ꓿ ꓖꓳ ꓠꓬꓲ ꓠꓴ ꓗꓪ ꓝꓲ ꓟ ꓥꓪ ꓠꓴ ꓟꓲ ꓢꓲ ꓢꓲ ꓠꓴ ꓫꓵ ꓬꓰ ꓥꓪ ꓠꓴ ꓟ ꓜꓲ ꓥꓪ ꓠꓴ ꓟ ꓬꓰ ꓟ ꓥ ꓠꓬꓲ ꓕꓲ ꓪꓽ ꓟ ꓡꓯ ꓠꓴ ꓡꓰ ꓠꓴ ꓡꓰ ꓢꓲ ꓚꓰ ꓔ ꓡꓳ꓿ ꓖꓳ ꓡꓱ ꓠꓬꓲ ꓬꓲ ꓪꓽ ꓬꓰ ꓟ ꓙꓲ ꓔ ꓠꓬ ꓠꓴ ꓞꓳ ꓬꓲ ꓟ ꓬꓰ ꓟ ꓓ ꓟ ꓠꓴ ꓪꓯ ꓠꓴ ꓪ ꓪ ꓢꓲ ꓚꓰ ꓕꓯ ꓠꓴ ꓣꓴ ꓛꓲ ꓖꓶ ꓓ ꓕꓲ ꓣꓳ ꓣꓳ ꓡꓯ ꓟ ꓠꓴ ꓪꓯ ꓠꓬ ꓣꓴ ꓛꓲ ꓖꓶ ꓓꓳ ꓫꓵ꓿ ꓪꓴꓸ ꓠꓬꓲ ꓗ ꓫꓵ ꓐꓯ ꓟ ꓠꓬ ꓕꓲ ꓣꓳ ꓡꓰ ꓕꓲ ꓣꓳ ꓔꓯ ꓠꓬ ꓕꓲ ꓧꓳꓽ ꓟ ꓡꓰ ꓢꓲ ꓚꓰ ꓠꓬꓲ ꓓꓯ ꓬꓰ ꓡꓳ꓿ ꓠꓴ ꓡꓰ ꓢꓲ ꓚꓰ ꓠꓬꓲ ꓓꓯ ꓬꓰ ꓟꓬꓱꓽ ꓬꓰ ꓟ ꓔꓯ ꓠꓬ ꓠꓴ ꓪꓳꓼ ꓐꓱ ꓪ ꓔꓶ ꓡ ꓟ ꓪꓳꓼ ꓒꓬꓽ ꓪꓳꓼ ꓟꓲ ꓔꓯ ꓠꓴ ꓗꓴꓸ ꓙꓲꓽ ꓙꓳ ꓟ ꓒꓲꓽ ꓡꓰ ꓥꓳ꓿ ꓖꓳ ꓗꓪ ꓓꓳ ꓡ ꓟ ꓬꓲ ꓢꓲꓽ ꓓꓴ ꓧꓽ ꓙ ꓠꓴ ꓪꓴꓽ ꓙꓽ ꓙꓰ ꓥꓳ꓿ ꓠꓴ ꓐꓱ ꓪꓴꓽ ꓟ ꓥ ꓡ꓿ ꓖꓳ ꓠꓬꓲ ꓘꓴ ꓜꓲ ꓞꓳ ꓪ ꓗꓪ ꓢꓲ ꓮ ꓟꓬ ꓣꓳ ꓙꓳ ꓥ ꓟꓲ ꓟꓲ ꓙ ꓟꓬ ꓣꓳ ꓙꓳ ꓟ ꓒ ꓟꓬ ꓣꓳ ꓙꓳ ꓟꓲ ꓮꓽ ꓙꓵ ꓠꓬ ꓢꓲ ꓤ ꓐꓴ ꓡꓰ ꓢꓲ ꓚꓰ ꓔ ꓟ ꓡꓰ ꓥ ꓡꓳ꓿ ꓮ ꓥꓪ ꓠꓻ ꓫꓵ ꓟ ꓢꓲ ꓟ ꓕꓲ ꓫꓵ ꓥ ꓟ ꓥ ꓠꓬꓲ ꓠꓴ ꓮ ꓔꓲ ꓗꓹ ꓠꓬ ꓠꓴ ꓥ ꓠꓬꓲ ꓮ ꓛꓲ ꓗꓹ ꓠꓬ ꓠꓴ ꓥ ꓠꓬꓲ ꓘꓴ ꓜꓲ ꓞꓳ ꓐꓯ ꓟ ꓠꓬ ꓕꓲ ꓣꓳ ꓡꓰ ꓕꓲ ꓣꓳ ꓕꓯ ꓢꓲ ꓗꓪ ꓔꓶ ꓔ ꓟ ꓘꓴ ꓜꓲ ꓞꓳ ꓥ ꓡꓳ꓿ ꓟ ꓒ ꓟ ꓕꓲ ꓕꓯ ꓢꓲ ꓪ ꓡꓰ ꓟ ꓥ ꓡꓯ꓿ ꓟ ꓒ ꓤ ꓙꓲ ꓩꓴ ꓕꓯ ꓢꓲ ꓪ ꓡꓰ ꓟ ꓥ꓿ ꓥꓪ ꓕꓯ ꓢꓲ ꓗꓪ ꓡꓰ ꓟ ꓥ꓿ ꓕꓲ ꓐꓯ ꓟ ꓠꓬ ꓠꓵ ꓠꓲꓹ ꓕꓯ ꓢꓲ ꓗꓪ ꓡꓰ ꓥꓪ ꓠꓵ ꓠꓲꓹ ꓕꓲ ꓘꓶꓽ ꓐꓯ ꓮꓽ ꓙꓵ ꓓꓳ ꓡꓰ ꓡꓳ ꓟ ꓥ ꓠꓬꓲ ꓕꓲ ꓣꓳ ꓡꓰ ꓕꓲ ꓣꓳ ꓕꓯ ꓢꓲ ꓗꓪ ꓚꓰꓹ ꓕ ꓡꓳ꓿ ꓠꓴ ꓪꓽ ꓡꓰ ꓔꓶ ꓔ ꓡꓳ꓿ ꓬꓲ ꓘꓴ ꓓꓽ ꓟ ꓔꓳ ꓢꓲ ꓠꓬꓲ ꓕꓲ ꓡꓰ ꓬꓰ ꓔ ꓠꓬꓲ ꓚꓰꓹ ꓔ ꓡꓳ꓿ ꓖꓳ ꓠꓬꓲ ꓕꓲ ꓘꓳ ꓟ ꓧꓳꓽ ꓬꓰ ꓟ ꓗꓪ ꓬꓲ ꓪꓽ ꓖꓪ ꓙꓱ ꓔ ꓟ ꓟꓲ ꓠꓴ ꓪꓽ ꓔꓯ ꓠ ꓠꓹ ꓗꓴ ꓡꓰ ꓠ ꓛꓲ ꓠꓴ ꓪꓽ ꓔꓯ ꓐꓯ ꓑꓶꓸ ꓥꓳ꓿ ꓖꓳ ꓕꓯ ꓐꓯ ꓑꓶꓸ ꓟ ꓗꓪ ꓕꓲ ꓪꓽ ꓐꓯ ꓑꓶꓸ ꓕꓯ ꓠꓬ ꓟꓽ ꓠ ꓠꓹ ꓕꓲ ꓦꓲ ꓠꓬꓲ ꓑ ꓡꓰ ꓟꓽ ꓑ ꓙꓽ ꓦꓲ ꓗꓪ ꓔꓬ ꓠꓬꓲ ꓥꓪ ꓟꓽ ꓢꓲ ꓥꓪ ꓠꓬ ꓟꓽ ꓗꓷ ꓥꓪ ꓠꓬ ꓟꓽ ꓬꓰ ꓐꓯ ꓔꓬ ꓢꓴ ꓠꓬ ꓟꓽ ꓥ ꓫꓵ꓿ ꓐꓯ ꓑꓶꓸ ꓟ ꓠꓬ ꓖꓪ ꓙꓱ ꓔ ꓟ ꓡꓯ ꓐꓯ ꓑꓶꓸ ꓖꓳ꓿ ꓖꓳ ꓟ ꓔꓯ ꓠꓴ ꓪꓽ ꓙꓵ ꓢꓴ ꓟꓽ ꓠꓲꓹ ꓧꓳ ꓥꓳ ꓐꓯ ꓠꓬ ꓐꓯ ꓓ ꓥ ꓟ ꓥ ꓡ꓿ ꓖꓳ ꓗꓸ ꓠꓯꓸ ꓠꓬ ꓡꓰ ꓥ ꓟꓯ ꓣꓳ ꓘꓴ ꓜꓲ ꓞꓳ ꓠꓬ ꓪꓯꓼ ꓐꓯ ꓪ ꓐꓯ ꓕꓯ ꓟꓲ ꓐꓯ ꓑꓶꓸ ꓔ ꓥ ꓖꓪ ꓙꓱ ꓖꓶ ꓟ ꓮꓽ ꓙꓵ ꓢꓴ ꓡꓯ ꓐꓯ ꓔ ꓖꓶ ꓥꓳ ꓢꓲ ꓢꓲ ꓡꓰ ꓪꓯꓼ ꓐ ꓕꓲ ꓟ ꓡꓯ ꓣꓱꓽ ꓟ ꓗꓪ ꓟꓲ ꓮꓽ ꓙꓵ ꓢꓴ ꓠꓲꓹ ꓘꓪ ꓢꓴ ꓢꓲ ꓡꓰ ꓣꓱꓽ ꓡꓯ ꓐꓯ ꓥꓪ ꓐꓯ ꓠꓲꓹ ꓫꓵ ꓘꓴ ꓜꓲ ꓞꓳ ꓪꓯꓼ ꓐ ꓔꓯ ꓮꓽ ꓙꓵ ꓢꓴ ꓟꓽ ꓣꓱꓽ ꓟꓽ ꓓ꓿ ꓘꓴ ꓜꓲ ꓞꓳ ꓮ ꓡꓲ ꓬꓰ ꓔꓬ ꓐꓯ ꓟ ꓔꓯ ꓮꓽ ꓙꓵ ꓢꓴ ꓢꓲ ꓠ ꓗꓹ ꓥꓪ ꓡꓳ ꓠꓬꓲ ꓟꓸ ꓒ ꓟꓸ ꓟ ꓕꓲ ꓐꓱ ꓟ ꓡꓯ ꓡꓯ ꓥꓪ ꓟꓽ ꓡꓳ ꓧꓪ ꓛꓲ ꓪꓰ ꓟꓸ ꓒ ꓠꓲꓹ ꓛꓲ ꓠꓬꓲ ꓥꓪ ꓠꓽ ꓗꓪ ꓫꓬꓼ ꓕꓵꓼ ꓫꓬꓼ ꓕꓵꓼ ꓠꓬ ꓗꓷ ꓠꓬꓲ ꓐꓳ ꓑꓶ ꓠꓬꓲ ꓪꓴꓽ ꓩꓴ ꓠꓬ ꓮ ꓡꓳ ꓟꓸ ꓒ ꓥꓪ ꓟꓽ ꓢꓷꓸ ꓡꓯ꓿ ꓖꓳ ꓡꓱ ꓟꓽ ꓟꓽ ꓗꓷ ꓡꓰ ꓝꓲ ꓠꓹ ꓟ ꓐꓱ ꓣꓳ ꓛꓰ꓿ ꓖꓳ ꓡꓱ ꓠꓬ ꓫꓵ ꓟꓽ ꓓꓵ ꓮꓽ ꓛꓲ ꓘꓹ ꓟꓯꓻ ꓐ ꓕꓯ ꓟ ꓐꓱ ꓠꓱꓸ ꓕꓯꓽ ꓢꓲ ꓗꓳ ꓣꓱꓽ ꓢꓴ ꓮꓽ ꓙꓵ ꓟ ꓠꓬ ꓮ ꓕꓯ ꓟꓲ ꓙꓻ ꓡꓯꓽ ꓘꓳ ꓔꓬ ꓢꓲ ꓠꓬꓲ ꓮꓽ ꓢꓳ ꓝꓸ ꓡꓯꓽ ꓘꓳ ꓔꓬ ꓢꓲ ꓠꓬꓲ ꓮꓽ ꓙꓵ ꓢꓲ ꓡꓯꓽ ꓘꓳ ꓢꓲ ꓠꓬꓲ ꓕꓲ ꓠꓬꓲ ꓕꓲ ꓪꓽ ꓬꓰ ꓡꓳ ꓐꓯ ꓟ ꓮ ꓕꓲ ꓪꓽ ꓓꓳ ꓡꓳ ꓫꓵ꓿ ꓕꓲ ꓗꓪ ꓮ ꓕꓯ ꓟꓲ ꓙꓻ ꓡꓯꓽ ꓘꓳ ꓕꓯ ꓟ ꓣꓳ ꓠ ꓔꓯ ꓪꓰ ꓕꓲ ꓪꓽ ꓟ ꓖꓪ ꓙꓱ ꓓꓻ ꓡ ꓟ ꓠꓬ ꓠꓴ ꓠꓲꓹ ꓘꓴ ꓮꓽ ꓙꓵ ꓢꓴ ꓐꓱ ꓖꓪ ꓙꓱ ꓔ ꓟ ꓥ ꓟ ꓗꓪ ꓐꓰ ꓠꓴ ꓡꓰ ꓬꓲ ꓪꓽ ꓔꓯ ꓖꓪ ꓙꓱ ꓜꓲ ꓠꓬꓲ ꓬꓲ ꓪꓽ ꓖꓪ ꓙꓱ ꓔ ꓟ ꓠꓬ ꓠꓴ ꓡꓰ ꓖꓪ ꓙꓱ ꓝꓲ ꓟ ꓡꓰ ꓕꓲ ꓡꓰ ꓥꓳ ꓡꓯ꓿ ꓖꓳ ꓡꓱ ꓠꓬꓲ ꓠꓴ ꓠꓬ ꓚꓵ ꓚꓵ ꓟ ꓡꓯꓼ ꓕꓲ ꓬꓰ ꓠ ꓗꓹ ꓟ ꓠꓬ ꓮꓽ ꓟ ꓥ꓿ ꓢꓲ ꓤ ꓪꓴ ꓕꓲ ꓣꓳ ꓡꓰ ꓕꓲ ꓣꓳ ꓬꓰ ꓠ ꓗꓹ ꓶ ꓠꓬ ꓢꓲ ꓤ ꓪꓴ ꓕꓯ ꓢꓯꓼ ꓔꓯ ꓪ꓿ ꓠꓬꓲ ꓟꓲ ꓥꓪ ꓟꓽ ꓜꓲ ꓜꓲ ꓓꓻ ꓟ ꓓ ꓐꓯ ꓠꓲꓹ ꓫꓵ ꓟ ꓕꓲ ꓟ ꓥ꓿ ꓕꓲ ꓟ ꓗꓪ ꓣꓳ ꓘꓴ ꓜꓲ ꓞꓳ ꓠꓬ ꓠ ꓠꓹ ꓟꓽ ꓗꓴꓸ ꓢꓲ ꓠꓬꓲ ꓠꓯꓼ ꓘꓳ ꓞꓹ ꓟ ꓕꓱ ꓟ ꓞꓶꓹ ꓞꓹ ꓡꓯ꓿ ꓟꓲ ꓢꓲ ꓤ ꓕꓲ ꓣꓳ ꓡꓰ ꓕꓲ ꓣꓳ ꓠꓬꓲ ꓗꓴꓸ ꓝꓸ ꓪ ꓝꓸ ꓡꓯꓽ ꓘꓳ ꓞꓹ ꓟ ꓕꓱ ꓟ ꓞꓶꓹ ꓞꓹ ꓡꓯ꓿ ꓠꓴ ꓪꓴꓽ ꓐꓱ ꓔꓶ ꓡ ꓟ ꓠꓬ ꓕꓲ ꓠꓬꓲ ꓟ ꓕꓲ ꓧꓪꓹ ꓟ ꓡꓳꓸ ꓠꓬ ꓟꓲ ꓕꓽ ꓠꓽ ꓟ ꓕꓲ ꓧꓪꓹ ꓥ ꓟꓽ ꓥ꓿ ꓮꓽ ꓠꓬꓲ ꓫꓵꓸ ꓠꓬꓲ ꓠꓴ ꓙꓳ ꓢꓴ ꓪꓴꓽ ꓐꓱ ꓞꓳ ꓪꓽ ꓘꓴ ꓦꓲ ꓪ ꓙꓰ ꓠꓬꓲ ꓪꓴꓽ ꓔꓶ ꓕꓯ ꓕꓲ ꓠꓽ ꓟ ꓟꓬ ꓧꓪ ꓙꓰ ꓮ ꓟꓲ ꓚꓰ ꓡꓲ ꓐꓯ ꓟꓬ ꓕꓲ ꓧꓪꓹ ꓔ ꓔ ꓬꓲ ꓔꓬ ꓠꓲꓸ ꓐꓯ ꓢꓴ ꓟꓬ ꓧꓪ ꓙꓰ ꓠꓬꓲ ꓧꓪ ꓠꓽ ꓖ ꓠꓬꓲ ꓟꓬꓱꓽ ꓙꓳ ꓠꓬꓲ ꓬꓲ ꓠꓯ ꓟꓴ ꓟ ꓥ꓿ ꓖꓳ ꓟꓲ ꓙꓲ ꓢꓲ ꓠꓬꓲ ꓡꓳꓸ ꓠꓬꓲ ꓟꓳꓼ ꓚꓵ ꓠ ꓗꓹ ꓟ ꓗꓪ ꓚꓵ ꓮ ꓡꓲ ꓞꓹ ꓟ ꓙꓵ ꓠꓴ ꓔꓶ ꓔ ꓟ ꓪꓳꓼ ꓐꓱ ꓥ ꓡꓯ꓾ ꓠꓴ ꓟꓽ ꓢꓷꓸ ꓐꓰ ꓐꓯ ꓟꓽ ꓠ ꓡꓯ꓿ ꓘꓴ ꓜꓲ ꓞꓳ ꓐꓯ ꓟ ꓥ ꓟ ꓥ ꓡ꓿ ꓮꓽ ꓙꓵ ꓢꓴ ꓠꓴ ꓶꓻ ꓥ ꓡꓳ꓿ ꓖꓳ ꓟ ꓔꓯ ꓣꓳ ꓮꓽ ꓙꓵ ꓢꓴ ꓟꓽ ꓢꓷꓸ ꓠꓬ ꓮ ꓡꓲ ꓗꓷ ꓡꓯ ꓐꓯ ꓠꓬ ꓮꓽ ꓢꓳ ꓐꓯ ꓟ ꓟꓴꓽ ꓗꓪ ꓪ ꓐꓯ ꓟ ꓪꓴꓸ ꓓꓵ ꓣꓱꓽ ꓟ ꓬꓰ ꓢꓴ ꓐꓰ ꓝꓸ ꓡꓯꓽ ꓘꓳ ꓬꓲ ꓕꓲ ꓣꓳ ꓕꓲ ꓣꓳ ꓝꓸ ꓡꓯꓽ ꓘꓳ ꓢꓲ ꓠꓬꓲ ꓘꓴ ꓜꓲ ꓞꓳ ꓔꓯ ꓪꓴꓽ ꓡ ꓟꓳ ꓡ ꓜꓲ ꓐꓲ ꓜꓲ ꓡ ꓝꓸ ꓡꓳ ꓐꓯ ꓟ ꓕꓱ ꓟ ꓟꓽ ꓒꓵꓽ ꓡꓳ ꓟꓽ ꓝꓸ ꓞꓹ ꓪ ꓡꓯ ꓗꓷ ꓟꓽ ꓝꓸ ꓞꓹ ꓠꓬ ꓮ ꓡꓲ ꓐꓰ ꓪꓴꓽ ꓡ ꓠꓹ ꓪꓴꓸ ꓓꓵ ꓬꓰ ꓢꓴ ꓐꓰ ꓟꓽ ꓝꓸ ꓞꓹ ꓕꓲ ꓬꓰ ꓥꓪ ꓡꓰ ꓐꓰ ꓘꓴ ꓜꓲ ꓞꓳ ꓟꓽ ꓪꓴꓽ ꓡ꓿ ꓖꓳ ꓠꓬꓲ ꓘꓴ ꓜꓲ ꓞꓳ ꓪꓴꓽ ꓡ ꓟꓳ ꓡ ꓡꓳ ꓐꓯ ꓠꓬ ꓢꓲ ꓤ ꓕꓲ ꓣꓳ ꓡꓰ ꓕꓲ ꓣꓳ ꓘꓴ ꓜꓲ ꓞꓳ ꓠꓯꓸꓼ ꓗꓪ ꓕꓲ ꓣꓳ ꓢꓴ ꓕꓲ ꓣꓳ ꓝꓸ ꓞꓹ ꓡꓯꓽ ꓘꓳ ꓢꓲ ꓠꓬꓲ ꓗꓳ ꓟ ꓔꓲ ꓞꓳ ꓪꓴꓽ ꓞꓳ ꓟ ꓐꓴ ꓐꓰ ꓢꓲ ꓤ ꓐꓴ ꓟꓬ ꓙꓲ ꓝꓸ ꓞꓹ ꓡꓯꓽ ꓘꓳ ꓢꓲ ꓠꓬꓲ ꓐꓲ ꓡꓳꓸ ꓒ ꓐꓴ ꓥ ꓟꓬ ꓙꓲ ꓝꓸ ꓞꓹ ꓡꓯꓽ ꓘꓳ ꓧꓳꓹ ꓟ ꓗꓳ ꓡꓱ ꓬꓰ ꓢꓲ ꓠꓬꓲ ꓕꓲ ꓠꓲꓹ ꓕꓲ ꓪꓽ ꓪꓴꓽ ꓡ ꓡꓳ ꓐꓯ ꓟ ꓕꓲ ꓟ ꓮ ꓘꓶ ꓬꓰ ꓕꓲ ꓟ ꓕꓲ ꓟ ꓬꓲ ꓪꓴꓸ ꓕꓲ ꓕꓳ ꓗꓷ ꓮ ꓟꓶ ꓠꓬ ꓞꓲ ꓥꓪ ꓧꓶ ꓙꓰ ꓞꓹ ꓖꓳ ꓡꓱ ꓦ ꓟꓶ ꓥꓪ ꓝꓲ ꓕꓲ ꓕꓳ ꓪ ꓙꓰ ꓥꓳ ꓥ꓿ ꓘꓴ ꓜꓲ ꓞꓳ ꓟꓬꓱꓽ ꓟꓯ ꓢꓴ ꓮ ꓡꓲ ꓡꓳ ꓫꓵꓽ ꓥ ꓡ ꓗꓹ꓿ Prerequisites of the church minister. Prerequisite ꓐꓯ ꓟ ꓠꓬ ꓟꓽ ꓛꓲ ꓕꓯ ꓡꓰ ꓙꓳ ꓠ ꓗꓹ ꓟ ꓐꓶꓽ ꓢꓲ ꓮ ꓬꓲ ꓛꓲ ꓮ ꓛꓬ ꓠꓲ ꓪꓴ-ꓢ ꓟꓬꓱꓽ ꓟꓯ ꓢꓴ ꓮ ꓡꓲ ꓫꓵꓽ ꓡꓯ ꓬꓰ ꓠ ꓗꓹ ꓐꓯ ꓕꓲ ꓟ ꓡꓯ ꓠꓴ ꓡꓯ ꓢꓲ ꓟꓸ ꓔ ꓖꓶ ꓠ ꓗꓹ ꓡꓯ ꓗꓹ ꓐꓯ ꓠꓴ ꓢꓯꓸ ꓠꓯ ꓪ ꓠꓬꓲ ꓖꓳ ꓫꓵꓽ ꓢꓲ ꓡꓳ ꓕꓲ ꓟ ꓡ ꓞꓳ ꓢꓲ ꓖꓳ ꓟ ꓡ ꓞꓳ ꓢꓲ ꓠꓬ ꓧꓪ ꓕꓱ ꓟ ꓔꓯ ꓟꓽ ꓓꓵꓽ ꓙ ꓧꓪ ꓛꓲ ꓡ ꓟꓽ ꓗꓷ ꓡꓰ ꓠꓹ ꓟ ꓘꓶ ꓬꓲ ꓕꓱ ꓟ ꓠꓬ ꓮ ꓟꓶ ꓥꓪ ꓐꓳ ꓠꓹ ꓟ ꓙꓵꓽ ꓠꓬ ꓢꓲꓽ ꓫꓬ ꓕꓳ ꓪ ꓓꓯꓹ ꓟ ꓡꓰ ꓥ ꓡꓳ ꓥ꓿ ꓥꓪ ꓟ ꓢꓲꓽ ꓫꓬ ꓕꓳ ꓪ ꓟ ꓔꓯ ꓕꓲ ꓕꓲ-ꓟꓳ-ꓕꓳ ꓕꓳ ꓢ ꓕꓱ ꓕꓲ ꓝꓲ ꓪ ꓫꓵꓽ ꓝꓲ ꓪ ꓛꓲ ꓠꓬ ꓠꓱ ꓟꓬꓱꓽ ꓡꓳ ꓒ ꓫꓬ ꓒ ꓐꓯˍ ꓟ ꓕꓱ ꓕꓲ ꓧꓳꓽ ꓟ ꓠꓬ ꓟꓬꓱꓽ ꓡꓳ ꓢꓴ ꓕꓱ ꓧꓳꓽ ꓟ ꓠꓬ ꓮ ꓡꓲ ꓫꓵꓽ ꓡ ꓞꓳ ꓥ ꓠ ꓗꓹ꓿ ꓧꓳꓽ ꓢꓴ ꓮ ꓣꓳ ꓡꓳ ꓢꓴ ꓐꓯˍ ꓟ ꓠꓬ ꓮ ꓡꓲ ꓫꓵꓽ ꓡ ꓞꓳ ꓥ ꓠ ꓗꓹ꓿ ꓬꓲ ꓪꓴꓸ ꓕꓲ ꓫꓵꓽ ꓕꓼ ꓓꓴ ꓟꓽ ꓓꓴ ꓟ ꓓꓴ ꓕꓲ ꓒꓲ ꓕꓲ ꓕꓳ ꓶ ꓕꓲ ꓕꓲ-ꓟꓳ-ꓕꓲ-ꓪꓴ ꓕꓳ ꓶ ꓢ ꓕꓲ ꓕꓲ ꓝꓲ ꓪ ꓫꓵꓽ ꓝꓲ ꓪ ꓓꓯꓹ ꓟ ꓥꓳ꓿ ꓠꓬꓲ ꓟ ꓕꓲ ꓟ ꓠꓬ ꓫꓵꓽ ꓥ꓿ ꓤ ꓟꓶ ꓕꓲ ꓟꓶ ꓡꓰ ꓥ ꓟ ꓓꓴ ꓮ ꓠꓱ ꓟ ꓦꓬꓼ ꓠꓬꓲ ꓪ ꓤ ꓟꓶ ꓠꓲꓽ ꓟꓶ ꓧꓪ ꓢꓴ ꓟꓬ ꓮ ꓫꓵ ꓪ ꓙꓳ ꓪ ꓡ ꓪ ꓡ ꓬꓰ ꓠꓬꓲ ꓟꓸ ꓒ ꓬꓰ ꓠꓲ ꓫꓵꓽ ꓢꓴ ꓟꓲ ꓙꓳ ꓟꓽ ꓢꓲ ꓖꓳ ꓠꓬꓲ ꓕꓲ ꓟ ꓠꓬ ꓮꓸ ꓫꓵ ꓫꓵ ꓪꓴꓽ ꓟꓲ ꓙꓳ ꓣꓳ ꓔꓯ ꓠꓬ ꓤ ꓟꓶ ꓠꓲꓽ ꓟꓶ ꓙꓳ ꓢꓴ ꓠꓬ ꓟꓸ ꓒ ꓟꓽ ꓬꓰ ꓡ ꓐ ꓬꓰ ꓫꓵꓽ ꓠ ꓑ ꓤ ꓠꓬ ꓟꓽ ꓘꓳ ꓣꓴ꓿ ꓖꓳ ꓡꓱ ꓠꓬ ꓙꓲ ꓒꓶꓽ ꓟꓽ ꓓꓳ ꓢꓴ ꓕꓲ-ꓟꓳ-ꓕꓲ-ꓪꓴ ꓕꓳ ꓶ 3 ꓕꓲ ꓪꓽ ꓐꓯ ꓥꓳ꓿ ꓙꓲ ꓒꓶꓽ ꓟꓽ ꓓꓳ ꓢꓴ ꓟꓸ ꓒ ꓬꓰ ꓔꓯ ꓦꓬꓼ ꓠꓬꓲ ꓙꓲ ꓒꓶꓽ ꓧꓳꓽ ꓓꓳ ꓐꓯ ꓢꓯꓼ ꓠꓬ ꓡꓰ ꓗꓷ ꓡꓯ꓿ ꓦꓬꓼ ꓠꓬꓲ ꓠꓬ ꓗꓳꓸ ꓠꓹ ꓓꓴ ꓖꓳ ꓡꓱ ꓟꓬꓱ ꓶꓼ ꓤ ꓟ ꓐꓱ ꓶ ꓠꓬ ꓪꓴ-ꓢ ꓐꓱ ꓶ ꓠꓬ ꓟꓽ ꓙꓲ ꓟꓽ ꓙꓽ ꓟ ꓒꓬꓱꓼ ꓡ ꓥꓳ꓿ ꓙꓲ ꓒꓶꓽ ꓟꓽ ꓓꓳ ꓢꓴ ꓖꓳ ꓗꓸ ꓠꓯꓸ ꓫꓵꓽ ꓥ ꓐꓯ ꓠꓬ ꓞꓳ ꓢꓲꓽ ꓬꓰ-ꓢꓴ ꓧꓪꓸ ꓕꓲ ꓛꓲ ꓡꓰ ꓬꓰ-ꓢꓴ ꓮꓽ ꓟꓲ ꓕꓲ ꓫꓵꓽ ꓐꓯ ꓠꓬꓲꓸ ꓟꓲ ꓕꓲ ꓫꓵꓽ ꓐꓯ ꓢꓸ ꓠꓯ ꓕꓲ ꓫꓵꓽ ꓐꓯ ꓟꓲ ꓡꓳꓸ ꓒ ꓒꓬꓱꓼ ꓡ ꓖꓳ ꓟ ꓟꓽ ꓒꓬꓱꓼ ꓡ꓿ ꓥꓪ ꓠꓬ ꓐꓯ ꓗꓴ ꓖꓳ ꓡꓱ ꓟꓲ ꓟꓲ ꓡꓲ ꓠꓬꓲ ꓥ ꓠꓲꓹ ꓟ ꓡꓶꓸ ꓐꓯ ꓫꓵꓽ ꓠꓬ ꓟꓽ ꓥ꓿ ꓖꓳ ꓫꓵꓽ ꓡꓯꓸ ꓟ ꓠꓬ ꓡꓱꓹ ꓩꓴ ꓛꓲ ꓖꓶ ꓠꓽ ꓗꓪ ꓟꓽ ꓥ꓿ ꓟꓲ ꓡꓲ ꓥꓪ ꓘꓶꓸ ꓟꓲ ꓡꓲ ꓛꓵꓽ ꓟ ꓥꓪ ꓢ ꓟꓬ ꓟꓲ ꓕꓯ ꓕꓲ ꓫꓵꓽ ꓐꓯ ꓮ ꓐꓽ ꓠꓯꓸ ꓥꓪ ꓐꓯ ꓪꓽ ꓡꓯ ꓳ ꓥ ꓡ ꓐꓰ ꓠꓴ ꓬꓲ ꓠ ꓠꓬꓲ ꓟ ꓐꓯ ꓥꓪ ꓡꓰ ꓓꓵꓽ ꓙ ꓗꓷ ꓠꓴ ꓥ ꓕꓯ ꓐꓯ ꓡꓳ ꓥꓪ ꓟꓽ ꓧꓪ ꓛꓲ ꓔꓯ Nothing is in my memory. ꓥꓪ ꓪꓴꓸ ꓠꓲꓹ ꓪ ꓔꓯ ꓟꓽ ꓓꓵꓽ ꓢ꓿ ꓬꓲ ꓕꓲ ꓟ ꓡꓰ ꓫꓵꓽ ꓕꓲ ꓗ ꓧꓪ ꓒꓬꓱꓼ ꓡ ꓗꓴꓷ ꓕꓱ ꓡꓱ ꓗꓷ ꓡꓰ ꓥꓪ ꓐꓯ ꓠꓬ ꓠꓴ ꓖꓳ ꓡꓱ ꓠꓴ ꓮꓽ ꓙꓵ ꓢꓲ ꓡ ꓥꓪ ꓐꓯ ꓥꓪ ꓡꓯ ꓬꓲꓻ ꓙꓳ ꓢꓴ ꓮꓽ ꓙꓵ ꓢꓲ ꓠꓬ ꓠꓴ ꓥ ꓥꓪ ꓟꓲ ꓡꓰ ꓟꓲ ꓠꓴ ꓕꓲ ꓣꓳ ꓟꓽ ꓟꓲ ꓡꓰ ꓕꓲ ꓣꓳ ꓟꓲ ꓡꓰ ꓕꓲ ꓣꓳ ꓟꓽ ꓟꓲ ꓡꓰ ꓡ ꓐꓯ꓿ ꓖꓳ ꓡꓱ ꓥ ꓟꓲ ꓞꓳ ꓢꓲꓽ ꓬꓰ-ꓢꓴ ꓐꓯ ꓟ ꓠꓬ ꓧꓪ ꓛꓲ ꓛꓲ ꓡꓰ ꓕꓲ ꓕꓯ ꓕꓲ ꓫꓵꓽ ꓕꓲ ꓕꓯ ꓕꓲ ꓫꓵꓽ ꓐꓯ ꓔ ꓟ ꓪꓵꓼ ꓘꓶꓽ ꓔꓯ ꓟꓽ ꓛꓳ ꓢꓴ ꓠꓴ ꓕꓲ ꓧꓳꓽ ꓟ ꓠꓬ ꓥꓪ ꓥꓪ ꓣꓳ ꓦꓵ ꓛꓲ ꓬꓰ ꓠꓬ ꓕꓲ ꓔꓴ ꓖꓶ ꓟ ꓬꓰ ꓕꓲ ꓔꓴ ꓦꓵ ꓠꓬꓲ ꓟ ꓖꓶ ꓡ ꓟꓽ ꓖꓶ ꓡ ꓕꓲ ꓔꓴ ꓤ ꓠꓬꓲ ꓟꓽ ꓖꓶ ꓡ ꓐꓯ ꓬꓰ ꓟꓸ ꓒ ꓕꓲ ꓟ ꓗꓶꓸ ꓢꓴ ꓬꓲ ꓕꓲ ꓫꓵꓽ ꓠꓬ ꓞꓳ ꓢꓲꓽ ꓟꓽ ꓥ ꓡꓯ ꓥꓳ꓿ ꓐꓯ ꓔ ꓐꓯ ꓕꓯ ꓡꓰ ꓕꓲ ꓔꓴ ꓖꓶ ꓪ ꓐꓯ ꓕꓯ ꓠꓬ ꓞꓳ ꓢꓲꓽ ꓗꓷ ꓡꓰ ꓪ ꓡꓰ ꓐꓯ ꓘꓶ ꓕꓶ ꓢꓴ ꓔꓯ ꓥꓳ ꓐꓯ ꓡꓳ ꓥ꓿ ꓞꓳ ꓙꓲ ꓠꓲꓹ ꓟ ꓙꓲ ꓢꓴ ꓟꓸ ꓒ ꓐꓯ ꓠꓬꓲ ꓠꓲꓹ ꓟ ꓟꓽ ꓙꓲ ꓞꓳ ꓗꓶꓸ ꓞꓳ ꓔꓴ ꓞꓳ ꓛꓵꓽ ꓞꓳ ꓪꓳ ꓞꓳ ꓗꓳ ꓟꓸ ꓒ ꓟꓽ ꓒꓬꓱꓼ ꓡ ꓡꓯ꓿ ꓮ ꓢꓲꓽ ꓒ ꓠꓬ ꓒꓬꓱꓼ ꓡ ꓓꓳ ꓖꓳ ꓡꓱ ꓟꓬ ꓢꓲꓽ ꓒ ꓠꓽ ꓮ ꓕꓲ ꓞꓳ ꓞꓳ ꓗꓳ ꓬꓰ ꓬꓰ ꓑꓳ ꓢꓲꓽ ꓡ ꓪꓴ ꓠꓬꓲ ꓠꓯ ꓑꓳ ꓢꓲꓽ ꓮ ꓟꓶ ꓟ ꓠꓬ ꓠꓬꓲ ꓖꓳ ꓡꓱ ꓥ ꓠꓬꓲ ꓟꓸ ꓒ ꓠꓯ ꓠꓲꓹ ꓟ ꓞꓳ ꓙꓲ ꓡꓰ ꓥ ꓠꓽ ꓗꓷ ꓪꓴ-ꓢ ꓟꓲꓽ ꓟꓲ ꓢꓴ ꓐꓯ ꓟ ꓠꓬ ꓢ ꓢ ꓟꓽ ꓥ ꓥ꓿ ꓪꓰ ꓤ ꓘꓳ ꓣꓴ ꓠꓲꓹ ꓡꓱ ꓢꓴ ꓕꓱ ꓘꓳ ꓟ ꓠꓬ ꓟꓬ ꓟꓽ ꓐꓯ ꓔꓬ ꓟꓸ ꓖꓶ ꓠꓲꓹ ꓙꓳ ꓢꓴ ꓦꓰꓽ ꓟꓸ ꓖꓶ ꓠꓲꓹ ꓙꓳ ꓢꓴ ꓐꓯ ꓥꓪ ꓠꓴ ꓡꓯ ꓐꓯ ꓮ ꓟꓲ ꓫꓵ ꓟꓲ ꓤ ꓠꓱ ꓤ ꓐꓴ ꓟꓸ ꓖꓶ ꓠꓬ ꓟꓽ ꓗꓷ ꓔ ꓟ ꓟꓸ ꓟ ꓠꓹ ꓠꓹ ꓩꓰ ꓫꓵ ꓥꓪ ꓟꓽ ꓔꓬ ꓔ ꓥꓪ ꓟꓸ ꓖꓶ ꓠꓲꓹ ꓫꓵ ꓥ ꓐꓯ ꓑꓴ ꓩꓴ ꓡꓳ ꓡꓯ ꓬꓲ ꓟꓸ ꓖꓶ ꓠꓲꓹ ꓡꓱ ꓟ ꓮ ꓘꓶ ꓛꓲ ꓠꓲꓹ ꓡꓱ ꓐꓯ ꓠꓬ ꓠꓲꓹ ꓟꓲ ꓥꓪ ꓔꓬ ꓟꓽ ꓓ ꓦꓲ ꓔꓬ ꓐꓯ ꓠꓬ ꓟꓽ ꓓ ꓟ ꓟꓸ ꓖꓶ ꓠꓲꓹ ꓡꓱ ꓣꓴ ꓢꓴ ꓕꓲ ꓕꓲ ꓫꓵ ꓗꓷ ꓟꓸ ꓒ ꓥꓪ ꓡꓯ ꓠꓬ ꓟꓽ ꓗꓷ ꓠꓴ ꓟ ꓥꓪ ꓟꓲ ꓟꓸ ꓖꓶ ꓠꓲꓹ ꓫꓵ ꓡꓯ ꓮ ꓔꓯ ꓔꓯ ꓐꓯ ꓡ ꓠꓬꓲ ꓟꓳ ꓟꓽ ꓥ ꓡ ꓠꓬ ꓖꓳ ꓡꓱ ꓟꓽ ꓐꓯ ꓡ ꓛꓲ ꓛꓲ ꓗꓷ ꓔ ꓗꓷ ꓠꓬꓲ ꓥꓳ ꓡꓯ ꓗꓷ ꓠꓬ ꓙꓵꓻ ꓪꓵ ꓢꓴ ꓟꓽ ꓥ꓾ ꓙꓵꓻ ꓪꓵ ꓢꓴ ꓠꓬ ꓓꓰ ꓒꓳꓽ ꓓꓳ ꓗꓷ ꓠꓬ ꓙꓵꓻ ꓪꓵ ꓢꓴ ꓟꓽ ꓥ ꓐꓯ ꓟꓴ ꓚꓴ ꓥ ꓕꓲ ꓟ ꓠꓬ ꓔꓯ ꓠꓬ ꓞꓳ ꓓꓶꓽ ꓢꓴ ꓟꓽ ꓥ ꓟ ꓤ ꓟꓶ ꓓꓶꓽ ꓢꓴ ꓙꓳ ꓕꓲ ꓟꓽ ꓙꓳ꓿ ꓞꓳ ꓓꓶꓽ ꓢꓴ ꓟꓽ ꓙꓳ ꓟ ꓣꓳ ꓡꓳ ꓟꓲ ꓟꓯꓼ ꓠꓽ ꓙꓳ ꓠꓬꓲ ꓥ ꓓꓶꓽ ꓢꓴ ꓟꓽ ꓙꓳ꓿ ꓟꓲ ꓙ ꓮꓳ ꓔꓲ ꓐꓯ ꓟ ꓠꓬ ꓞꓳ ꓓꓶꓽ ꓢꓴ ꓡꓯ꓿ ꓠꓬꓲ ꓣꓳ ꓟꓽ ꓙꓳ ꓬꓲ ꓕꓯ ꓢꓲ ꓓꓶꓽ ꓢꓴ ꓟꓽ ꓙꓳ꓿ ꓬꓲ ꓪꓽ ꓤ ꓬꓲ ꓪꓽ ꓤ ꓪꓰ ꓡ ꓒ ꓒ ꓓꓶꓽ ꓢꓴ ꓬꓲ ꓥ ꓠꓬꓲ ꓖꓳ ꓠꓬꓲ ꓬꓲ ꓔꓯ ꓟꓲ ꓡꓳ ꓒ ꓐꓯ ꓟ ꓟꓽ ꓗꓷ ꓔ꓿ ꓮ ꓡꓲ ꓗꓷ ꓟꓽ ꓠ ꓖꓳ ꓡꓱ ꓖꓳ ꓟ ꓡꓰ ꓞꓳ ꓓꓶꓽ ꓢꓴ ꓟꓽ ꓥ ꓟ ꓠꓲꓹ ꓟ ꓦꓲ ꓢꓴ ꓠꓲꓹ ꓟ ꓫꓵ ꓢꓴ ꓠꓲꓹ ꓟ ꓦꓲ ꓖꓶ ꓐ ꓡ ꓢꓴ ꓮ ꓡꓳ ꓕꓲ ꓟ ꓡꓯ ꓫꓬꓹ ꓠ ꓗꓹ ꓪꓴ-ꓢ ꓕꓲ ꓣꓳ ꓟ ꓡꓯ ꓠꓬ ꓛꓬ ꓮ ꓬꓲ ꓠꓲ ꓕꓲ ꓡꓰ ꓬꓰ ꓟ ꓠꓴ ꓔꓯ ꓟꓽ ꓒꓵꓽ ꓟꓽ ꓬꓰ ꓠꓬꓲ ꓬꓲ ꓔꓯ ꓠꓬ ꓝꓴꓲ ꓖꓶ ꓬꓲ ꓣꓳ ꓗꓪ ꓡꓰ ꓕꓲ ꓛꓲ ꓗꓷ ꓡꓰ ꓝꓲ ꓠꓴ ꓠꓲꓹ ꓟ ꓪ ꓓꓵꓽ ꓙ ꓠꓴ ꓟꓲ ꓡꓳ ꓒ ꓬꓰ ꓟꓽ ꓓ꓿ ꓪꓴ-ꓢ ꓠꓬ ꓖꓶ ꓖꓶ ꓠꓲꓹ ꓫꓵ ꓠꓴ ꓠꓬ ꓗꓷ ꓡꓰ ꓝꓲ ꓠꓲꓹ ꓫꓵ ꓡ ꓟꓲ ꓡꓳ ꓒ ꓬꓰ ꓟꓽ ꓓ꓿ ꓟꓽ ꓢꓯꓼ ꓡꓯꓽ ꓘꓳ ꓢꓴ ꓟꓸ ꓒ ꓐꓰ ꓢꓯꓼ ꓡꓯꓽ ꓘꓳ ꓟ ꓐꓯ ꓠꓬ ꓟꓸ ꓒ ꓕꓲ ꓗꓹ ꓛꓬ ꓗꓪ ꓢꓯꓼ ꓡꓯꓽ ꓘꓳ ꓕ ꓢꓯꓼ ꓡꓯꓽ ꓘꓳ ꓗꓪ ꓡꓯꓼ ꓡꓯ ꓕ ꓢꓯꓼ ꓡꓯ ꓬꓰ ꓟꓽ ꓠꓽ꓿ ꓒꓴ ꓫꓵ ꓟꓽ ꓠꓲꓹ ꓦꓯꓸ ꓢꓴ ꓒꓴ ꓫꓵ ꓟꓽ ꓠꓵ ꓢꓴ ꓠꓬ ꓟꓽ ꓥ ꓥꓳ꓿ ꓳ ꓕꓲ ꓟ ꓟꓸ ꓒ ꓟ ꓒꓴ ꓫꓵ ꓠꓲꓹ ꓦꓯꓸ ꓠꓬꓲ ꓖꓴ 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 ꓟꓽ ꓥ ꓡꓯ ꓠꓲꓹ ꓦꓯꓸ ꓡꓳ ꓐꓯ ꓟ ꓠꓬ ꓪꓴ-ꓢ ꓟꓬꓱꓽ ꓔꓯ ꓡꓳ ꓔꓲ ꓖꓴ ꓟ ꓡꓰ ꓖꓴ ꓟ ꓡꓯꓸ ꓡꓰ ꓖꓴ ꓟ ꓡꓯꓸ ꓡꓰ ꓠꓲꓹ ꓟ ꓥꓳ ꓬꓰ ꓐꓯ ꓠꓬ ꓟ ꓢ ꓖꓴ ꓫꓵ ꓬꓲ ꓢ ꓟꓽ ꓠꓲꓹ ꓦꓯꓸ ꓢꓴ ꓚꓲ ꓛꓬ ꓦꓲ ꓔꓯ ꓙꓲ ꓙꓲ ꓫꓵ ꓢꓴ ꓕꓲ ꓐꓯ ꓠꓬ ꓠꓬꓲ ꓟꓲ ꓟ ꓦꓬꓼ ꓠꓬꓲ ꓗꓪ ꓡꓳ ꓟꓲ ꓟꓯꓼ ꓡꓳ ꓠꓬꓲ ꓖꓶ ꓕꓯ ꓠꓬ ꓮ ꓡꓲ ꓗꓪ ꓥ ꓟꓲ ꓟꓸ ꓒ ꓟꓸ ꓟ ꓤ ꓠꓲ ꓪꓽ ꓜꓲ ꓐꓲ ꓮ ꓐꓯ ꓪꓴꓸ ꓠꓬ ꓘꓶꓸ ꓬꓲꓼ ꓢ ꓕꓲ ꓕꓲ ꓘꓶꓽ ꓪ ꓛꓲ ꓠꓬ ꓘꓶꓸ ꓬꓲꓼ ꓢ ꓡꓰꓳ꓿ ꓟꓸ ꓒ ꓓꓽ ꓟ ꓬꓲ ꓤ ꓪꓽ ꓜꓲ ꓠꓲꓽ ꓓꓽ ꓟ꓿ ꓟꓸ ꓒ ꓓꓽ ꓟ ꓬꓲ ꓤ ꓠꓲꓽ ꓓꓽ ꓟ꓿ ꓙꓲ ꓒꓶꓽ ꓓꓳ ꓢꓴ ꓬꓲ ꓪꓴꓸ ꓢꓴ ꓬꓲ ꓘꓴꓽ ꓢꓴ ꓬꓲ ꓮ ꓡꓳ ꓖꓴ ꓫꓵꓽ ꓡ ꓞꓳ ꓡꓰ ꓟꓬ ꓙꓳ ꓖꓳ ꓡꓱ ꓟꓬ ꓟꓸ ꓒ ꓡꓯ ꓣꓳ ꓛꓲ ꓟꓽ ꓠ ꓡꓯ꓿ ꓬꓲ ꓚꓲ ꓐꓯ ꓬꓲ ꓙꓵꓽ ꓐ ꓡ ꓠꓴ ꓔꓳ ꓫꓵ ꓕꓱ ꓟ ꓔꓯ ꓢꓴ ꓓꓴ ꓟꓽ ꓙꓲ ꓐꓲ ꓡꓳ ꓫꓵ꓿ ꓖꓳ ꓠꓬ ꓮ ꓡꓲ ꓗꓹ ꓠꓬꓲ ꓕꓱ ꓡꓱ ꓐꓯ ꓠꓬ ꓟꓸ ꓒ ꓤ ꓠꓴ ꓔꓯ ꓠꓬ ꓠꓲꓹ ꓪ ꓔꓲ ꓟꓬꓱ ꓪ ꓜꓲ ꓠꓴ ꓥꓳ ꓡꓳ꓿ ꓠꓲꓹ ꓔꓱꓹ ꓠꓲꓹ ꓓꓰ ꓢꓴ ꓠꓲꓹ ꓟ ꓔꓱꓹ ꓢꓴ ꓠꓲꓹ ꓓꓰ ꓢꓴ ꓢꓴ ꓠꓬ ꓬꓲ ꓫꓵꓽ ꓦ ꓡꓱ ꓢꓴ ꓠꓬ ꓟꓬꓱꓽ ꓡꓳꓸ ꓒ ꓬꓰ ꓟꓽ ꓓ ꓣꓳ꓿ ꓬꓲ ꓫꓵꓽ ꓦ ꓡꓱ ꓢꓴ ꓠꓬ ꓮ ꓡꓲ ꓗꓹ ꓐꓯ ꓠꓬ ꓬꓲ ꓫꓵꓽ ꓦ ꓡꓱ ꓢꓴ ꓠꓬ ꓬꓲ ꓜꓲ ꓟꓽ ꓢꓷꓸ ꓡꓯ ꓗꓪ ꓠꓬ ꓮ ꓟꓬꓱ ꓓꓳꓽ ꓧꓪ ꓬꓲ ꓠꓬꓲ ꓛꓬ ꓡꓰ ꓙꓲˍ ꓟ ꓟꓬꓱ ꓓꓳꓽ ꓙꓳ ꓢꓴ ꓕꓱ ꓟ ꓠꓬ ꓮꓽ ꓘꓶꓸ ꓬꓰ ꓚꓬ ꓟ ꓕꓲ ꓫꓵꓽ ꓥꓳ꓿ ꓙꓲˍ ꓟ ꓟꓬꓱ ꓓꓳꓽ ꓙꓳ ꓢꓴ ꓐꓯ ꓠꓬ ꓮ ꓟꓶ ꓙꓲˍ ꓟ ꓡꓰ ꓟꓽ ꓞꓲ ꓧꓶꓸ ꓕꓯ ꓟꓲ ꓙꓲˍ ꓟ ꓥ ꓠꓴ ꓔꓯ ꓟꓬꓱ ꓓꓳꓽ ꓙꓳ ꓡꓳ ꓐꓯ ꓠꓬ ꓧꓶꓸ ꓕꓯ ꓬꓰˍ ꓟ ꓔꓯ ꓛꓳ ꓢꓲ ꓠꓬꓲ ꓐꓬꓱꓽˍ ꓟ ꓟꓬꓱ ꓓꓳꓽ ꓡꓯꓸ ꓐꓯ ꓥꓳ ꓡꓯ꓿ ꓖꓳ ꓠꓬ ꓮ ꓡꓲ ꓫꓵꓽ ꓥ ꓡꓳ ꓐꓯ ꓠꓬ ꓕꓲ ꓬꓲꓻ ꓙ ꓔꓳꓹ ꓙ ꓢꓴ ꓟꓸ ꓒ ꓐꓴ ꓟꓬꓱꓽ ꓙ ꓐꓴ ꓗꓪ ꓢꓲ ꓞꓳ ꓞꓳ ꓟ ꓐꓴ ꓠꓬ ꓮ ꓡꓲ ꓫꓵꓽ ꓡ ꓞꓳ ꓥ ꓠ ꓗꓹ ꓐꓯ ꓠꓬ ꓠꓲꓹ ꓔꓲ ꓠꓲꓹ ꓓꓰ ꓢꓴ ꓠꓬꓲꓽ ꓒꓳꓹ ꓠꓬꓲꓽ ꓫꓵꓽ ꓫꓸ ꓕꓱˍ ꓟ ꓢꓴ ꓟꓽ ꓥ ꓟ ꓝꓮꓲ ꓠꓬ ꓫꓵꓽ ꓥ ꓙꓲ ꓒꓴꓽ ꓗꓪ ꓢꓴ ꓟꓽ ꓥ ꓟ ꓝꓮꓲ ꓠꓬ ꓟꓽ ꓫꓬ ꓟ ꓒꓴ ꓫꓵ ꓡꓯ ꓠꓲꓹ ꓬꓰ ꓢꓴ ꓟꓽ ꓥ ꓟ ꓫꓵꓽ ꓫꓬ ꓟ ꓦꓲ ꓠꓲꓹ ꓗꓪ ꓙꓵꓻ ꓚꓱꓹ ꓬꓲ ꓙꓵꓻ ꓘꓶꓽ ꓔꓯ ꓠꓲꓹ ꓔ ꓢꓴ ꓪꓴꓽ ꓙꓵꓻ ꓠꓲꓹ ꓔꓯ ꓟꓳ ꓮꓽ ꓘꓶꓸ ꓕꓶꓻ ꓟ ꓙꓵꓻ ꓘꓶꓽ ꓔꓯ ꓠꓲꓹ ꓔ ꓐ ꓡ ꓢꓴ ꓓꓲ ꓓꓴ ꓟꓽ ꓙꓳ ꓟ ꓝꓮꓲ ꓠꓬ ꓤ ꓟꓶ ꓕꓲ ꓟꓶ ꓡꓰ ꓙꓳ ꓢꓴ ꓠꓬꓲ ꓟꓶ ꓙꓳ ꓢꓴ ꓠꓬ ꓟꓽ ꓬꓰ ꓡꓳ ꓥꓯ꓿ ꓥꓪ ꓠꓬ ꓝꓲ ꓕꓲ ꓫꓵꓽ ꓟ ꓠꓬ ꓬꓲ ꓪꓽ ꓤ ꓠꓱ ꓐꓴ ꓔꓯ ꓚꓲ ꓛꓬ ꓐꓰ ꓦꓲ ꓘꓴꓽ ꓔꓯ ꓬꓲ ꓤ ꓙꓵꓽ ꓐ ꓡ ꓢꓴ ꓕꓲ ꓡꓰ ꓐꓯ ꓖꓶ ꓟꓬ ꓘꓶꓸ ꓬꓲꓼ ꓫꓸ ꓓꓴ ꓡꓳꓹ ꓬꓰ ꓟ ꓕꓲ ꓕꓲ ꓘꓶꓽ ꓟ ꓠꓬ ꓮꓽ ꓟ ꓔꓯ ꓟꓬ ꓘꓶꓸ ꓬꓲꓼ ꓫꓸ ꓓꓴ ꓙꓳ ꓡ ꓠꓬꓲ ꓠꓬꓲ ꓟ ꓬꓰ꓿ ꓬꓲ ꓪꓽ ꓤ ꓟꓶ ꓐꓴ ꓕꓲ ꓗꓪ ꓜꓲ ꓞꓳ ꓪꓴꓽ ꓬꓰ ꓢꓴ ꓟꓲꓽ ꓙ ꓐꓴ ꓥ ꓬꓲ ꓪꓽ ꓤ ꓟꓶ ꓐꓴ ꓦꓲ ꓢꓲ ꓟ ꓐꓴ ꓠꓬ ꓡꓰ ꓗꓹ ꓠꓬ ꓮ ꓡꓳ ꓟꓸ ꓒ ꓡꓯ ꓠꓽ ꓘꓶꓸ ꓧꓳ ꓡꓰ ꓬꓲ ꓢꓲ ꓟ ꓠꓽ ꓮ ꓚꓬ ꓡꓯꓼ ꓡꓯ ꓗꓪ ꓟꓽ ꓥ ꓕꓼ ꓜꓲꓽ ꓔ ꓟꓽ ꓓ ꓕꓼ ꓖꓳ ꓜꓲ ꓬꓲ ꓢꓲ ꓟ ꓑꓶꓸ ꓓꓴ ꓬꓲ ꓟꓸ ꓒ ꓡꓯ ꓝꓲ ꓛꓬ ꓫꓵꓽ ꓟꓽ ꓙꓳ ꓠꓽ ꓐꓯ꓿ ꓮ ꓘꓶ ꓙꓳ ꓡ ꓗꓴꓸ ꓠꓬꓲ ꓖꓳ ꓡꓱ ꓠꓬꓲ ꓦꓲ ꓢꓲ ꓟ ꓐꓴ ꓟꓬ ꓘꓶꓸ ꓟꓽ ꓬꓰ ꓚꓬ ꓐꓯ ꓮ ꓘꓶ ꓬꓰ ꓚꓬ ꓠꓬꓲ ꓠꓴ ꓟꓸ ꓒ ꓠꓽ ꓖꓳ ꓟꓲ ꓕꓯ ꓢ ꓟꓸ ꓟꓲ ꓚ ꓔꓯ ꓦꓲ ꓢꓲ ꓟ ꓠꓽ ꓟꓽ ꓥ ꓫꓵ ꓧꓶꓸ ꓚꓵ ꓧꓶꓸ ꓚꓵ ꓬꓰ ꓟꓸ ꓒ ꓡꓯ ꓟ ꓠ ꓠꓹ ꓠꓬꓲ ꓫꓬ ꓠꓽ ꓐꓯ꓿ ꓟꓲ ꓟ ꓒꓬꓼ ꓬꓲ ꓑꓲ ꓑꓬꓼ ꓔꓯ ꓟ ꓮ ꓕꓯ ꓟ ꓥꓪ ꓡꓯ ꓟ ꓥꓪ ꓡꓯ꓿ ꓤ ꓟꓶ ꓟ ꓗꓸ ꓠꓯꓸ ꓢꓯꓼ ꓟ ꓥ ꓫꓵ ꓬꓲ ꓔꓯ ꓠꓬꓲ ꓟꓸ ꓒ ꓟ ꓠꓬ ꓫꓵ ꓬꓲ ꓟ ꓠꓴ ꓡꓯ ꓒꓰꓽ ꓟꓸ ꓒ ꓠꓴ ꓫꓵ ꓐꓯ ꓫꓵ ꓗꓳ ꓠꓴ ꓬꓲ ꓢꓲ ꓟ ꓡꓯ ꓡꓳ ꓠꓬꓲ ꓗꓷ ꓬꓲ ꓫꓸ ꓓꓴ ꓙꓳ꓿ ꓠꓲꓹ ꓔꓱꓹ ꓠꓲꓹ ꓜꓴ ꓢꓴ ꓬꓲ ꓢꓲ ꓟ ꓐꓴ ꓮ ꓡꓲ ꓥ ꓚꓬ ꓡꓯ ꓢꓴ ꓟ ꓥ ꓟ ꓕꓲ ꓘꓶꓽ ꓟ ꓘꓶꓸ ꓚꓬ ꓡꓯ ꓥꓳ ꓠꓬꓲ ꓕꓲ ꓐꓱ ꓟ ꓠꓽ ꓟꓸ ꓒ ꓟꓲ ꓡꓳꓸ ꓒ ꓗꓷ ꓡꓰ ꓐꓯ ꓬꓲ ꓢꓲ ꓟ ꓪ ꓜꓲ ꓙꓲ ꓪ ꓣꓳ ꓬꓲ ꓖꓪ ꓚꓬ ꓡꓯ ꓡꓯ ꓕ ꓚꓬ ꓡꓯ ꓡꓯ ꓖꓪ ꓟꓲ ꓟꓸ ꓟ ꓓꓽ ꓟ ꓬꓲ ꓕ ꓟꓸ ꓟ ꓓꓽ ꓟ ꓟꓽ ꓙꓳ ꓠꓽ ꓐꓯ ꓕꓽ ꓬꓲ ꓠꓴ ꓔꓯ ꓟꓽ ꓢꓲ ꓔ꓿ ꓟꓸ ꓒ ꓔꓯ ꓢꓲ ꓔ ꓟꓸ ꓟ ꓔꓯ ꓟꓽ ꓢꓲ ꓔ ꓟꓽ ꓪꓴꓸ ꓔꓬ ꓥ ꓟ ꓥ ꓡ꓿ ꓔꓬ ꓡ ꓢꓲ ꓟ ꓥ ꓟ ꓙꓲ ꓒꓴ ꓓꓴ ꓢꓲ ꓟ ꓥ ꓟ ꓟꓸ ꓒ ꓪꓴ ꓕꓱ ꓔꓳ ꓟꓸ ꓒ ꓦꓲ ꓢꓲ ꓟ ꓥ ꓟꓲ ꓙ ꓐꓴ ꓦꓲ ꓢꓲ ꓟ ꓐꓴ ꓕꓱ ꓧꓳ ꓟ ꓟꓲ ꓙꓲ ꓒꓴ ꓓꓴ ꓢꓲ ꓟ ꓥ ꓟ ꓙꓳ꓿ ꓕꓲ ꓮꓸ ꓫꓵ ꓗꓪ ꓟꓲ ꓦ ꓡꓱ ꓐꓳˍ ꓟ ꓟ ꓟꓲ ꓙ ꓐꓴ ꓔꓯ ꓡꓰ ꓦ ꓡꓱ ꓐꓳˍ ꓟ ꓦꓲ ꓟꓲ ꓙ ꓟ ꓡꓯ ꓟꓲ ꓦ ꓡꓱ ꓐꓳ ꓠꓴ ꓕꓯ ꓦ ꓡꓱ ꓐꓳˍ ꓟ ꓟꓽ ꓥ ꓪ ꓕꓯ ꓡꓰ ꓥ ꓬꓲ ꓟꓽ ꓥ꓿ ꓪꓴꓸ ꓠꓬꓲ ꓣꓳ ꓟꓲ ꓙ ꓢꓲ ꓪꓴꓸ ꓐꓯ ꓕꓲ ꓟ ꓔꓯ ꓟꓲ ꓓꓵꓽ ꓠꓬꓲ ꓪꓴꓽ ꓓꓰ ꓡꓰ ꓟꓽ ꓙ ꓟꓽ ꓙ ꓮ ꓟꓶ ꓥ ꓐꓯ ꓓꓰ ꓥ ꓮ ꓟꓶ ꓡꓳ ꓓꓳ ꓡꓰ ꓐꓰ ꓥꓳ ꓘꓴ ꓜꓲ ꓞꓳ ꓧꓳꓽ ꓢꓴ ꓔꓯ ꓙꓳ ꓞꓹ ꓟ ꓐꓶꓽ ꓢꓲ 10 abilities of a church leader. Ability ꓮꓽ ꓢꓴ ꓔꓯ ꓟ ꓠꓬ prerequisite ꓐꓯ ꓟ ꓚꓲ ꓕꓯ ꓡꓰ ꓙꓳ ꓠ ꓗꓹ ꓟ ꓮ ꓬꓲ ꓛꓲ ꓕꓲ ꓟ ꓠꓬ ꓠꓬꓲꓸ ꓠꓬꓲ ꓙꓳ ꓞꓹ ꓟ ꓮ ꓬꓲ ꓛꓲ ꓣꓱꓽ ꓬꓰ ꓟ ꓗꓪ ꓫꓵꓽ ꓥ ꓐꓯ ꓬꓲ ꓪꓴꓸ ꓕꓲ ꓫꓵꓽ ꓓꓰꓽ ꓠꓬ ꓫꓵꓽ ꓥ ꓐꓯ ꓠꓬ ꓪꓴꓽ ꓓꓰ ꓡꓰ ꓟ ꓢꓯꓼ ꓪ ꓠꓬ ꓫꓵꓽ ꓥ꓿ ꓠꓴ ꓡꓰ ꓪꓴ-ꓢ ꓔꓯ ꓕꓽ ꓣꓱꓽ꓾ ꓪꓴ-ꓢ ꓡꓰ ꓠꓴ ꓔꓯ ꓣꓱꓽ ꓝꓲ꓿ Never use God for you, but let God use you for Him. ꓠ ꓠꓹ ꓗꓪ ꓟ ꓥ꓿ ꓪꓴ-ꓢ ꓟꓬꓱꓽ ꓠꓲꓹ ꓫꓵ ꓠꓬꓲ ꓪꓴ-ꓢ ꓥꓪ ꓡꓯ ꓬꓲꓼ ꓙ ꓡꓯ ꓟ ꓥꓪ ꓕꓱ ꓡꓱ ꓬꓰ ꓥꓳ ꓟ ꓥꓪ ꓡꓯ ꓕꓽ ꓡꓱꓸ ꓬꓲ ꓝꓲ ꓡꓯ ꓟ ꓥꓪ ꓕꓱ ꓡꓱ ꓫꓬꓹ ꓗꓪ ꓥꓪ ꓐꓹ ꓪꓴ-ꓢ ꓥꓪ ꓔꓯ ꓬꓲꓼ ꓙ ꓡꓯ ꓟ ꓮ ꓡꓲ ꓗꓪ ꓟꓲ ꓥꓪ ꓡꓯ ꓙꓵꓽ ꓢꓴ ꓬꓲ ꓝꓲ ꓟꓸ ꓒ ꓓꓽ ꓟ ꓖꓳ ꓟꓸ ꓒ ꓓꓰ ꓪꓰ ꓡ ꓫꓵ ꓫꓬ ꓢ ꓕꓲ ꓗꓴ ꓢꓴ ꓥꓪ ꓡꓯ ꓬꓲ ꓝꓲ ꓡꓯ ꓟ ꓪꓴ-ꓢ ꓡꓯ ꓘꓴ ꓘꓴ ꓬꓲ ꓠꓴ ꓮ ꓡꓲ ꓠꓯ ꓮ ꓡꓲ ꓠꓴ ꓠꓴ ꓬꓲ ꓟꓲ ꓫꓵ ꓪ ꓐꓯ ꓔꓬ ꓕꓽ ꓬꓰ ꓕꓲ ꓟ ꓠꓬ ꓟꓽ ꓧꓳ ꓡꓰ꓿ ꓮ ꓟꓽ ꓟꓸ ꓒ ꓕꓲ ꓟ ꓪꓴ-ꓢ ꓣꓱꓽ ꓟꓽ ꓬꓰ ꓫꓵ ꓥ ꓡ ꓐꓯ ꓟꓽ ꓥ ꓠꓬꓲ ꓘꓶ ꓕꓲ ꓧꓪ ꓠꓬ ꓪꓴ-ꓢ ꓡꓰ ꓠꓴ ꓔꓯ ꓣꓱꓽ ꓝꓲ ꓐꓱ ꓫꓵ ꓪꓴ-ꓢ ꓡꓰ ꓠꓴ ꓔꓯ ꓣꓱꓽ ꓝꓲ ꓠꓴ ꓖꓳ ꓓꓱ ꓬꓲ ꓔꓯ ꓡꓰ ꓘꓶ ꓪꓴ-ꓢ ꓡꓰ ꓣꓱꓽ ꓟ ꓠꓬ ꓟꓽ ꓛꓬ ꓡꓰ ꓡꓯ꓿ ꓠꓴ ꓡꓰ ꓪꓴ-ꓢ ꓡꓰ ꓣꓱꓽ ꓟ ꓠꓬ ꓡꓰ ꓥ ꓪꓴ-ꓢ ꓔꓯ ꓠꓴ ꓠꓲꓹ ꓫꓵ ꓟ ꓥꓪ ꓚꓵ ꓧꓳꓽ ꓔꓬ ꓫꓵ ꓪꓴ-ꓢ ꓡꓯ ꓐꓵ ꓞꓶ ꓟ ꓕꓲ ꓪꓴꓽ ꓟ ꓕꓲ ꓕꓶꓻ ꓖꓶ ꓖꓪ ꓗꓷ꓾ ꓕꓲ ꓪꓴꓽ ꓟ ꓕꓲ ꓕꓶꓻ ꓖꓶ ꓖꓪ ꓗꓷ꓾ ꓡꓯꓼ ꓕꓯ ꓒ ꓕꓲ ꓐꓽ ꓟ ꓠꓬ ꓟꓽ ꓓꓯꓹ ꓟ ꓐꓵ ꓞꓶ ꓟ ꓕꓲ ꓪꓴꓽ ꓖꓶ ꓖꓪ ꓗꓷ꓾ ꓕꓲ ꓫꓵꓻ ꓕꓲ ꓫꓵꓻ ꓪꓴ-ꓢ ꓔꓯ ꓘꓳ ꓬꓰ ꓢꓴ ꓕꓲ ꓫꓵꓻ ꓟꓬ ꓙꓳ ꓡꓯ꓿ ꓖꓳ ꓡꓱ ꓘꓴ ꓜꓲ ꓞꓳ ꓡꓯ ꓟꓬ ꓗꓪ ꓡꓰ ꓝꓲ ꓟ ꓐꓬ ꓡꓰ ꓝꓲ ꓟ ꓐꓶꓽ ꓡꓰ ꓝꓲ ꓟ ꓮ ꓡꓲ ꓗꓪ ꓐꓯ ꓡ ꓪꓴ-ꓢ ꓔꓯ ꓠꓴ ꓠꓲꓹ ꓫꓵ ꓟ ꓗꓪ ꓣꓱꓽ ꓟ ꓗꓪ ꓐꓰ ꓕꓲ ꓟ ꓐꓬ ꓡꓰ ꓟ ꓕꓲ ꓪꓽ ꓡꓳ ꓫꓵ ꓥ ꓟꓳ ꓟ ꓥ꓿ ꓟꓽ ꓐ ꓡ ꓫꓵ ꓥ ꓬꓲ ꓓꓻ ꓬꓰ ꓓꓻ ꓥꓳ꓿ ꓖꓳ ꓡꓱ ꓟꓲ ꓥ ꓬꓲ ꓟꓶ ꓡꓲ ꓪ ꓡꓳ ꓠꓬꓲ ꓐꓬ ꓡꓰ ꓟ ꓒꓬꓱꓼ ꓡ ꓡꓳ꓿ ꓥꓪ ꓠꓴ ꓡꓯ ꓕꓲ ꓐꓯ ꓕꓲ ꓡꓰ ꓐꓯ ꓥꓪ ꓐꓯ ꓠꓬ ꓬꓲ ꓪꓴꓸ ꓕꓲ ꓫꓵꓽ ꓟ ꓠꓬ ꓫꓵꓽ ꓟ ꓬꓲ ꓠꓱ ꓟ ꓡꓴ ꓒꓬꓱꓼ ꓡ ꓠꓹ ꓟ ꓠꓴ ꓔꓯ ꓑꓵꓹ ꓖꓶ ꓡ ꓥꓳ꓿ ꓪꓴ-ꓢ ꓔꓯ ꓠꓴ ꓚꓲ ꓛꓬ ꓬꓲ ꓔꓯ ꓡꓯꓼ ꓙꓱ ꓬꓲ ꓠꓱ ꓟ ꓬꓲ ꓔꓯ ꓡꓱ ꓝꓲ ꓡ ꓟ ꓠꓬ ꓬꓲ ꓠꓱ ꓟ ꓡꓴ ꓒꓲꓼ ꓡ ꓠꓹ ꓟ ꓡꓴ ꓐꓯ ꓟ ꓠꓬ ꓡꓴ ꓘꓶꓻ ꓒꓲꓼ ꓡ ꓠꓹ ꓟ ꓪꓴ-ꓢ ꓡꓰ ꓠꓴ ꓔꓯ ꓐꓵ ꓖꓶ ꓡ ꓥꓳ꓿ ꓐꓵ ꓢꓴ ꓖꓳ ꓠꓬꓲ ꓠꓴ ꓠꓬ ꓠꓱ ꓐꓵ ꓙꓵ ꓥꓪ ꓠꓬ ꓠꓱ ꓦꓵꓽ ꓥ ꓡꓳ꓿ ꓥꓪ ꓔꓯ ꓠꓬ ꓠꓴ ꓠꓱ ꓟ ꓑꓳ ꓙꓳ ꓐꓵ ꓖꓶ ꓡꓯ ꓟ ꓕꓲ ꓟ ꓓꓳ ꓢꓴ God will form you to his use. ꓠꓴ ꓔꓯ ꓐꓵ ꓖꓶ ꓡꓳ꓿ ꓥꓳ ꓥꓪ ꓠꓬ ꓮꓸ ꓫꓵ ꓥ ꓬꓲ ꓠꓴ ꓔꓯ ꓣꓱꓽ ꓠꓲꓹ ꓫꓵˍ ꓥꓳ ꓐꓯ ꓠꓬ ꓬꓲ ꓠꓲꓽ ꓠꓲꓹ ꓫꓵˍ ꓟ ꓠꓬꓲ ꓖꓴ ꓐꓱ ꓶ ꓞꓹ ꓟ ꓡꓰ ꓛꓲ ꓠꓴ ꓔꓯ ꓐꓵ ꓡ ꓥꓳ ꓡꓳ꓿ ꓪꓴ-ꓢ ꓡꓯ ꓐꓵ ꓢꓲ ꓥ꓿ ꓪꓴ-ꓢ ꓡꓯ ꓐꓵ ꓟ ꓠꓬ ꓟꓽ ꓢ ꓡꓳ ꓥ꓿ ꓪꓴ-ꓢ ꓡꓰ ꓠꓴ ꓔꓯ ꓐꓵ ꓡ ꓠꓽ ꓟꓽ ꓢ ꓡꓳ꓿ ꓠꓴ ꓠꓱ ꓟ ꓟꓽ ꓒꓲꓼ ꓡ ꓡꓯ꓿ ꓠꓴ ꓔꓯ ꓠꓬ ꓗꓪ ꓠꓬꓲ ꓠꓬꓲ ꓘꓴ ꓠꓬꓲ ꓮ ꓡꓯ ꓡꓯ ꓛꓬ ꓬꓲ ꓧꓶꓽ ꓩꓴ ꓶ ꓖꓳ ꓗꓸ ꓠꓯ ꓠꓬꓲ ꓚꓳ ꓡꓳ ꓡꓳ ꓪꓴꓸ ꓟ ꓚꓳ ꓜꓲ ꓗꓪ ꓗꓷ ꓠꓬꓲ ꓑꓳ ꓚ ꓟ ꓡꓯ ꓠꓴ ꓡꓰ ꓚꓳ ꓜꓲ ꓠꓴ ꓢ ꓫꓵ ꓟꓽ ꓥ ꓡꓳ꓿ ꓬꓲ ꓠꓬꓲ ꓪꓽ ꓕꓲ ꓟ ꓪꓴ-ꓢ ꓬꓲ ꓠꓱ ꓟ ꓒꓲꓼ ꓡ ꓠꓹ ꓟ ꓠꓱ ꓐꓴ ꓙꓴ ꓡꓰ ꓐꓵ ꓡꓳ ꓐꓯ ꓟ ꓟꓽ ꓢ ꓡꓳ꓿ ꓮ ꓐ ꓠꓬ ꓪꓴ-ꓢ ꓟꓬꓱꓽ ꓢꓴ ꓕꓲ ꓘꓳꓼ ꓟ ꓕꓯ ꓠꓬꓲ ꓢ ꓦꓬꓼ ꓪ ꓖꓳ ꓟ ꓡꓰ ꓮ ꓕꓯ ꓟꓶ ꓡ ꓟ ꓢꓴ ꓖꓳ ꓠꓬꓲ ꓒꓴ ꓟꓽ ꓙꓳ ꓠꓬꓲ ꓥꓪ ꓤ ꓠꓱ ꓔꓯ ꓢꓷꓸ ꓠꓲ ꓢꓳ ꓢꓲ ꓜꓲ ꓠꓬꓲ ꓫꓬ ꓐꓰ ꓢ ꓢꓲ ꓠꓽ ꓢꓳ ꓦꓲ ꓗꓪ ꓗꓪ ꓔꓲ ꓪꓴ ꓢꓲ ꓬꓰ ꓦꓲ ꓪ ꓥꓪ ꓡ ꓗꓷ ꓔꓲ ꓖꓶ ꓠꓬꓲ ꓟꓶ ꓘꓶ ꓠꓯ ꓟꓲ ꓬꓰ ꓐꓯ ꓠꓴ ꓢ ꓠꓬꓲ ꓟꓲ ꓕꓽ ꓙꓲ ꓡ ꓒ ꓔꓴ ꓡ ꓛꓲ ꓠꓬꓲ ꓮ ꓖꓳ ꓑꓲ ꓡ ꓠꓬꓲ ꓙꓳ ꓖꓳ ꓐꓱ ꓙꓲ ꓮ ꓪꓯꓼ ꓛꓲ ꓠꓬꓲ ꓫꓵ ꓒ ꓪ ꓕꓯ ꓕꓯ ꓔꓳ ꓡꓱ ꓗꓷ ꓠꓬꓲ ꓗꓪ ꓡꓰ ꓠꓬꓲ ꓕꓲ ꓙꓰ ꓙ ꓖꓴ ꓙ ꓐ ꓕꓱ ꓡꓱ ꓓꓵꓽ ꓬꓲ ꓕꓯ ꓠꓬ ꓗꓪ ꓖꓼ ꓡ ꓖꓼ ꓜꓲ ꓗꓪ ꓠꓴ ꓪꓽ ꓚꓲ ꓟꓯꓼ ꓟ ꓑꓳ ꓡꓳ ꓟ ꓖꓴ ꓓꓱꓽ ꓢꓲ ꓟꓽ ꓗꓴ ꓛꓱꓽ ꓠꓱ ꓛꓱꓽ ꓧꓶ ꓟ ꓟꓲ ꓡꓰ ꓠꓽ ꓐꓲ ꓛꓲ ꓑꓲ ꓡꓰ ꓙꓰ ꓗꓴ ꓔꓷꓹ ꓬꓰ ꓡꓯ ꓗꓪ ꓡꓯ ꓟꓴ ꓐꓶ ꓡꓯ ꓛꓱꓽ ꓠꓱ ꓛꓱꓽ ꓧꓶ ꓟ ꓣꓳ ꓬꓲ ꓠꓬꓲ ꓗꓪ ꓛꓲ ꓠꓬ ꓟꓲ ꓠꓯ ꓕꓴ ꓓꓵꓽ ꓠꓬ ꓠꓬ ꓛꓲ ꓮ ꓐꓯ ꓛꓲ ꓪꓽ ꓗꓷ ꓠꓬꓲ ꓠꓬ ꓠꓬꓲ ꓠꓬꓲ ꓟꓲ ꓠꓬ ꓠꓬꓲ ꓪꓴꓽ ꓒꓲ ꓕꓲ ꓞꓲ ꓕꓲ ꓞꓲ ꓥꓪ ꓔꓶ ꓪꓴꓽ ꓡ ꓢꓴ ꓥꓳ ꓡꓯ꓿ ꓕꓲ ꓗ ꓕꓲ ꓪꓽ ꓪꓴ ꓬꓲ ꓟꓸ ꓟ ꓖꓳ ꓟ ꓡꓰ ꓧꓳꓽ ꓬꓲ ꓡ ꓟ ꓠꓬ ꓔ ꓔ ꓕꓲ ꓪꓽ ꓓꓶꓽ ꓞꓳ ꓦꓲ ꓔ ꓔ ꓕꓲ ꓪꓽ ꓓꓶꓽ ꓡꓰ ꓬꓲ ꓟꓽ ꓑ ꓙꓽ ꓐꓰ ꓘꓳ ꓙ ꓐꓯ ꓐꓯ ꓟꓽ ꓑꓶ ꓘꓳ ꓘꓳ ꓬꓰ ꓠꓬꓲ ꓪꓽ ꓕꓲ ꓪꓽ ꓓꓶꓽ ꓳ ꓓꓶꓽ ꓟꓽ ꓥ ꓐꓯ ꓓꓯ ꓗꓪ ꓓꓯ ꓜꓽ ꓜꓽ ꓙꓲ ꓟ ꓡꓰ ꓗꓷ ꓡꓰ ꓥꓪ ꓞꓹ ꓞꓹ ꓜꓽ ꓗꓷ ꓓꓳ ꓗꓪ ꓞꓹ ꓡ ꓕꓲ ꓥꓪ ꓬꓲꓼ ꓡ ꓕꓯ ꓥ ꓟꓲ ꓕꓳ ꓦꓬꓼ ꓓꓳ ꓡꓰ ꓕꓸ ꓐꓰ ꓟꓶ ꓡꓰ ꓙꓬ ꓡꓯꓼ ꓗꓷ ꓕꓽ ꓙꓳ ꓐꓴ ꓡꓳ ꓗꓴꓷ ꓟ ꓜꓲ ꓤ ꓠꓲ ꓪꓴꓸ ꓠꓬ ꓗꓷ ꓠꓯꓸ ꓥꓪ ꓠꓬ ꓗꓷ ꓠꓯꓸ ꓟꓽ ꓓ ꓬꓲ ꓙꓲ ꓡꓯꓼ ꓡꓯꓼ ꓫꓬ ꓟ ꓠꓴ ꓶꓼ ꓬꓲꓼ ꓖꓪ ꓡꓳ ꓧꓳꓽ ꓐꓯ ꓠꓬ ꓪꓴꓸ ꓐꓯ ꓝꓲ ꓪ ꓙꓳ ꓮ ꓟꓲ ꓡꓰ ꓕꓯ ꓠꓬꓲ ꓖꓳ ꓓꓱ ꓞꓲ ꓠꓬꓲ ꓜꓽ ꓜꓽ ꓡꓰ ꓠꓴ ꓔꓯ ꓒꓵꓽ ꓡ ꓟ ꓠꓯ ꓟꓽ ꓢ ꓡꓳ꓿ ꓥꓪ ꓫꓵꓽ ꓓꓵꓽ ꓡ ꓫꓬꓹ ꓐꓯ ꓠꓬ ꓕꓱ ꓡꓳ ꓟꓲ ꓑ ꓔ ꓡ ꓐꓯ ꓟ ꓢꓯꓸ ꓟ ꓑ ꓔ ꓡ ꓢꓯꓸ ꓟ ꓟꓶ ꓓꓴ ꓬꓲ ꓒꓬꓹ ꓖꓳ ꓟ ꓠꓬ ꓟꓽ ꓒꓬꓹ ꓥ ꓡꓯ꓿ ꓖꓳ ꓟ ꓔꓯ ꓠꓬ ꓡꓯꓼ ꓟꓽ ꓟ ꓓ ꓟ ꓡ ꓶ꓾ ꓖꓳ ꓟ ꓡ ꓶ ꓠꓬꓲ ꓬꓲ ꓒꓬꓹ ꓒꓬꓹ ꓕꓲ ꓪꓴꓽ ꓕꓲ ꓘꓪ ꓘꓪ ꓬꓰ ꓠꓬꓲ ꓬꓲ ꓙꓬ ꓪ ꓦ ꓐ ꓕꓲ ꓟ ꓔꓲ ꓠꓬꓲ ꓟ ꓔꓲ ꓖꓳ ꓗꓸ ꓠꓯ ꓟꓴ ꓞꓹ ꓕꓲ ꓪꓽ ꓡꓱ ꓔꓲ ꓦꓰꓼ ꓡꓱ ꓦꓰꓼ ꓔꓲ ꓦꓰꓼ ꓡꓱ ꓦꓰꓼ ꓠꓬꓲ ꓡꓳꓼ ꓡꓰ ꓐꓯ ꓕꓯ ꓬꓲ ꓔ ꓗꓷ ꓗꓷ ꓟꓶ ꓡ ꓕꓯ ꓠꓬꓲ ꓪ ꓢꓳ ꓬꓰ ꓓꓶ ꓠꓴ ꓕꓲ ꓗꓪ ꓐꓰ ꓢꓯꓼ ꓕꓲ ꓠꓬꓲ ꓢ ꓡꓰ ꓕꓲ ꓡꓰ ꓟꓶ ꓬꓰ ꓡ ꓠ ꓕꓲ ꓕꓲ ꓟ ꓢꓳ ꓦꓰꓼ ꓗꓪ ꓦꓰꓼ ꓢꓳ ꓦꓰꓼ ꓗꓪ ꓦꓰꓼ ꓓꓶ ꓦꓰꓼ ꓓꓶ ꓮꓽ ꓙꓵ ꓬꓲ ꓓꓳ ꓡꓰ ꓗꓸ ꓠꓯ ꓠꓯ ꓞꓲ ꓟꓲ ꓛꓱꓽ ꓠꓱ ꓕꓱ ꓘꓶ ꓠꓯ ꓞꓲ ꓟꓲ ꓠꓬꓲ ꓣꓱꓽ ꓡ ꓔꓯ ꓬꓲ ꓢꓯꓼ ꓟ ꓠ ꓠꓹ ꓧꓹ ꓡꓳ꓿ ꓪꓴ-ꓢ ꓬꓲ ꓣꓱꓽ ꓠꓲꓹ ꓫꓵ ꓟ ꓥꓳ ꓐꓯ ꓔꓯ ꓖꓳ ꓡꓱ ꓐꓰ ꓠꓴ ꓔꓯ ꓗꓪ ꓡ ꓥꓳ꓾ ꓠꓴ ꓔꓯ ꓓꓶꓽ ꓡ ꓥꓳ꓿ ꓖꓳ ꓡꓱ ꓫꓵꓽ ꓛꓱ ꓠꓲ ꓟꓶ ꓔ ꓢꓴ ꓠꓬ ꓪꓴ-ꓢ ꓡꓰ ꓬꓲ ꓔꓯ ꓣꓱꓽ ꓟ ꓬꓲ ꓠꓬꓲ ꓖꓴ ꓗꓪ ꓬꓲ ꓡꓰ ꓮ ꓡꓲ ꓗꓪ ꓬꓲ ꓣꓱꓽ ꓞꓹ ꓠꓬ ꓖꓳ ꓡꓱ ꓗꓪ ꓡ ꓡꓳ꓿ ꓬꓲ ꓠꓬ ꓐꓳ ꓪꓴ-ꓢ ꓟꓲ ꓣꓱꓽ ꓡꓳ ꓐꓯ ꓢ ꓢ ꓟ ꓥ ꓡꓳ꓿ ꓖꓳ ꓡꓱ ꓠꓬꓲ ꓕꓱ ꓟ ꓠꓬ ꓮꓽ ꓙꓵ ꓢꓴ ꓢꓲ ꓕꓽ ꓙꓲ ꓙꓳ ꓥ꓿ ꓐꓯ ꓖꓳ ꓗꓸ ꓠꓯ ꓠꓬ ꓬꓲ ꓣꓱꓽ ꓬꓯꓼ ꓟ ꓢꓷꓸ ꓠꓲꓹ ꓠꓴ ꓔꓯ ꓖꓶ ꓡ ꓥꓳ꓿ ꓢꓷꓸ ꓠꓲꓹ ꓖꓳ ꓟ ꓟꓲ ꓖꓳ ꓡꓱ ꓐꓰ ꓠꓬꓲ ꓢꓳ ꓓꓳ ꓥ ꓡꓯ ꓟ ꓥ ꓡ꓿ ꓥꓪ ꓠꓴ ꓡꓯ ꓕꓲ ꓫꓵꓽ ꓐꓯ ꓠꓬꓲ ꓫꓵꓽ ꓟ ꓢꓷꓸ ꓠꓲꓹ ꓥꓪ ꓕꓲ ꓠꓬꓲ ꓢ ꓡꓰ ꓟꓴ ꓖꓪ ꓕꓲ ꓟ ꓕꓲ ꓓꓳ ꓟꓴ ꓟꓴ ꓖꓪ ꓕꓲ ꓬꓲ ꓢꓯꓼ ꓕꓲ ꓟ ꓔꓯ ꓥꓪ ꓟꓹ ꓟ ꓐꓰ ꓥꓪ ꓮ ꓒꓳꓽ ꓡꓰ ꓟꓸ ꓓ ꓖꓶ ꓥꓪ ꓮ ꓐ ꓠꓬ ꓟꓵ ꓚꓳ ꓟꓸ ꓒ ꓠꓬꓲ ꓘꓴ ꓜꓲ ꓞꓳ ꓠꓬꓲ ꓝꓲ ꓟ ꓛꓲ ꓔꓯ ꓬꓲ ꓕꓲ ꓠꓽ ꓟ ꓕꓲ ꓖ ꓕꓲ ꓪ ꓕꓲ ꓐꓰ ꓘꓶꓽ ꓫꓵꓽ ꓑ ꓑ ꓑꓶ ꓔꓬ ꓢꓴ ꓠꓬꓲ ꓟꓸ ꓠꓹ ꓟ ꓬꓲ ꓙꓲ ꓟ ꓣꓳ ꓥꓪ ꓒꓳꓽ ꓡꓰ ꓥꓪ ꓔꓯ ꓥꓪ ꓕꓳ ꓶ ꓟꓽ ꓢꓴ ꓕꓯ ꓡꓰ ꓥꓪ ꓕꓲ ꓢ ꓡꓰ ꓗꓪ ꓗꓴꓸ ꓡꓯ ꓕꓲ ꓟ ꓥ ꓬꓲ ꓥꓪ ꓗꓪ ꓗꓴꓸ ꓡꓰ ꓠꓽ ꓢꓲ ꓟꓸ ꓓ ꓖꓶ ꓟꓸ ꓒ ꓡꓳ ꓘꓶꓻ ꓬꓲꓼ ꓡꓳ ꓟ ꓖꓳ ꓕꓯ ꓬꓲ ꓪꓴꓸ ꓟꓸ ꓒ ꓡꓳ ꓘꓶꓻ ꓬꓲꓼ ꓠꓽ ꓕꓲ ꓟꓲ ꓕꓲ ꓟꓲ ꓟꓸ ꓢꓴ ꓟ ꓠꓴ ꓥꓪ ꓠꓲꓹ ꓬꓰ ꓪꓽ ꓟ ꓘꓹ ꓛꓲ ꓡ ꓕꓱ ꓟ ꓤ ꓠꓱ ꓟ ꓮ ꓔꓬ ꓗꓷ ꓠꓬꓲ ꓟꓴ ꓗꓪ ꓟ ꓗꓪ ꓗꓪ ꓠꓬꓲ ꓐꓯ ꓓꓳ ꓟꓴ ꓗꓪ ꓕꓱ ꓥ ꓠꓴ ꓕꓱ ꓕꓱ ꓟ ꓗꓪ ꓠꓬꓲ ꓠꓴ ꓗꓪ ꓗꓪ ꓥꓪ ꓟꓲ ꓠꓯ ꓖꓶ ꓠꓬꓲ ꓐꓯ ꓢꓴ ꓐꓯ ꓬꓲ ꓟꓲ ꓠꓴ ꓠꓬꓲ ꓟ ꓥ ꓪ ꓤ ꓠꓱ ꓥ ꓫꓵ ꓟ ꓢꓲ ꓟ ꓖꓳ ꓡꓱ ꓟꓲ ꓥꓪ ꓗꓪ ꓟ ꓪꓳ ꓡꓯ ꓢ ꓢ ꓠꓯ ꓞꓲ ꓟ ꓟꓵ ꓟꓲ ꓠꓯ ꓕꓱ ꓟ ꓗꓪ ꓠꓬ ꓐꓯ ꓮ ꓟ ꓡꓯ ꓘꓶ ꓟ ꓗꓪ ꓫꓵ ꓟ ꓗꓪ ꓕꓲ ꓟ ꓥ ꓡꓯ ꓥꓪ ꓡꓯ ꓖꓪ ꓙꓳ ꓥꓪ ꓒꓬꓼ ꓗꓪ ꓟ ꓪꓳ ꓗꓪ ꓟ ꓪꓯ ꓕꓯ ꓖꓳ ꓔꓯ ꓟ ꓒꓳꓹ ꓠꓬꓲ ꓠꓲꓹ ꓐꓯ ꓢ ꓕꓲ ꓣꓳ ꓖꓶ ꓡꓳ ꓡꓯ ꓟꓽ ꓐꓯ ꓡ ꓫꓵ ꓟꓽ ꓐꓯ ꓡ ꓡꓰ ꓥꓪ ꓠꓬ ꓮ ꓡꓲ ꓖꓳ ꓕꓯ ꓖꓳ ꓗꓪ ꓗꓪ ꓖꓳ ꓡꓱ ꓟꓲ ꓪꓴ-ꓢ ꓬꓲ ꓥꓪ ꓔꓯ ꓣꓱꓽ ꓠꓲꓹ ꓫꓵ ꓟ ꓟꓴ ꓖꓪ ꓔꓯ ꓟ ꓕꓲ ꓛꓱ ꓣꓱꓽ ꓠꓲꓹ ꓫꓵ ꓥꓪ ꓐꓯ ꓔꓯ ꓮ ꓡꓲ ꓐꓰ ꓟꓸ ꓡ ꓐꓯ ꓠꓬ ꓥꓪ ꓖꓳ ꓘꓯ ꓪ ꓧꓪ ꓒꓳ ꓫꓵ ꓟꓸ ꓒ ꓪ ꓬꓲꓼ ꓙꓰ ꓠꓬ ꓥꓪ ꓦꓰꓼ ꓔ ꓢꓴ ꓕꓲ ꓘꓳ ꓟ ꓥꓪ ꓡꓯ ꓛꓳꓼ ꓔ ꓪ ꓙꓰ ꓟꓬꓱ ꓜꓲ ꓟ ꓬꓰ ꓡꓳ꓿ ꓥꓪ ꓟꓬꓱ ꓜꓲ ꓟ ꓡꓰ ꓞꓳ ꓔ ꓠꓴ ꓢꓯ ꓪꓴ-ꓢ ꓡꓰ ꓥꓪ ꓡꓰ ꓧꓪ ꓟꓲ ꓔ ꓫꓵ ꓪꓴ-ꓢ ꓡꓰ ꓥꓪ ꓡꓯ ꓗꓪ ꓘꓪ ꓒꓴ ꓫꓵ ꓔꓲ ꓪꓴ ꓢꓯ ꓦꓲ ꓪ ꓔꓲ ꓠꓬꓲ ꓮ ꓢꓴ ꓐꓯ ꓟ ꓫꓵ ꓟꓬꓱ ꓬꓰ ꓝꓲ ꓕꓯ ꓬꓲ ꓔ ꓖꓴ ꓟ ꓙꓳ ꓬꓲ ꓦ ꓖꓴ ꓠꓬ ꓠꓴ ꓞꓳ ꓑ ꓤ ꓖꓴ ꓖꓴ ꓫꓵ ꓟ ꓟꓲ ꓢꓴ ꓦꓲ ꓞꓳ ꓑ ꓤ ꓬꓲ ꓔ ꓖꓴ ꓪ ꓠꓬ ꓥꓪ ꓗꓳ ꓡ ꓬꓰ ꓢꓴ ꓮ ꓟ ꓔꓲ ꓙꓬ ꓬꓰ ꓟ ꓒ ꓫꓵ ꓘꓶ ꓡꓰ ꓣꓳ ꓟ ꓬꓲ ꓟ ꓟꓲ ꓢꓴ ꓔꓬ ꓖꓴ ꓕꓯ ꓬꓲ ꓠꓬ ꓟꓽ ꓟꓽ ꓘꓪ ꓓꓯ ꓐꓯ ꓧꓪ ꓒꓴ ꓟ ꓓꓯ ꓐꓯ ꓟꓬꓱ ꓜꓲ ꓕꓲ ꓟ ꓙꓵꓻ ꓬꓲ ꓢꓴ ꓟꓶ ꓘꓶ ꓠꓬ ꓥꓪ ꓡꓯ ꓟꓸ ꓖꓶ ꓥꓪ ꓠꓬ ꓢꓴ ꓔꓯ ꓡꓯ ꓛꓲ ꓘꓹ ꓙꓳ ꓢ ꓡꓯ ꓬꓲ ꓐꓯ ꓡ ꓟ ꓙꓵꓻ ꓐꓯ ꓠꓬ ꓥꓪ ꓡꓯ ꓠꓬ ꓟꓬꓱ ꓜꓲ ꓖꓴ ꓟ ꓡꓯ ꓢꓲ ꓮꓽ ꓙꓵ ꓒ ꓐꓲ ꓙꓳ ꓢꓴ ꓫꓵ ꓥꓪ ꓠꓬ ꓦꓰꓼ ꓔ ꓪ ꓛꓳ ꓔ ꓟꓸ ꓶ ꓕꓯ ꓥꓪ ꓡꓯ ꓳ ꓘꓰ ꓘꓰ ꓡꓳ ꓠꓲꓸ ꓐꓯ ꓛꓳ ꓒꓯꓹ ꓕꓲ ꓣꓳ ꓟ ꓟꓲ ꓟꓸ ꓜꓲ ꓠꓬ ꓬꓲ ꓡ ꓟ ꓠꓬ ꓡꓯꓼ ꓫꓵ ꓟꓸ ꓶ ꓡꓰ ꓐꓯ ꓟꓲ ꓐꓯ ꓡ ꓗꓷ ꓡꓰ ꓐꓯ ꓥꓪ ꓔꓯ ꓠꓬ ꓖꓴ ꓮꓽ ꓕꓲ ꓧꓪ ꓟꓸ ꓜꓲ ꓠꓬꓲ ꓕꓲ ꓧꓪ ꓟꓸ ꓜꓲ ꓠꓴ ꓕꓲ ꓧꓪ ꓡ ꓞꓳ ꓘꓴ ꓜꓲ ꓔꓯ ꓥꓪ ꓡꓯ ꓟꓸ ꓜꓲ ꓕꓲ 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 ꓠꓬ ꓕꓲ ꓟꓬꓱ ꓪ ꓕꓲ ꓠꓬꓲ ꓕꓲ ꓠꓽ ꓟ ꓫꓵꓽ ꓖ ꓕꓲ ꓡꓰ ꓘꓴ ꓠꓬꓲ ꓟꓸ ꓒ ꓬꓲ ꓜꓲ ꓡꓳ꓿ ꓪꓴ-ꓢ ꓡꓰ ꓖꓴ ꓧꓪ ꓒꓴ ꓟꓸ ꓟ ꓔꓯ ꓟ ꓡꓯꓼ ꓢꓲ ꓥꓪ ꓡꓯ ꓖꓶ ꓡ ꓪ ꓫꓵ ꓥꓪ ꓡꓰ ꓧꓪ ꓔꓯ ꓫꓵ ꓪꓴ-ꓢ ꓡꓰ ꓖꓶ ꓠꓬꓲ ꓕꓲ ꓕꓲ ꓡꓰ ꓡ ꓪ ꓫꓵ꓿ ꓪꓴ-ꓢ ꓡꓰ ꓠꓬ ꓕꓲ ꓟꓸ ꓶ ꓔꓯ ꓠꓬ ꓠꓱ ꓐꓳ ꓟꓳ ꓪ ꓢꓴ ꓘꓴ ꓜꓲ ꓞꓳ ꓡꓲ ꓞꓲ ꓟ ꓛꓲ ꓟ ꓔꓯ ꓟꓸ ꓖꓶ ꓫꓵ ꓟꓬꓱ ꓜꓲ ꓟꓸ ꓢꓴ ꓡ ꓘꓴ ꓜꓲ ꓔꓯ ꓠꓬꓲ ꓕꓲ ꓘꓳ ꓪ ꓦ ꓠꓬꓲ ꓠꓽ ꓠꓬꓲ ꓠꓽ ꓠꓬ ꓢ ꓘꓳ ꓥꓪ ꓔꓯ ꓟꓸ ꓜꓲ ꓪ ꓫꓵ꓿ ꓟꓸ ꓒ ꓟꓸ ꓟ ꓡꓯ ꓟꓸ ꓜꓲ ꓖꓴ ꓠꓬ ꓮꓸ ꓫꓵ ꓟꓸ ꓜꓲ ꓖꓴ ꓟ ꓟꓬꓱ ꓢꓲ ꓠꓬ ꓫꓵ ꓐꓯ ꓐꓯ ꓠꓬ ꓬꓲ ꓕꓲ ꓘꓳ ꓡ ꓠꓬ ꓮꓽ ꓛꓬ ꓘꓹ ꓟꓸ ꓖꓶ ꓥꓪ ꓔꓱꓹ ꓫꓬ ꓕꓲ ꓟ ꓟꓸ ꓖꓶ ꓠꓬꓲ ꓘꓳ ꓕꓲ ꓘꓳ ꓡ ꓠꓬ ꓟꓴꓽ ꓖꓪ ꓧꓳꓽ ꓖꓪ ꓟ ꓗꓪ ꓬꓰ ꓮ ꓡꓲ ꓐꓰ ꓬꓰ ꓟ ꓟꓸ ꓖꓶ ꓢ ꓘꓳ ꓕꓲ ꓘꓳ ꓠꓬ ꓟꓴꓽ ꓪ ꓮ ꓡꓲ ꓐꓰ ꓜꓲ ꓟ ꓘꓳ-ꓑꓳ-ꓢꓲ-ꓫꓲ ꓐꓯ ꓟ ꓕꓲ ꓟ ꓟꓲ ꓟꓸ ꓖꓶ ꓡꓯ ꓐꓰ ꓕꓱ ꓡꓱ ꓬꓲ ꓡꓰ ꓐꓯ ꓫꓵ ꓥꓪ ꓡꓰ ꓟꓸ ꓖꓶ ꓠꓲꓹ ꓫꓵ ꓥꓪ ꓕꓱ ꓡꓱ ꓟꓸ ꓖꓶ ꓠꓬꓲ ꓐꓯ ꓥꓪ ꓕꓲ ꓪꓽ ꓟ ꓓꓵꓽ ꓠꓬꓲ ꓢꓴ ꓟꓲ ꓟꓽ ꓢꓳ ꓔ ꓡꓯꓼ ꓒꓯꓹ ꓶꓻ ꓟ ꓠꓬꓲ ꓥꓪ ꓔꓱꓹ ꓣꓳ ꓠꓬꓲ ꓤ ꓕꓱ ꓡꓱ ꓶꓻ ꓠꓬꓲ ꓗꓪ ꓬꓰ ꓧꓳꓽ ꓗꓪ ꓔꓬ ꓥꓳ ꓟ ꓥ꓿ ꓖꓳ ꓡꓱ ꓟꓲ ꓘꓳ-ꓑꓳ-ꓢꓲ-ꓫꓲ ꓥꓪ ꓟꓽ ꓢꓳ ꓡ ꓡꓯ꓿ ꓟꓸ ꓖꓶ ꓡꓯ ꓐꓯ ꓕꓯ ꓥꓪ ꓟꓽ ꓢꓳ ꓓꓳ ꓡꓯ ꓙꓳ ꓬꓰ ꓖꓪ ꓟꓸ ꓟꓲ ꓢꓳ ꓔꓬ ꓕꓯ ꓥ ꓡꓯ꓿ ꓖꓪ MIT ꓪ ꓙꓳ ꓟ ꓕꓳ ꓑꓳ ꓟ ꓕꓲ ꓪꓴ ꓕꓲ ꓪꓴ ꓫꓵ ꓟꓬꓱ ꓜꓲ ꓕꓳ ꓗ ꓙꓵꓽ ꓥ ꓢꓳ ꓟꓽ ꓡꓳ ꓙ ꓙ ꓖꓴ ꓙ ꓐꓳ ꓖꓴ ꓕꓯ ꓟ ꓦꓬꓼ ꓠꓬꓲ ꓖꓪ ꓠꓬ ꓕꓳ ꓑꓳ ꓔꓯ ꓓꓳ ꓡ ꓢꓳ ꓓ ꓖꓪ ꓠꓬ ꓕꓲ ꓠꓽ ꓗꓸ ꓠꓯꓸ ꓠꓬ ꓮꓽ ꓙꓵ ꓟꓲ ꓫꓵ ꓟ ꓪ ꓐꓰ ꓓꓰ ꓪꓴ ꓙ ꓖꓴ ꓫꓵ ꓢ ꓔꓯ ꓪ ꓐꓰ ꓙ ꓖꓴ ꓙ ꓐꓳ ꓕꓳ ꓧꓹ ꓫꓵ ꓒ ꓐꓲ ꓓꓯ ꓖꓪ ꓠꓬ ꓥꓪ ꓧꓪ ꓧꓪ ꓟꓬꓱ ꓜꓲ ꓕꓳ ꓧꓪ ꓧꓪ ꓠꓬ ꓮꓽ ꓗꓸ ꓙꓵ ꓫꓵ ꓕꓳ ꓕꓲ ꓑꓳ ꓥꓪ ꓧꓪ ꓟ ꓡ ꓕꓲ ꓘꓳ-ꓑꓳ-ꓢꓲ-ꓫꓲ ꓚꓬ ꓟ ꓪꓴ-ꓢ ꓡꓰ ꓕꓲ ꓪꓴ ꓟꓸ ꓖꓶ ꓡꓳ꓿ ꓖꓳ ꓕꓲ ꓣꓳ ꓟ ꓝꓲ ꓟ ꓗꓪ ꓐꓰ ꓥꓪ ꓢꓳ ꓫꓵ ꓢꓳ ꓠꓬ ꓥꓪ ꓟꓸ ꓖꓶ ꓪ ꓟꓸ ꓶ ꓕꓯ ꓠꓬ ꓗꓳ ꓟꓲ ꓚꓲ ꓠꓽ ꓪ ꓕꓲ ꓪ ꓟꓸ ꓖꓶ ꓟꓲ ꓚꓲ ꓠꓽ ꓪ ꓕꓲ ꓪ ꓟꓸ ꓖꓶ ꓠꓬ ꓑꓴ ꓔ ꓪ ꓟꓸ ꓖꓶ ꓡꓯ ꓐꓰ ꓫꓵ ꓖꓶ ꓠꓬꓲ ꓠꓬꓲ ꓧꓪ ꓫꓬ ꓕꓱ ꓙꓰ ꓖ ꓟ ꓙꓰ ꓐ ꓡ ꓪꓰ ꓦꓲ ꓠꓽ ꓡꓶꓽ ꓟꓽ ꓟꓽ ꓣꓳ ꓮ ꓒꓴ ꓗꓷ ꓛꓲ ꓘꓴ ꓜꓲ ꓞꓳ ꓠꓯꓸ ꓪ ꓕꓱ ꓡꓱ ꓖꓳ ꓗꓸ ꓠꓯꓸ ꓠꓬ ꓬꓲ ꓪꓽ KBC ꓙꓽ ꓙꓵꓽ ꓟ ꓪ ꓫꓵꓽ ꓖꓳ ꓫꓵꓽ ꓟ ꓥ ꓬꓲ ꓪꓽ ꓮ-ꓢꓳ-ꓢꓲ-ꓫꓲ ꓗꓴ ꓟ ꓙꓳ ꓖꓳ ꓟ ꓟꓸ ꓒ ꓟꓸ ꓟ ꓐꓴ ꓟꓬꓱ-ꓢꓲ ꓟꓸ ꓒ ꓟꓸ ꓟ ꓪ ꓜꓲꓼ ꓦꓲ ꓠꓬꓲ ꓥꓪ ꓡꓯ ꓟꓸ ꓖꓶ ꓡꓯ ꓐꓰ ꓠꓬꓲ ꓘꓳ꓿ ꓖꓳ ꓗꓸ ꓠꓯꓸ ꓠꓬ ꓬꓰ ꓥꓳ ꓢꓴ ꓡꓰ ꓕꓲ ꓘꓳ ꓕꓲ ꓘꓳ ꓕꓲ ꓘꓳ-ꓟꓳ-ꓢꓲ-ꓫꓲ ꓕꓲ ꓟ ꓡꓯ ꓟꓸ ꓜꓲ ꓟ ꓥꓪ ꓕ ꓡ ꓕꓲ ꓠꓬꓲ ꓪꓽ ꓛꓲ ꓟꓸ ꓖꓶ ꓡꓯ ꓟꓴ ꓖꓪ ꓮ ꓡꓲ ꓐꓰ ꓜꓰ ꓟ ꓢꓷꓸ ꓠꓲ ꓟꓬꓱ-ꓢꓲ ꓮ-ꓘꓳ-ꓑ-ꓠꓲ-ꓟꓯꓼ ꓕꓱ ꓘꓳ ꓟ ꓙꓵ ꓜꓲ ꓜꓲ ꓟꓲ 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 ꓢꓲ ꓠꓬꓲ ꓟꓸ ꓖꓶ ꓫꓵ ꓐꓰ ꓠꓬ ꓬꓲ ꓪꓽ ꓠꓬ ꓮ ꓘꓶꓸ ꓠꓲ ꓕꓱ ꓟ ꓠꓬ ꓥꓪ ꓫꓵꓽ ꓪꓴꓸ ꓠꓬꓲ ꓥ ꓐꓯ ꓠꓬ ꓪꓴ-ꓢ ꓡꓰ ꓠꓴ ꓔꓯ ꓣꓱꓽ ꓞꓹ ꓟ ꓢꓷꓸ ꓠꓲ ꓠꓴ ꓔꓯ ꓖꓶ ꓡ ꓡꓳ ꓣꓳ ꓥꓳ꓿ He will equip you with the knowledge you need. ꓥꓪ ꓖꓪ ꓟꓸ ꓟꓲ ꓫꓵꓽ ꓟꓬꓱ ꓜꓲ ꓞꓳ ꓦꓲ ꓓꓽ ꓟ ꓪ ꓟꓸ ꓒ ꓟꓸ ꓒ ꓬꓰ ꓗꓴ ꓫꓵꓽ ꓟꓬꓱ ꓜꓲ ꓞꓳ ꓦꓲ ꓓꓽ ꓟ ꓪ ꓬꓰ ꓞꓳ ꓟꓽ ꓐ ꓡ ꓡꓯ꓿ ꓖꓳ ꓕꓯ ꓠꓬ ꓠꓯ ꓥ ꓛꓬ ꓡꓰ ꓓꓳ ꓬꓰ ꓟꓽ ꓠ ꓖꓳ ꓡꓱ ꓟꓲ ꓪꓴ-ꓢ ꓡꓰ ꓖꓳ ꓡꓱ ꓐꓰ ꓠꓴ ꓞꓹ ꓟ ꓡꓰ ꓛꓲ ꓠꓴ ꓠꓯꓸ ꓖꓶ ꓡ꓿ ꓪꓴ-ꓢ ꓡꓰ ꓠꓴ ꓔꓯ ꓣꓱꓽ ꓡ ꓟ ꓠꓬ ꓖꓳ ꓡꓱ ꓒꓵꓽ ꓡ ꓡꓳ ꓙꓳ꓿ ꓖꓳ ꓗꓸ ꓠꓬ ꓠꓴ ꓔꓯ ꓠꓬ ꓕꓲ ꓙ ꓗꓴ ꓡꓱꓸꓼ ꓗꓪ ꓧꓳꓽ ꓙꓰ ꓡ ꓥꓳ꓿ ꓥꓪ ꓟꓸ ꓟꓲ ꓢꓴ ꓓꓴ ꓡꓯꓹ ꓗꓪ ꓛꓲ ꓢꓸ ꓖꓶ ꓥꓪ ꓠꓬ USA ꓪ ꓛꓲ ꓟꓸ ꓒ ꓬꓲꓻ ꓙꓰ ꓥꓳ ꓐꓰ ꓮ ꓕꓯ ꓟꓽ ꓓꓴ ꓤ ꓠꓬꓲ ꓡꓯ꓿ ꓥꓪ ꓟꓶ ꓥ꓿ ꓖꓳ ꓟꓲ ꓕꓲ ꓠꓬꓲ ꓮꓸ ꓫꓵ ꓠꓬꓲ ꓠꓬꓲ ꓮꓸ ꓫꓵ ꓐꓯ ꓪꓴ-ꓢ ꓬꓲ ꓡꓰ ꓙ ꓗꓪ ꓧꓳꓽ ꓙꓰ ꓖꓶ ꓡ ꓡꓳ꓿ ꓬꓲ ꓧꓳꓽ ꓙꓰ ꓟ ꓗꓪ ꓡꓰ ꓥꓪ ꓛꓳ ꓡ ꓫꓵ ꓟꓸ ꓒ ꓡ ꓪꓴꓽ ꓕꓲ ꓟ ꓘꓶꓻ ꓡꓰ ꓛꓱꓽ ꓢꓴ ꓛꓲ ꓟꓽ ꓥ ꓡꓳ꓿ ꓥꓪ ꓡꓰ ꓛꓱꓽ ꓡ ꓫꓵ ꓥꓪ ꓪꓴ-ꓢ ꓡꓰ ꓥꓪ ꓔꓯ ꓬꓲ ꓙ ꓥꓪ ꓗꓪ 2004 ꓘꓳꓼ ꓕꓯ ꓥꓪ ꓙ ꓗꓴ ꓫꓵ ꓛꓬ ꓟ ꓪ ꓗꓴ ꓫꓵ ꓠꓽ ꓠꓯꓸ ꓐꓽ ꓤ ꓪ ꓛꓲ ꓡꓳ ꓡꓯ ꓖꓴ ꓖꓴ ꓟꓸ ꓢꓴ ꓪ ꓡꓰ ꓙꓳ ꓟꓸ ꓢꓴ ꓟꓸ ꓢꓴ ꓠꓴ ꓖꓴ ꓖꓴ ꓗꓷ ꓝꓲ ꓪꓴꓽ ꓔꓬ ꓟ ꓥ ꓥ ꓡꓰ ꓠꓴ ꓠꓴ ꓙꓲ ꓐꓯ ꓪꓴꓽ ꓬꓰ ꓠꓬꓲ ꓗꓷ ꓝꓲ ꓪꓴꓽ ꓔꓬ ꓥꓪ ꓠꓯꓸ ꓟꓽ ꓠꓽ ꓠꓽ ꓡꓳꓸ ꓠꓬꓲ ꓡ ꓢꓲ ꓟꓶ ꓘꓶꓽ ꓔꓯ ꓟꓳ ꓟꓽ ꓥ꓿ ꓧꓪ ꓛꓬ ꓖꓳ ꓕꓯ ꓥꓪ US ꓪ ꓙꓰ ꓠꓲꓹ ꓫꓵ ꓔꓬ ꓖꓳ ꓡꓱ ꓟꓬ ꓡꓰ ꓒꓰꓹ ꓟꓽ ꓓꓳ ꓡ ꓡꓰ ꓟꓽ ꓓꓳ ꓡ꓿ ꓖꓳ ꓟ ꓒ ꓢꓲ-ꓔꓲ-ꓩꓰ ꓥꓪ ꓠꓬꓲ ꓣꓳ ꓟ ꓚꓳ ꓡꓳ ꓚꓳ ꓡꓳ ꓕꓯ ꓕꓯ ꓬꓲ ꓒꓰꓹ ꓟꓽ ꓓꓳ ꓡ ꓡꓯ꓿ ꓖꓳ ꓠꓬꓲ ꓪꓴ-ꓢ ꓒꓴ ꓖꓶ ꓡ ꓕꓯ ꓠꓬ ꓢꓲ ꓢ ꓐꓰ ꓡꓳ꓿ ꓖꓳ ꓠꓬ ꓪꓴ-ꓢ ꓡꓰ ꓡꓰ ꓕꓱ ꓡꓱ ꓧꓳꓽ ꓡ ꓡꓳ꓿ ꓝꓲ ꓠꓬꓲ ꓥꓪ ꓣꓳ ꓠꓬ ꓟꓸ ꓟꓲ ꓢꓴ ꓦꓲ ꓠꓬꓲ ꓦꓲ ꓬꓲ ꓪꓴꓸ ꓔꓴ ꓔꓴ ꓪ ꓐꓰ ꓧꓳꓽ ꓪꓴꓸ ꓟꓴ ꓙ ꓥꓳ꓿ ꓬꓲ ꓟꓲ ꓟꓲ ꓪꓽ ꓟꓸ ꓟꓲ ꓢꓴ ꓦꓲ ꓟ ꓟꓲ ꓬꓲ ꓪꓴꓸ ꓦ ꓐꓲ ꓟꓳ ꓢꓴ ꓥꓪ ꓥꓳ꓿ ꓕꓲ ꓡꓰ ꓬꓲ ꓠ ꓗꓹ ꓐꓯ ꓟ ꓟꓳ ꓬꓲ ꓙ ꓐꓯ ꓠꓬ ꓗꓳ ꓟ ꓔꓲ ꓗꓪ ꓙꓳ ꓠꓬ ꓬꓲ ꓔꓯ ꓟꓲ ꓠꓯ ꓧꓪ ꓟꓲ ꓠꓯ ꓧꓪ ꓠꓬ ꓕꓲ ꓐꓶ ꓟꓶ ꓡꓰ ꓥꓪ ꓠꓬ ꓥꓪ ꓠꓬ ꓕ ꓡ ꓗꓷ ꓠꓬ ꓬꓲ ꓪꓽ ꓟꓲ ꓠꓯ ꓕꓲ ꓐꓶ ꓢ ꓐꓴ ꓕꓲ ꓐꓱ ꓟꓶ ꓔ ꓟ ꓔꓯ ꓟꓸ ꓟꓲ ꓢꓴ ꓦꓲ ꓬꓲ ꓪꓴꓸ ꓔꓴ ꓔꓴ ꓔꓬ ꓥꓪ ꓚꓱꓹ ꓬꓲ ꓠꓬ ꓕꓲ ꓟꓲ ꓠꓯ ꓡꓱ ꓟꓶ ꓡꓰ ꓠ ꓛꓲ ꓞꓲ ꓘꓳ ꓛꓲ ꓞꓲ ꓘꓳ ꓟ ꓥ ꓡꓯ ꓥꓪ ꓞꓳ ꓫꓵꓽ ꓘꓳ ꓛꓲ ꓥꓪ ꓫꓬꓼ ꓕꓳ ꓡꓯ꓿ ꓢꓯꓼ ꓕꓵꓼ ꓫꓬꓼ ꓡꓳꓹ ꓬꓲ ꓕꓯ ꓠꓬ ꓮꓽ ꓙꓵ ꓟꓶ ꓡꓰꓳ ꓕꓲ꓿ ꓕꓲ ꓟ ꓮꓽ ꓙꓵ ꓝꓲ ꓠꓬ Southeast Asia Theological Association ꓐꓯˍ ꓟ ꓔ ꓫꓵꓸ ꓔ ꓮꓽ ꓫꓬ ꓗꓪ ꓟ ꓔꓲ-ꓳ-ꓡꓳ-ꓙꓲ ꓟꓸ ꓟꓲ ꓢꓴ ꓦꓲ ꓓꓽ ꓟ ꓗꓪ ꓐꓰ ꓬꓲ ꓪꓽ ꓮ-ꓘ-ꓣꓲ-ꓓꓲ-ꓕꓲ-ꓫꓲ ꓐꓯˍ ꓟ ꓮꓽ ꓢꓲ ꓔ ꓔ ꓟꓸ ꓑꓰ ꓡꓰ ꓮ ꓒꓳꓹ ꓫꓵ ꓡꓰ U.S. ꓗꓪ ꓮ ꓒꓳꓹ ꓠꓬꓲ ꓟ ꓙꓳ꓾ Southeast Asia ꓗꓪ ꓮ ꓒꓳꓹ ꓕꓲ ꓟ ꓙꓳ꓿ ꓖꓳ ꓟ ꓗꓪ ꓟꓲ ꓟꓲ ꓟꓸ ꓟꓲ ꓢꓴ ꓦꓲ ꓔꓯ ꓓꓵꓽ ꓬꓲ ꓜꓲ ꓥꓪ ꓧꓳꓽ ꓓꓵ ꓧꓳꓽ ꓓꓵ ꓠꓬꓲ ꓖꓳ ꓟꓬ ꓞꓲ ꓔ ꓔ ꓟꓸ ꓖꓶ ꓡ ꓟ ꓟꓶ ꓠꓬꓲ ꓠꓽ ꓫꓵ ꓫꓬ ꓟꓶ ꓔ ꓥꓳ ꓡꓯ꓿ ꓖꓳ ꓕꓯ ꓥꓳ ꓠꓴ ꓟꓶ ꓕꓯ ꓡꓳ ꓟꓲ ꓟꓵ ꓗꓪ ꓟꓸ ꓟꓲ ꓢꓴ ꓦꓲ ꓖꓳ ꓮꓽ ꓢꓲ ꓔ ꓔ ꓟꓸ ꓓ ꓟ ꓥꓳ ꓟ ꓙꓳ꓿ ꓧꓪ ꓒꓴ ꓟꓸ ꓟꓲ ꓢꓴ ꓦꓲ꓾ ꓡꓳ ꓟꓲ ꓟꓸ ꓟꓲ ꓢꓴ ꓦꓲ꓾ ꓗꓷ ꓬꓲ ꓟꓸ ꓟꓲ ꓢꓴ ꓦꓲ ꓝꓲ ꓠꓬ Holy Cross ꓮꓽ ꓟꓲ ꓫꓵ ꓟ ꓟꓸ ꓟ ꓖꓶ ꓫꓵ ꓡ ꓟ Holy Cross ꓖꓳ ꓗꓸ ꓠꓯꓸ ꓠꓬ ꓠꓴ ꓠꓽ ꓢꓲ ꓟꓸ ꓟꓲ ꓢꓴ ꓦꓲ ꓟꓶ ꓟ ꓥꓪ ꓣꓳ ꓥ ꓟꓬ ꓡꓰ ꓥ ꓕꓯ ꓠꓬ ꓥꓪ ꓟ ꓞꓳ ꓟ ꓖꓳ ꓕꓯ ꓖꓳ ꓡꓰ ꓮ ꓟꓶ ꓠꓬ ꓫꓵ ꓞꓲ ꓟ ꓟꓽ ꓞꓲ ꓙꓳ ꓡ ꓪꓳ꓿ ꓮ ꓗꓴ ꓧꓳ ꓟ ꓮ ꓔ ꓟ ꓔ ꓟ ꓟꓽ ꓥ ꓪ ꓟꓯ ꓠꓬ ꓖꓳ ꓪ ꓢꓴ ꓓꓳ ꓡ ꓢꓴ ꓐꓴ ꓠꓬ ꓒ ꓒꓯꓹ ꓟꓽ ꓗꓷ ꓡꓰ ꓡꓳ꓿ ꓞꓹ ꓟ ꓔꓲ-ꓳ-ꓡꓳ-ꓙꓲ ꓮ ꓘꓶ ꓮꓽ ꓢꓲ ꓪ ꓟ ꓠꓽ ꓗ ꓟꓸ ꓒ ꓟꓸ ꓟ ꓪ ꓮꓽ ꓢꓲ ꓠꓬ ꓡꓰ ꓙꓳ ꓠ ꓗ ꓡꓯꓼ-ꓐꓴ ꓕꓳ ꓮ ꓟꓬ ꓙꓳ ꓠ ꓗ ꓕꓱ ꓘꓳ ꓟ ꓮꓽ ꓙꓵ ꓙꓳ ꓠ ꓔ ꓫꓵ꓿ ꓟꓸ ꓒ ꓟꓸ ꓟ ꓐꓴ ꓠꓬ ꓮ ꓡꓲ ꓥ ꓟꓲ ꓐꓲ ꓕꓲ ꓫꓵꓽ ꓔꓯ ꓢꓲ ꓠꓬꓲ ꓝꓸ ꓟꓽ ꓟꓳꓻ ꓥꓳ ꓐꓯ ꓠꓬ ꓟꓸ ꓒ ꓟꓸ ꓟ ꓬꓰ ꓟꓽ ꓠ ꓟꓽ ꓢꓪꓸ ꓖꓶ ꓡ ꓕꓱ ꓡꓳ꓿ ꓮ ꓡꓲ ꓖꓪ ꓕꓲ ꓣꓳ ꓘꓴꓻ ꓬꓲ ꓟꓸ ꓒ ꓬꓲ ꓜꓲ꓾ ꓠꓲ ꓕꓲ ꓣꓳ ꓘꓴꓻ ꓬꓲ ꓟꓸ ꓒ ꓬꓲ ꓜꓲ꓿ ꓕꓱ ꓟ ꓫꓵꓽ ꓠꓬ ꓬꓰ ꓖꓳ ꓫꓵꓽ ꓔꓲ-ꓳ-ꓡꓳ-ꓙꓲ ꓪ ꓠꓬ ꓪ ꓔ ꓟ ꓪ ꓟꓽ ꓖꓴ ꓡꓳ꓿ ꓪꓴꓸ ꓠꓬ ꓢꓲ ꓔ ꓟꓳ ꓡꓰ ꓠꓽ ꓫꓵ ꓖꓳ ꓡꓱ ꓧꓳꓽ ꓬꓰ ꓟ ꓮꓽ ꓙꓵ ꓠꓬ ꓪꓴ-ꓢ ꓡꓰ ꓥꓪ ꓡꓯꓸ ꓕꓲ ꓠꓬꓲ ꓗꓸ ꓠꓯꓸ ꓕꓲ ꓠꓬꓲ ꓙ ꓖꓴ ꓧꓳꓽ ꓡ ꓡꓳ꓿ ꓮ ꓟꓶ ꓥꓪ ꓕꓯ U.S. ꓪ ꓡ ꓪ ꓐꓯ ꓕꓯ ꓠꓬ ꓡꓰ ꓗꓷ ꓐꓯ ꓪꓴꓸ ꓟꓸ ꓒ ꓡ ꓪ ꓟ ꓟꓸ ꓒ ꓫꓵ ꓔ ꓬꓰ ꓠꓬꓲ ꓣꓳ ꓟ ꓮ ꓔꓯ ꓞꓲ ꓡ ꓧꓪ ꓒꓴ ꓫꓵ ꓟꓯ ꓛꓲ ꓪꓰ ꓗꓷ ꓐꓯ ꓪꓴ-ꓢ ꓡꓰ ꓝꓲ ꓩꓴ ꓡ ꓡꓳ ꓐꓯ ꓟ ꓮ ꓟꓶ ꓕꓯ ꓦꓲ ꓠꓬꓲ ꓬꓲ ꓪꓽ ꓐꓯ ꓡꓳ꓿ ꓮ ꓟꓲ ꓕꓯ ꓟꓸ ꓒ ꓥꓪ ꓚꓴ ꓥꓪ ꓡꓯ ꓕꓳ ꓐꓳ ꓡꓳ꓿ ꓟꓸ ꓒ ꓠꓴ ꓔꓯ ꓠꓬ ꓬꓲ-ꓢꓷ-ꓡꓰ ꓡ ꓞꓳ ꓛꓲ ꓫꓵ ꓡꓱ ꓔꓯ ꓚꓬꓴ ꓠꓹ ꓟ ꓬꓳ-ꓢꓷ ꓔꓯ ꓬꓲ ꓙꓲ ꓟꓵ ꓝꓲ ꓩꓴ ꓖꓶ ꓟ ꓕꓲ ꓡꓯ ꓥ ꓐꓳ ꓓꓰ ꓖꓳ ꓡꓱ ꓐꓯ ꓡꓳ꓿ ꓕꓲ ꓟꓸ ꓒ ꓬꓲ ꓟꓸ ꓒ ꓮ ꓚꓴ ꓠꓬ ꓮ ꓡꓲ ꓗꓹ ꓐꓯ ꓕꓲ ꓪꓽ ꓔꓯ ꓠꓬꓲ ꓘꓴ ꓜꓲ ꓞꓳ ꓔꓯ ꓧꓳꓹ ꓟꓳ ꓠꓹ ꓟ ꓠꓴ ꓔꓯ ꓪꓴ-ꓢ ꓡꓰ ꓶꓼ ꓶꓼ ꓔ ꓟ ꓮ ꓟꓶ ꓥꓪ ꓠꓴ ꓟꓳꓻ ꓡꓰꓳ꓿ ꓪꓴ-ꓢ ꓡꓰ ꓝꓲ ꓠꓬꓲ ꓡꓰ ꓥꓪ ꓕꓽ ꓡꓳ ꓟ ꓥ ꓐꓯ ꓥꓪ ꓟꓽ ꓡ ꓐ ꓡ ꓡꓯ꓿ ꓥ ꓫꓵ ꓙꓴ ꓪ ꓕꓲ ꓟ ꓙꓳ ꓮ ꓫꓵ ꓟꓽ ꓙꓳ ꓟ ꓑꓶ ꓢꓲ ꓟꓲ ꓥꓪ ꓟꓽ ꓙꓳ ꓗꓷ ꓟꓲ ꓪꓴ-ꓢ ꓡꓰ ꓕꓲ ꓠꓬꓲ ꓗꓸ ꓠꓯꓸ ꓕꓲ ꓠꓬꓲ ꓮ ꓡꓲ ꓬꓰ ꓮ ꓡꓲ ꓬꓰ ꓐꓯ ꓟ ꓮꓽ ꓙꓵ ꓠꓬ ꓪꓴ-ꓢ ꓡꓰ ꓙꓽ ꓗꓷ ꓡ ꓗꓷ ꓡꓰ ꓠꓬꓲ ꓐꓯ ꓠꓲꓹ ꓫꓵ ꓟ ꓮ ꓟꓶ ꓬꓲ ꓪꓴꓸ ꓛꓲ ꓫꓵ ꓡꓰ ꓙꓳ ꓢꓲ ꓫꓵ ꓙꓳ ꓗꓷ ꓟ ꓔꓯ ꓠꓬ ꓥꓪ ꓟꓽ ꓐꓯ ꓔꓬ ꓮ ꓟꓶ ꓬꓲ ꓙꓵ ꓠꓬꓲ